ꓓ-ꓪꓴ ꓠꓬ ꓪꓴ-ꓢ ꓔꓯ ꓫꓸ ꓟꓳ ꓥ꓿ ꓟꓸ ꓒ ꓠꓬ ꓠꓬꓲ ꓕꓯ ꓥ ꓠꓽ ꓢ ꓠꓬꓲ ꓟ ꓔꓯ ꓖꓶ ꓐꓱ ꓫꓵꓽ ꓥ꓿ ꓖꓳ ꓡꓱ ꓖꓶ ꓠꓽ ꓛꓳꓼ ꓠꓬꓲ ꓟ ꓗꓪ ꓢꓲ ꓠꓲ ꓬꓰ ꓠꓲ ꓐꓯ ꓦꓴ ꓢꓯꓸ ꓥ ꓟꓲ ꓟꓲ ꓕꓱ ꓡꓱ ꓬꓲ ꓙꓰ ꓔꓯ ꓘꓳ ꓣꓴ ꓟꓶ ꓫꓵꓽ ꓥꓳ꓿ ꓖꓶ ꓡ ꓢꓴ ꓔꓯ ꓟꓸ ꓒ ꓔꓯ ꓟꓬꓽ ꓘꓶꓸ ꓫꓸ ꓟꓳ ꓐꓳ ꓟꓳ ꓥ꓿ ꓢ ꓠꓬꓲ ꓫꓵꓽ ꓕꓲ ꓫꓵꓽ ꓠꓬ ꓪꓴ-ꓢ ꓔꓯ ꓘꓶꓸ ꓫꓸ ꓟꓳ ꓖꓳ ꓡꓱ ꓐꓯ ꓠꓲꓹ ꓫꓵˍ ꓥ꓿ ꓠꓬꓲꓸ ꓠꓬꓲ ꓟꓸ ꓟꓲ ꓗꓪ ꓐꓰ ꓐꓯ ꓕꓯ ꓮ ꓕꓯ ꓟ ꓕꓯ ꓣꓳ ꓟꓸ ꓟꓲ ꓗꓪ ꓐꓰ ꓡꓰ ꓚ ꓔꓬ ꓥꓳ꓿ ꓠꓬꓲꓸ ꓠꓬꓲ ꓠꓬ ꓥ ꓟꓸ ꓟꓲ ꓚ ꓐꓯ ꓟ ꓠꓬ ꓟꓽ ꓥ ꓢꓲ ꓠꓬꓲ ꓥꓪ ꓞꓲꓼ ꓗꓪ ꓔꓳꓹ ꓜꓳꓽ ꓗꓷ ꓟ ꓥ ꓐꓯ ꓠꓲꓹ ꓫꓵˍ ꓟ ꓠꓬ ꓢꓷꓸ ꓙ ꓟꓳ ꓙ ꓘꓶꓽ ꓖꓳ ꓫꓵꓽ ꓔ ꓔꓲ ꓕꓱ ꓡꓱ ꓔ ꓢꓲ ꓥ ꓟꓸ ꓟꓲ ꓪꓴ-ꓢ ꓡꓰ ꓥꓪ ꓔꓯ ꓡꓰ ꓬꓲꓻ ꓙ ꓡ ꓐꓯ ꓟ ꓔꓯ ꓟꓳ ꓥ꓿ ꓮ ꓔꓯ ꓓꓴ ꓓꓴ ꓤ ꓗꓴ ꓡꓰ ꓢꓷꓸ ꓙ ꓟꓳ ꓙ ꓟꓳ ꓛꓳ ꓠꓬ ꓥ ꓪꓴ-ꓢ ꓔꓯ ꓫꓸ ꓟꓳ ꓐꓳ ꓟꓳ ꓐꓯ ꓟꓴ ꓛꓳ ꓠꓲ ꓖꓳ ꓡꓱ ꓟꓸ ꓟꓲ ꓗꓪ ꓐꓰ ꓖꓳ ꓡꓱ ꓥꓪ ꓢꓷꓸ ꓙ ꓟꓳ ꓙ ꓟ ꓐꓰ ꓕꓲ ꓡꓰ ꓖꓳ ꓡꓱ ꓬꓲ ꓠꓲꓹ ꓫꓵˍ ꓥ꓿ ꓐꓯ ꓠꓲꓹ ꓫꓵˍ ꓟ ꓠꓬ ꓖꓶ ꓫꓵꓽ ꓥꓳ ꓥ꓿ ꓞꓳ ꓤ ꓠꓬ ꓡ ꓞꓳ ꓟꓲ ꓠꓯ ꓗꓪ ꓠꓬ ꓞꓳ ꓤ ꓞꓳ ꓫꓵꓽ ꓞꓳ ꓙꓽ ꓟꓬꓹ ꓔꓬ ꓮꓽ ꓟꓬꓹ ꓠꓬꓲˍ ꓥꓳ ꓥ꓿ ꓖꓳ ꓡꓱ ꓖꓶ ꓕꓲ ꓣꓳ ꓡꓰ ꓕꓲ ꓣꓳ ꓔꓳꓹ ꓜꓳꓽˍ ꓟ ꓟꓽ ꓫꓱꓸ ꓡꓯꓽ ꓘꓳˍ ꓥ꓿ ꓫꓱꓸ ꓡꓯꓽ ꓘꓳˍ ꓟ ꓖꓶ ꓙꓳˍ ꓟꓽ ꓫꓱꓸ ꓡꓯꓽ ꓘꓳˍ ꓟ ꓟꓲ ꓙꓳˍ꓿ ꓥꓪ ꓮꓽ ꓢꓳ ꓝꓮꓲ ꓐꓯ ꓗꓷ ꓟ ꓐꓰ ꓕꓲ ꓡꓰ ꓥꓪ ꓔꓳꓹ ꓜꓳꓽ ꓗꓷ ꓟ ꓕꓱ ꓡꓱ ꓕꓲ ꓖ ꓕꓲ ꓘꓶꓽ ꓤ ꓥ꓿ ꓖꓳ ꓡꓱ ꓥꓪ ꓚꓲꓸ ꓟꓶˍ ꓟ ꓛꓲ ꓠꓯꓸ ꓥꓳ ꓡꓰ ꓪꓴ-ꓢ ꓡꓰ ꓥꓪ ꓔꓯ ꓮ ꓡꓲ ꓫꓵꓽ ꓓꓴꓽ ꓙꓽ ꓟꓶ ꓓꓴ ꓙꓲ ꓣꓳ ꓟꓬ ꓑꓬ ꓓꓴ ꓗꓪ ꓐꓰ ꓮ ꓡꓲ ꓫꓵꓽ ꓚꓬꓴ ꓗꓷ ꓐꓷˍ ꓐꓯ ꓟ ꓔꓯ ꓟꓳ ꓖꓳ ꓡꓱ ꓔꓲ ꓤ ꓕꓱ ꓡꓱ ꓢꓷꓸ ꓙ ꓟꓳ ꓙ ꓠꓲꓹ ꓫꓵˍ ꓟ ꓥꓳ꓿ ꓢꓷꓸ ꓙ ꓟꓳ ꓙ ꓟ ꓔꓯ ꓟꓳ ꓐꓯ ꓠꓬꓲ ꓕꓯ ꓟꓸ ꓟꓲ ꓗꓪ ꓡꓳꓸ ꓠꓬꓲ ꓕꓽ ꓖꓶ ꓥ꓾ ꓟꓸ ꓟꓲ ꓔꓯ ꓛꓳꓽ ꓠꓬꓲ ꓕꓽ ꓘꓶꓽ ꓫꓵꓼ ꓡꓳ ꓗꓪ ꓖꓶ ꓘꓶꓽ ꓫꓵꓼ ꓫꓵꓼ ꓗꓪ ꓖꓶ ꓖꓳ ꓡꓱ ꓢꓷꓸ ꓙ ꓟꓳ ꓙ ꓦꓴ ꓫꓵꓽ ꓙꓳˍ꓿ ꓘꓶꓽ ꓫꓵꓼ ꓫꓵꓼ ꓗꓪ ꓖꓶ ꓮ ꓥ ꓝꓲ ꓓꓴ ꓒꓳ-ꓡꓳ ꓣꓳ ꓢꓷꓸ ꓔꓬ ꓟ ꓝꓲ ꓓꓴ ꓒꓳ-ꓡꓳ ꓥ ꓟꓲ ꓬꓲ ꓕꓳ ꓐꓳˍ ꓟ ꓮꓽ ꓙꓵ ꓔꓲ ꓐꓯ ꓓꓻ ꓥ꓿ ꓕꓲ ꓖ ꓡꓰ ꓕꓲ ꓖ ꓗꓪ ꓢꓷꓸ ꓙ ꓟꓳ ꓙ ꓘꓶꓽ ꓘꓶꓸ ꓙꓳˍ ꓥ꓿ ꓘꓶꓽ ꓫꓵꓼ ꓡꓳ ꓗꓪ ꓖꓶ ꓖꓳ ꓡꓱ ꓫꓵꓽ ꓙꓳˍ꓿ ꓕꓱ ꓟ ꓢꓷꓸ ꓙ ꓟꓳ ꓙ ꓟ ꓠꓬ ꓪꓴ-ꓢ ꓔꓯ ꓟꓲ ꓓꓳꓽ ꓖꓶ ꓫꓵꓽ ꓪꓴ-ꓢ ꓔꓯ ꓫꓱꓸ ꓖꓶ ꓫꓵꓽ ꓕꓲ ꓫꓵꓽ ꓥ ꓐꓯ ꓟ ꓡꓳꓸ ꓟꓳ ꓪ ꓓꓻ ꓖꓳ ꓡꓱ ꓥ ꓟ ꓑꓶꓸ ꓓꓴ ꓠꓬꓲ ꓠꓬꓲ ꓥꓪ ꓚꓲ ꓛꓬ ꓥ ꓟꓲ ꓕꓲ ꓗꓪ ꓐꓰ ꓠꓬꓲ ꓠꓬꓲ ꓤ ꓖꓳ ꓡꓱ ꓬꓲ ꓪꓴꓸ ꓠꓬ ꓥ ꓥꓪ ꓔꓯ ꓟꓳ ꓖꓳ ꓡꓱ ꓢꓷꓸ ꓙ ꓟꓳ ꓙ ꓠꓲꓹ ꓫꓵˍ ꓟ ꓙꓳˍ ꓡꓳ꓿ ꓮꓸ ꓫꓵ ꓔꓯ ꓟꓳ ꓥ ꓐꓯ ꓠꓬ ꓥꓪ ꓜꓶꓻ ꓗꓪ ꓥ ꓖꓳ ꓡꓱ ꓙꓲ ꓣꓳ ꓟꓬ ꓑꓬ ꓓꓴ ꓗꓪ ꓐꓰ ꓪꓴ-ꓢ ꓡꓰ ꓚꓱꓹ ꓙ ꓡ ꓟ ꓬꓲ ꓪꓴꓸ ꓕꓲ ꓫꓵꓽ ꓠꓬ ꓮꓸ ꓫꓵ ꓥ ꓐꓯ ꓕꓯ ꓧꓶꓸ ꓕꓯ ꓥꓪ ꓠꓴꓽ ꓘꓽ ꓙꓳ ꓗꓪ ꓔꓬ ꓓꓽ ꓥ꓿ ꓥꓪ ꓕꓯ ꓠꓬ ꓥꓪ ꓫꓵꓽ ꓘꓳꓼ ꓦꓰꓼ ꓘꓳꓼ ꓖꓳ ꓕꓲ ꓙꓶꓻ ꓟ ꓥꓳ ꓥ ꓥꓪ ꓚꓲꓸ ꓟꓶˍ꓿ ꓥꓪ ꓕꓯ ꓮꓸ ꓫꓵ ꓕꓲ ꓟ ꓔꓳꓹ ꓜꓳꓽˍ ꓐꓯ ꓠꓬ ꓥꓪ ꓕꓯ ꓖꓳ ꓦꓬꓼ ꓠꓬꓲ ꓗꓪ ꓕꓲ ꓟ ꓔꓳꓹ ꓜꓳꓽ ꓟ ꓠꓬ ꓟꓲ ꓟꓲ ꓗꓪ ꓛꓲ ꓟ ꓟꓲ ꓬꓰˍ ꓟ ꓠꓯ ꓥ꓿ ꓮꓽ ꓘꓶꓸ ꓠꓹ ꓥ꓿ ꓥꓪ ꓡꓰ ꓮꓽ ꓘꓶꓸ ꓠꓹ ꓫꓱꓹ ꓚꓬꓹ ꓪ ꓫꓬꓼ ꓠꓯ ꓥ꓿ ꓤ ꓠꓱ ꓤ ꓖꓶ ꓮꓽ ꓘꓶꓸ ꓠꓹ ꓫꓱꓹ ꓚꓬꓹ ꓖꓳ ꓐꓯ ꓕꓲ ꓠꓬꓲ ꓟ ꓮꓽ ꓘꓶꓸ ꓠꓹ ꓮꓽ ꓘꓶꓸ ꓠꓹ ꓪꓴꓸ ꓡꓰ ꓮꓽ ꓘꓶꓸ ꓠꓹ ꓡ ꓐꓯ ꓥ꓿ ꓮꓽ ꓘꓶꓸ ꓠꓹ ꓐ ꓥꓪ ꓮꓸ ꓫꓵ ꓟꓽ ꓢꓷ ꓮꓽ ꓐ ꓟ ꓐꓴ ꓖꓶ ꓔꓬ ꓥ꓿ ꓖꓳ ꓦꓬꓼ ꓠꓬꓲ ꓗꓪ ꓠꓬ ꓥ ꓮꓽ ꓐ ꓟ ꓖꓶ ꓟꓽ ꓫꓵˍ ꓢꓲ ꓥ꓿ ꓪꓴꓸ ꓕꓽ ꓠꓬ ꓮꓽ ꓘꓶꓸ ꓠꓹ ꓢꓲ ꓕꓱ ꓮ ꓪꓴ ꓬꓰ-ꓢꓴ ꓮ ꓠꓯ ꓥ ꓐꓬꓽ ꓡꓯꓹ ꓒ ꓮ ꓪꓴ ꓬꓰ-ꓢꓴ ꓥ ꓟꓲ ꓪꓴꓸ ꓗꓪ ꓘꓴ ꓜꓲ ꓞꓳ ꓟꓸ ꓒ ꓬꓲ ꓔꓬ ꓫꓵꓽ ꓥꓪ ꓚꓲꓸ ꓟꓶˍ ꓥ꓿ ꓤ ꓠꓱ ꓕꓯ ꓟ ꓪꓴꓸ ꓕꓽ ꓠꓬ ꓮꓽ ꓘꓶꓸ ꓠꓹ ꓔꓬ ꓐ ꓪꓴꓸ ꓕꓽ ꓥ ꓘꓶꓸ ꓠꓹ ꓕꓽ ꓮ ꓪꓴ ꓬꓰ-ꓢꓴ ꓮ ꓐ ꓬꓲ ꓪꓴꓸ ꓕꓯ ꓥ ꓐꓵ ꓞꓶꓽ ꓒꓴ ꓡꓲ ꓟꓴꓽ ꓗꓪ ꓗꓪ ꓐꓰ ꓕꓱ ꓡꓰ ꓬꓲꓼ ꓡ ꓢꓲ ꓥꓪ ꓕꓱ ꓡꓰ ꓧꓳꓽ ꓖꓰ ꓡ ꓠꓬ ꓟꓴ ꓪꓴꓽ ꓠꓲꓹ ꓛꓲ ꓗꓪ ꓡꓰ ꓥ ꓗ ꓢꓷꓸ ꓓꓴ ꓪ ꓠꓯ ꓥ ꓟꓴ ꓪꓴꓽ ꓠꓲꓹ ꓛꓲ ꓗꓪ ꓡꓰ ꓧꓳꓽ ꓖꓰ ꓡ ꓪ ꓫꓵ꓿ ꓪ ꓕꓽ ꓠꓽ ꓥ ꓠꓽ ꓧꓪꓽ ꓗꓳ ꓓꓵꓽ ꓕꓲ ꓒꓳꓹ ꓗꓪ ꓐꓰ ꓕꓽ ꓟꓽ ꓢꓷꓸ ꓬꓰ ꓐ ꓮ ꓟ ꓪꓴꓽ ꓠꓽ ꓘꓶꓸ ꓮ ꓡꓲ ꓥ ꓥꓳ ꓠꓬꓹ ꓐ꓿ ꓖꓳ ꓡꓱ ꓖꓶ ꓠꓬꓲ ꓛꓲ ꓓꓽ ꓠꓬ ꓮ ꓪꓴ ꓬꓰ-ꓢꓴ ꓟꓽ ꓥ ꓐ ꓥ ꓐꓵ ꓞꓶꓽ ꓒꓴ ꓡꓰ ꓪꓴꓸ ꓡꓰ ꓕꓲ ꓢꓲ ꓒꓽ ꓬꓰ-ꓢꓴ ꓡꓰ ꓔꓳꓸ ꓫꓵꓽ ꓥ꓿ ꓐꓵ ꓞꓶꓽ ꓒꓴ ꓡꓰ ꓖꓪꓽ ꓔꓳꓸ ꓫꓵꓽ ꓕꓲ ꓣꓳ ꓠꓬꓲ ꓪꓴꓸ ꓡꓰ ꓡꓯꓼ ꓡꓱ ꓠꓬꓲ ꓪꓴꓸ ꓡꓰ ꓛꓲꓽ ꓖꓰ ꓡ ꓚꓳꓹ ꓖꓶ ꓪꓴꓸ ꓡꓰ ꓟꓳꓻ ꓥ꓿ ꓪ ꓕꓽ ꓠꓬꓲ ꓟꓲ ꓠꓯ ꓚꓳ ꓠꓬꓲ ꓪꓴꓸ ꓡꓰ ꓟꓳꓻ ꓡꓯꓼ ꓑꓬ ꓟ ꓗꓪ ꓛꓲ ꓕꓽ ꓘꓶꓸ ꓟꓴ ꓥ ꓖꓳ ꓡꓱ ꓖꓶ ꓖꓳ ꓗꓪ ꓛꓲ ꓕꓽ ꓠꓬ ꓟꓲ ꓠꓯ ꓖꓶ ꓟꓳꓻ ꓪꓴꓸ ꓡꓰ ꓖꓶ ꓖꓪ ꓚꓳ ꓥ ꓕꓲ ꓖꓳ ꓡꓱ ꓔꓲ ꓧꓳꓽ ꓡ ꓩꓴ ꓡ ꓥ꓿ ꓖꓳ ꓡꓱ ꓧꓳꓽ ꓡ ꓩꓴ ꓡ꓿ ꓪ ꓕꓽ ꓠꓬ ꓥꓪ ꓚꓲ ꓟꓶ ꓟ ꓠꓬ ꓧꓪꓽ ꓗꓳ ꓓꓵꓽ ꓟꓲ ꓖꓳ ꓡꓱ ꓪꓴ-ꓢ ꓟꓽ ꓧꓳꓽ ꓔꓯ ꓟ ꓑꓶꓸ ꓓꓴ ꓕꓱ ꓡꓱ ꓠꓬꓲ ꓠꓬꓲ ꓗꓪ ꓛꓲ ꓕꓱ ꓡꓱ ꓢꓯꓸ ꓔꓬ ꓟꓶ ꓟ ꓠꓬ ꓟꓲ ꓠꓯ ꓗꓪ ꓢꓯꓸ ꓔꓬ ꓝꓲ ꓠꓹ ꓟ ꓜꓶꓻ ꓙꓳ ꓟ ꓑꓶꓸ ꓓꓴ ꓥ ꓐꓷ ꓐꓯ ꓟ ꓥ ꓬꓲ ꓪꓴꓸ ꓕꓲ ꓫꓵꓽ ꓖꓳ ꓡꓱ ꓔꓳꓹ ꓜꓳꓽ꓿ ꓝꓮꓲ ꓠꓬꓲ ꓫꓵꓽ ꓕꓲ ꓫꓵꓽ ꓠꓬ ꓗꓪ ꓗꓽ ꓙꓳ ꓗꓪ ꓔꓲ ꓠꓬꓲ ꓓ ꓥ꓿ ꓮ ꓕꓽ ꓠꓽ ꓮ ꓡ 9 ꓘꓳꓼ 10 ꓘꓳꓼ 11 ꓘꓳꓼ ꓖꓳ ꓕꓲ ꓙꓶ ꓛꓲ ꓗꓪ ꓥꓳ ꓥ꓿ ꓮꓸ ꓫꓵ ꓕꓲ ꓟ ꓔꓳꓹ ꓜꓳꓽ ꓐꓯ ꓠꓬ ꓦꓲ ꓟ ꓧꓳꓹ ꓧꓶ ꓕꓲ ꓟ ꓔꓳꓹ ꓜꓳꓽ ꓫꓵꓽ꓿ ꓮ ꓕꓽ ꓥꓪ ꓠꓴꓽ ꓛꓳꓽ ꓒꓯꓹ ꓮ ꓬꓲꓼ ꓔꓲ ꓐꓯ ꓓꓻ ꓫꓵꓽ ꓥꓪ ꓬꓲ ꓠꓬ ꓥꓪ ꓒ ꓥ꓿ ꓥꓪ ꓣꓳ ꓢꓯꓼ ꓮ ꓟꓶ ꓟꓶ ꓡ ꓫꓵꓸ ꓓꓰ ꓬꓰ ꓟ ꓒ ꓮꓸ ꓫꓵ ꓥ ꓢꓶ ꓟ ꓒ ꓪꓴꓸ ꓟ ꓬꓲ ꓤ ꓟꓶ ꓮ ꓠꓹ ꓓꓰ ꓣꓳ ꓦꓴ ꓫꓵꓽ ꓟ ꓒ ꓬꓲ ꓟꓲ ꓬꓰ ꓟꓲ ꓣꓳ ꓥ꓿ ꓬꓲ ꓠꓬ ꓤ ꓖꓴ ꓡꓯ ꓥꓳ ꓫꓵꓽ ꓥꓪ ꓠꓴꓽ ꓦꓲ ꓗꓪ ꓖꓶ ꓕꓽ ꓕꓽ ꓗꓹ ꓡ ꓥꓪ ꓠꓴꓽ ꓬꓲ ꓘꓰꓼ ꓙ ꓥ꓿ ꓪꓴꓸ ꓡꓰ ꓕꓽ ꓕꓽ ꓗꓹ ꓡ ꓕꓽ ꓪꓴꓸ ꓡꓰ ꓥꓪ ꓠꓬ ꓮꓽ ꓘꓶꓸ ꓠꓻ ꓔꓬ ꓦꓲ ꓟ ꓧꓳꓹ ꓧꓶ ꓥ ꓖꓳ ꓡꓱ ꓖꓼ ꓔꓬ ꓐꓴ ꓢꓲ ꓠꓲ ꓟꓲ ꓛꓬ ꓓꓰ ꓖꓰ ꓡ ꓬꓲ ꓠꓲ ꓧꓳꓽ ꓡ ꓢꓲ ꓠꓲ ꓮꓸ ꓫꓵ ꓟꓽ ꓢꓷꓸ ꓫꓵꓽ ꓠꓲꓹ ꓟ ꓪ ꓠꓬꓲ ꓢꓷꓸ ꓔꓬ ꓥ꓿ ꓮ ꓪꓴꓸ ꓡꓰ ꓖꓶ ꓫꓸ ꓪ ꓕꓱ ꓟꓽ ꓐꓲꓼ ꓡ ꓖꓴ ꓗꓹ ꓫꓵꓽ꓿ ꓪ ꓕꓽ ꓮ ꓟ ꓖꓶ ꓥ ꓔꓯ ꓮ ꓟ ꓫꓴ ꓖꓶ ꓥ ꓔꓯ ꓖꓳ ꓡꓱ ꓡꓳꓸ ꓠꓬꓲ ꓔ ꓥ꓾ ꓖꓳ ꓡꓱ ꓡꓳꓸ ꓠꓬꓲ ꓔ꓿ ꓮꓸ ꓫꓵ ꓟꓽ ꓢꓷꓸ ꓠꓲꓹ ꓟ ꓟ ꓠꓬ ꓮꓸ ꓫꓵ ꓟꓽ ꓢꓷꓸ ꓛꓴꓽ ꓐꓲ ꓖꓶ ꓛꓱꓽ ꓖꓴ ꓫꓸ ꓪ ꓖꓶ ꓟꓽ ꓕꓱ ꓓꓳ ꓡ ꓥ꓿ ꓟꓲ ꓟꓲ ꓠꓽ ꓥꓪ ꓠꓽ ꓕꓱ ꓡꓱ ꓫꓵꓻ ꓡ ꓐꓳ꓿ ꓥꓪ ꓠꓬ ꓠꓲꓹ ꓟ ꓗꓪ ꓠꓬ ꓖꓳ ꓡꓱ ꓓꓴꓽ ꓙ꓿ ꓮ ꓬꓲ ꓟꓽ ꓛꓲ ꓖꓶ ꓐꓱ ꓗꓪ ꓟꓽ ꓛꓲ ꓖꓶ ꓮꓽ ꓘꓶꓸ ꓔꓶ ꓥꓪ ꓠꓯ ꓥꓪ ꓠꓴꓽ ꓟꓽ ꓫꓴ ꓐꓴ ꓠꓲ ꓖꓳ ꓔꓶ ꓥ ꓕꓽ ꓠꓲꓹ ꓟ ꓠꓯꓸ ꓗꓪ ꓖꓳ ꓡꓱ ꓙ ꓟꓳ ꓬꓰ ꓠꓯ꓿ ꓮ ꓬꓲ ꓮ ꓟ ꓠꓲ ꓟꓽ ꓛꓲ ꓔꓯ ꓫꓵꓸ ꓟꓷꓽ ꓠꓷꓹ ꓗꓷ ꓡ ꓐꓯ ꓥ ꓫꓸ ꓪ ꓕꓱ ꓙꓲ ꓡ ꓐꓷˍ ꓥꓳ꓿ ꓖꓳ ꓡꓱ ꓠꓲꓹ ꓟ ꓗꓪ ꓖꓳ ꓡꓱ ꓙ ꓟꓳ ꓥ꓿ ꓫꓸ ꓪ ꓖꓶ ꓕꓱ ꓟ ꓠꓹ ꓪ ꓕꓽ ꓪ ꓗꓪ ꓕꓲ ꓫꓵꓽ ꓕꓴ ꓛꓬ ꓔ ꓠꓴ ꓮꓸ ꓫꓵ ꓕꓲ ꓟ ꓕꓴ ꓛꓬ ꓔ ꓐꓯ ꓕꓽ ꓥ ꓠꓴ ꓮ ꓟ ꓔꓯ ꓖꓶ ꓥ ꓢꓲ ꓫꓬ ꓟ ꓦ ꓬꓲ ꓔꓲ ꓬꓲꓼ ꓠꓬꓲ ꓖꓶ ꓫꓵ ꓔꓬ ꓐꓷ ꓥ ꓠꓬ ꓮ ꓟ ꓪꓴꓸ ꓡꓰ ꓙꓬ ꓥ꓿ ꓮ ꓟ ꓠꓲ ꓖꓶ ꓟꓽ ꓐꓯ ꓡꓰ ꓥ ꓙꓽ ꓟꓶ ꓪꓰ ꓥ ꓟꓽ ꓛꓲ ꓠꓲ ꓞꓹ ꓘꓶꓽ ꓢꓯꓸ ꓕꓲ ꓡꓰ ꓟꓽ ꓠꓷꓹ ꓫꓵ ꓩꓴ ꓡ ꓐꓷ꓿ ꓪ ꓕꓽ ꓠꓽ ꓢꓯꓸ ꓡꓳ ꓥ ꓓꓳ ꓡꓰ ꓢꓷꓸ ꓢꓷꓸ ꓪꓴꓸ ꓡꓰ ꓫꓵ ꓡꓳ ꓠꓬ ꓥ꓿ ꓪ ꓕꓽ ꓪꓴꓸ ꓟ ꓕꓲ ꓪꓴꓸ ꓟ ꓕꓲ ꓟ ꓪꓴ-ꓢ ꓠꓲ ꓥ ꓔꓯ ꓪꓴꓸ ꓡꓰ ꓢꓯꓼ ꓟꓬ ꓫꓵ ꓖꓶ ꓡ ꓟ ꓥ꓿ ꓖꓳ ꓡꓱ ꓢꓯꓸ ꓔꓬ ꓝꓲ ꓠꓹ ꓟ ꓪꓴ-ꓢ ꓠꓲꓹ ꓡꓶꓽ ꓙꓳ ꓟ ꓪꓴꓸ ꓗꓪ ꓕꓲ ꓟ ꓪꓴ-ꓢ ꓡꓰ ꓚꓱꓹ ꓖꓶ ꓡ ꓟ ꓝꓮꓲ ꓕꓲ ꓟ ꓠꓬ ꓫꓵꓽ ꓥ ꓐꓯ ꓕꓽ 1996 97 ꓛꓲ ꓟ ꓔꓯ ꓗꓷ ꓐ ꓮꓽ ꓓꓶ ꓥ ꓫꓵ ꓥꓳ ꓕꓲ ꓟ ꓠꓬ ꓟꓲ ꓙꓲ ꓠꓽ ꓗꓪ ꓥ꓿ ꓟꓲ ꓙꓲ ꓠꓽ ꓗꓪ ꓫꓱꓸ ꓡ ꓕꓽ ꓥ ꓫꓵ ꓠꓬ ꓗꓪ ꓒ ꓗꓷ ꓗꓪ ꓖꓲ ꓡꓯ ꓐꓰ ꓢꓷ ꓖꓬꓱ ꓫꓬ ꓠꓯ ꓥ꓿ ꓥ ꓠꓬ ꓒ ꓗꓷ ꓗꓪ ꓖꓰ ꓬꓲ ꓠꓬ ꓪꓴ-ꓢ ꓟꓬꓱꓽ ꓬꓰ ꓔꓬ ꓟ ꓑꓶꓸ ꓓꓴ ꓥ ꓔꓯ ꓪꓴꓸ ꓗꓪ ꓧꓳꓽ ꓦ ꓫꓵꓽ ꓬꓲ ꓠꓬ ꓖꓰ ꓢꓪ ꓟ ꓑꓶꓸ ꓓꓴ ꓥ꓿ ꓒ ꓗꓹ ꓗꓪ ꓖꓰ ꓕꓽ ꓟꓳꓻ ꓖꓪ ꓥꓪ ꓙꓳ ꓖꓳ ꓡꓱ ꓖꓰ ꓕꓽ ꓟꓳꓻ ꓓꓳ ꓧꓪ ꓢꓲ ꓖꓳ ꓦꓬꓼ ꓠꓬꓲ ꓗꓪ ꓙ ꓖꓴ ꓖꓶ ꓟꓽ ꓙꓬ ꓥ꓿ ꓖꓰ ꓠꓬꓲ ꓢꓴ ꓠꓬ ꓢꓷꓸ ꓥꓳ ꓗꓴꓸ ꓞꓲ ꓛꓳ ꓗꓴꓸ ꓞꓲ ꓫꓵꓽ ꓕꓲ ꓔꓳ ꓗꓪ ꓠꓬ ꓟꓽ ꓦ ꓜꓲꓼ ꓝꓲꓸ ꓤ ꓬꓲ ꓖꓰ ꓫꓵꓽ ꓥ ꓫꓵ ꓖꓶ꓿ ꓪꓴꓸ ꓕꓽ ꓠꓽ ꓥ ꓠꓴ ꓕꓲ ꓦꓲ ꓟ ꓦ ꓡꓯꓸ ꓟꓳꓻ ꓓꓳ ꓕꓲ ꓦꓲ ꓟ ꓗꓪ ꓒ ꓐꓲ ꓜꓶꓽ ꓫꓵꓽ꓿ ꓪꓴꓸ ꓡꓰ ꓒ ꓐꓲ ꓜꓶꓽ ꓕꓽ ꓠꓬ ꓮ ꓡꓲ ꓗꓷ ꓪꓽ ꓐꓯ ꓕꓽ ꓗꓪ ꓒ ꓗꓷ ꓮꓽ ꓡ ꓛꓬ ꓡꓳ ꓘꓰꓽ ꓮꓽ ꓡ ꓛꓬ ꓕꓽ ꓟꓴꓽ ꓕꓲ ꓕꓳ ꓙꓳˍ ꓥ꓿ ꓕꓱ ꓡꓱ ꓢꓲ ꓠꓯ ꓟꓴ ꓖꓴˍ ꓠꓯ ꓥ꓿ ꓟꓽ ꓦ ꓗꓷ ꓗꓷ ꓤ ꓠꓬꓲ ꓞꓳ ꓕꓳ ꓟꓴ ꓘꓶꓽ ꓮ ꓗꓷ ꓢꓲ ꓠꓲ ꓙ ꓖꓴ ꓟ ꓖꓶ ꓖꓳ ꓡꓳ ꓟꓴ ꓖꓳ ꓡꓳ ꓕꓱ ꓡꓱ ꓪꓴꓸ ꓡꓰ ꓗꓹ ꓫꓵꓽ꓿ ꓖꓳ ꓐꓯ ꓮ ꓡꓲ ꓗꓹ ꓪ ꓐꓯ ꓟꓴ ꓓꓳ ꓫꓵꓸ ꓒ ꓟ ꓠꓲ ꓮ ꓢꓲ ꓬꓰ ꓓꓻ ꓟ ꓥ ꓟꓴ ꓓꓳ ꓫꓵꓸ ꓟ ꓕꓱ ꓡꓱ ꓒꓳꓹ ꓟ ꓠꓽ ꓪ ꓫꓬ ꓠꓯ ꓥ꓿ ꓒꓳꓹ ꓟ ꓠꓽ ꓬꓲ ꓕꓽ ꓠꓽ ꓪꓴ-ꓢ ꓔꓲ ꓙꓽ ꓖꓶ ꓠꓲ ꓥ꓿ ꓕꓱ ꓡꓱ ꓖꓳ ꓖꓳ ꓙ ꓖꓴ ꓖꓳ ꓖꓳ ꓔꓳ ꓫꓵꓽ ꓕꓲ ꓖ ꓗꓪ ꓐꓶꓽ ꓘꓶꓽ ꓗꓪ ꓬꓲ ꓕꓯ ꓣꓱ ꓫꓵꓽ꓿ ꓟꓽ ꓥ ꓐꓯ ꓗꓴꓸ ꓛꓱꓽ ꓡꓰ ꓚꓴ ꓛꓱꓽ ꓡꓰ ꓮ ꓡꓲ ꓥ ꓡꓴ ꓘꓳꓽ ꓕꓲ ꓥꓳ ꓫꓵꓽ ꓞꓲ ꓬꓰ ꓐꓯ ꓪꓴꓸ ꓡꓰ ꓪꓴꓸ ꓗꓪ ꓫꓵꓻ ꓓꓴ ꓪꓴꓸ ꓕꓽ ꓪꓴꓸ ꓗꓪ ꓖꓶ ꓪꓴ-ꓢ ꓡꓰ ꓪꓴꓸ ꓡꓰ ꓚꓷꓹ ꓖꓶ ꓡ ꓟ ꓠꓬꓲ ꓢꓶꓽ ꓠꓬꓲ ꓟꓳꓻ ꓕꓲ ꓟ ꓪꓴ-ꓢ ꓡꓰ ꓥꓪ ꓔꓯ ꓪꓴꓸ ꓡꓰ ꓢꓯꓼ ꓟ ꓘꓶꓽ ꓗꓪ ꓐꓰ ꓚꓷꓹ ꓖꓶ ꓡ ꓟ ꓪꓴꓸ ꓟ ꓕꓲ ꓟ ꓥ꓿ ꓢꓯꓼ ꓕꓲ ꓟ ꓠꓬ ꓫꓵꓽ ꓥ ꓐꓯ ꓠꓬꓲ ꓒ ꓗꓹ ꓗꓪ ꓛꓲ ꓓꓽ ꓡꓳ ꓒꓱ ꓘꓴꓽ ꓮꓽ ꓘꓰ ꓥ ꓮꓽ ꓘꓰ ꓠꓯ ꓗꓪ ꓧꓶꓸ ꓕꓯ ꓡꓰ ꓖꓰ ꓥ ꓢꓲ ꓬꓲ ꓠꓬ ꓗꓪ ꓮ ꓡꓲ ꓥ ꓕꓲ ꓫꓵꓽ ꓬꓲꓼ ꓤ ꓔꓬ ꓫꓬꓼ ꓠꓯ ꓥ ꓒ ꓗꓹ ꓡꓳ ꓒꓱ ꓘꓴꓽ꓿ ꓪꓴꓸ ꓕꓽ ꓥ ꓖꓶ ꓮꓽ ꓘꓰ ꓚ ꓠꓬꓲ ꓢꓲ ꓠꓲ ꓪꓴꓸ ꓡꓰ ꓕꓲ ꓫꓵꓽ ꓫꓵꓽ ꓬꓰ ꓗꓹ ꓪꓴꓸ ꓕꓽ ꓣꓱꓽ ꓖꓶ ꓚꓴ ꓥ꓿ ꓣꓱꓽ ꓖꓶ ꓚꓴ ꓗꓪ ꓮ ꓪꓴꓽ ꓬꓰ ꓗꓴ ꓮ ꓪꓴꓽ ꓬꓰ ꓗꓴ ꓟꓶ ꓙꓲ ꓠꓽ ꓥ ꓡꓳ ꓑ ꓒ ꓟ ꓬꓲ ꓚꓱꓹ ꓗꓪ ꓪꓴꓸ ꓡꓰ ꓚꓴ ꓫꓬꓼ ꓠꓯ ꓥ꓿ ꓙꓲ ꓙꓲ ꓚꓴ ꓗꓹ ꓥ ꓪ ꓟꓽ ꓪ ꓡ ꓥ ꓙꓲ ꓙꓲ ꓧꓹ ꓥ꓿ ꓪꓴꓸ ꓗꓪ ꓔ ꓙꓽ ꓟ ꓗꓪ ꓥ ꓚꓳ ꓒꓯꓹ ꓕꓲ ꓣꓳ ꓠꓲ ꓡꓳ ꓟꓲ ꓒ ꓥ ꓕꓱ ꓟꓳꓻ ꓣꓳ ꓕꓲ ꓛꓬ ꓠꓬꓲ ꓢꓴ ꓡꓳ ꓟꓲ ꓒ ꓥ ꓚꓳ ꓒꓯꓹ ꓘꓶ ꓠꓬꓲ ꓫꓵꓽ ꓥ꓿ ꓖꓳ ꓕꓲ ꓜꓴ ꓪ ꓔꓲ ꓔ ꓙꓽ ꓪꓴꓸ ꓕꓽ ꓪꓴꓸ ꓕꓽ ꓠꓽ ꓔꓯ ꓦ ꓦ ꓟꓳꓽ ꓟꓳꓽ ꓔ ꓠꓯ ꓥ꓿ ꓦ ꓕꓲ ꓒꓳꓹ ꓖꓶ ꓐꓯ ꓖꓶ ꓠꓲ ꓖꓳ ꓡꓱ ꓥ ꓚꓳ ꓒꓯꓹ ꓟ ꓠꓲ ꓬꓲ ꓠꓬ ꓮꓸ ꓫꓵ ꓬꓲ ꓠꓬ ꓐꓯ ꓠꓬ ꓕꓳ ꓡ ꓙꓰ ꓫꓵꓸ ꓔꓳ ꓫꓵꓽ ꓡꓳ ꓒꓱ ꓘꓪ ꓕꓳ ꓡ ꓙꓰ ꓫꓵꓸ ꓢꓲ ꓠꓲ ꓟꓽ ꓓ ꓟ ꓬꓲ ꓠꓬ ꓮ ꓡꓲ ꓥ ꓳ ꓘꓰ ꓪꓴꓸ ꓔ ꓠꓯ ꓥ꓿ ꓪꓴꓸ ꓡꓰ ꓛꓴꓽ ꓢꓲ ꓠꓲ ꓪꓴꓸ ꓔꓴ ꓚꓰꓹ ꓪꓴꓽ ꓫꓬ ꓠꓯ ꓪꓴꓸ ꓗꓪ ꓡꓰ ꓖꓰ ꓕꓽ ꓔ ꓙꓽ ꓟ ꓦꓬꓼ ꓠꓬꓲ ꓗꓪ ꓠꓬ ꓪꓴꓸ ꓡꓰ ꓗꓹ ꓡꓰ ꓐꓯ ꓕꓽ ꓡꓳ ꓒꓱ ꓘꓪ ꓗꓹ ꓫꓵꓽ ꓖꓪ ꓬꓲ ꓢꓲ ꓘꓹ ꓧꓶꓸ ꓕꓯ ꓕꓲ ꓪꓴꓽ ꓗꓪ ꓮ ꓡꓲ ꓥ ꓟꓲ ꓫꓵ ꓗꓷ ꓕꓽ ꓪꓴꓽ ꓐꓯ ꓟ ꓓꓽ ꓖꓴ ꓟ ꓪꓰ ꓑꓶꓸ ꓪꓴꓸ ꓗꓪ ꓠꓽ ꓪꓴꓸ ꓡꓰ ꓔ ꓙꓽ ꓦꓬꓼ ꓠꓬꓲ ꓗꓪ ꓠꓽ ꓡꓳ ꓒꓱ ꓮ ꓡꓲ ꓥ ꓪꓴꓸ ꓗꓪ ꓟꓳꓻ ꓪ ꓠꓽ ꓮꓸ ꓫꓵ ꓐꓯ ꓖꓴ ꓟꓽ ꓓ ꓪꓴꓸ ꓫꓬ ꓠꓬꓲ ꓡꓳ ꓒꓱ ꓠꓽ ꓠꓴ ꓠꓽ ꓐꓳ ꓡꓳ ꓡꓳ ꓡꓰ ꓜꓲꓼ ꓡꓳ ꓫꓬ ꓐꓳ ꓢꓲ ꓠꓲ ꓥ ꓚꓳ ꓒꓯꓹ ꓟ ꓡꓰ ꓖꓰ ꓗꓹ ꓡꓰ ꓐꓰ ꓢꓲ ꓖꓰ ꓕꓽ ꓠꓽ ꓪꓴꓸ ꓗꓪ ꓬꓲ ꓢꓲ ꓘꓹ ꓧꓶꓸ ꓕꓯ ꓛꓲ ꓕꓽ ꓕꓳ ꓡ ꓙꓰ ꓟ ꓠꓲ ꓬꓰ ꓕꓽ ꓟ ꓕꓽ ꓖꓰ ꓠꓬꓲ ꓫꓵꓽ ꓮ ꓡꓲ ꓗꓹ ꓬꓰ ꓡꓰ ꓟꓲ ꓢꓴ ꓞꓳ ꓤ ꓠꓯꓹ ꓒꓴ ꓠꓬꓲ ꓗꓪ ꓪꓴꓸ ꓟ ꓖꓶ ꓕꓱ ꓡꓱ ꓫꓵꓸ ꓓ ꓠꓴ ꓫꓵꓸ ꓟꓽ ꓠꓽ ꓖꓪ ꓞꓳ ꓒꓴꓽ ꓗꓪ ꓗꓷ ꓢꓲ ꓠꓲ ꓞꓳ ꓤ ꓪꓰ ꓪꓴꓸ ꓡꓰ ꓜꓲꓼ ꓜꓲꓼ ꓣꓱꓽ ꓫꓬ ꓠꓯ ꓪꓴꓸ ꓖꓶ ꓞꓳ ꓤ ꓟ ꓖꓶ ꓫꓵꓻ ꓗꓪ ꓛꓲ ꓔꓬ ꓟꓽ ꓗꓷ ꓮ ꓠꓽ ꓟꓲ ꓟꓲ ꓮ ꓡꓲ ꓖꓶ ꓡꓴꓽ ꓡ ꓥꓳ ꓙ ꓟꓳ ꓠꓯ ꓪꓴꓸ ꓕꓽ ꓖꓶ ꓪꓴ-ꓢ ꓬꓲ ꓙꓽ ꓔꓲ ꓪꓴ-ꓢ ꓚꓱꓹ ꓖꓶ ꓡ ꓟ ꓗꓪ ꓐꓰ ꓬꓲ ꓙꓽ ꓡ ꓟ ꓗꓪ ꓐꓰ ꓥ ꓪꓴꓸ ꓗꓪ ꓖꓶ ꓮꓸ ꓫꓵ ꓟꓽ ꓛꓲ ꓥꓪ ꓔꓯ ꓠꓬ ꓮꓸ ꓫꓵ ꓮ ꓡꓲ ꓥ ꓟꓶ ꓟꓽ ꓑ ꓡ ꓥ꓿ ꓪꓴꓸ ꓗꓪ ꓣꓳ ꓕꓲ ꓟ ꓡꓲ ꓪꓴꓸ ꓕꓽ ꓒ ꓗꓸ ꓔꓲ ꓥꓳ꓿ ꓪꓴꓸ ꓗꓪ ꓮꓽ ꓟꓶ ꓟꓶ ꓔꓲ ꓠꓬꓲ ꓮꓸ ꓫꓵ ꓗ ꓬꓰ ꓐꓯ ꓠꓬ ꓒ ꓗꓸ ꓪꓴꓸ ꓕꓲ ꓮ ꓡꓲ ꓥ ꓪꓴꓸ ꓣꓴ ꓬꓲꓻ ꓙꓬ ꓡꓳ ꓟ ꓘꓶꓽ ꓕꓲ ꓡꓰ ꓙ ꓖꓴ ꓕꓲ ꓡꓰ ꓥꓳ ꓫꓬ ꓠꓲ ꓥ꓿ ꓪ ꓛꓳꓽ ꓒ ꓗꓹ ꓕꓲ ꓟ ꓙꓳ ꓢꓲ ꓘꓹ ꓫꓵ ꓕꓲ ꓟ ꓪꓴꓸ ꓗꓪ ꓮ ꓔꓯ ꓓꓵꓽ ꓕꓲ ꓟ ꓙꓳ꓿ ꓥ ꓛꓳꓽ ꓒꓯꓹ ꓣꓳ ꓟ ꓔꓲ ꓥꓳ꓿ ꓬꓲ ꓕꓳ ꓡ ꓙꓰ ꓟ ꓔꓲ ꓥ ꓜꓴ ꓮꓽ ꓬꓲ ꓘꓰ ꓖꓶ ꓐ ꓮꓽ ꓟꓯꓹ ꓣꓳ ꓪꓴꓸ ꓡꓰ ꓗꓷ ꓠꓯꓸ ꓢ ꓕꓳ ꓬꓲ ꓡ ꓗꓪ ꓕꓲ ꓡꓰ ꓜꓳꓽ ꓠꓬꓲ ꓢꓲ ꓠꓲ ꓕꓲ ꓡꓰ ꓖꓼ ꓬꓲ ꓕꓽ ꓠꓽ ꓓꓯ ꓓꓯ ꓗꓪ ꓓꓯ ꓟꓽ ꓘꓴ ꓢꓲ ꓠꓲ ꓗꓷ ꓠꓯꓸ ꓢ ꓡꓽ ꓡꓳ ꓟ ꓪꓴꓸ ꓐ ꓠꓽ ꓪꓴꓸ ꓗꓪ ꓥ ꓜꓴ ꓜꓳꓽ ꓢꓴ ꓕꓲ ꓜꓴ ꓟ ꓠꓽ ꓟꓲ ꓗꓷ ꓟꓲ ꓔꓷꓹ ꓞꓰꓼ ꓔꓯ ꓕꓽ ꓠꓽ ꓕꓲ ꓣꓳ ꓕꓲ ꓖ ꓡꓱꓸ ꓖꓴ ꓡꓳ ꓗꓪ ꓚ ꓡꓳ ꓘꓳ ꓡ ꓜꓯꓼ ꓢꓴ ꓜꓯꓼ ꓕꓲ ꓣꓳ ꓕꓲ ꓖ ꓮ ꓕꓽ ꓠꓽ ꓥ ꓠꓲ ꓠꓲꓹ ꓟ ꓟ ꓢꓷꓸ ꓓꓳ ꓫꓴ ꓗꓪ ꓖꓶ ꓠꓲ ꓮ ꓠꓽ ꓟꓲ ꓟꓬ ꓥ ꓚꓳ ꓒꓯꓹ ꓡꓯꓼ ꓒꓯꓹ ꓟ ꓕꓲ ꓫꓵꓽ ꓔꓯ ꓗꓹ ꓥꓳ꓿ ꓪꓴꓸ ꓡꓰ ꓠꓲꓹ ꓟ ꓠꓯꓸ ꓗꓪ ꓡꓯꓼ ꓙ ꓟꓳ ꓛꓲ ꓬꓰ ꓠꓯ ꓪꓴꓸ ꓕꓽ ꓟꓳ ꓓꓳ ꓥ ꓡꓰ ꓠꓲ ꓪꓴꓸ ꓟ ꓖꓶ ꓫꓵꓸ ꓢꓴ ꓟ ꓘꓶ ꓮ ꓡꓲ ꓥ ꓚꓪ ꓚꓰꓽ ꓓꓳ ꓕꓲ ꓪꓽ ꓐꓴ ꓢꓲ ꓥ ꓚꓳ ꓑꓳꓸ ꓡ ꓡ ꓖꓶ ꓠꓲ ꓪꓴꓸ ꓡꓰ ꓮ ꓡꓲ ꓥ ꓬꓲ ꓔꓯ ꓕꓲ ꓪꓽ ꓣꓱꓽ ꓫꓬ ꓠꓯ ꓟꓽ ꓥ ꓐꓯ ꓠꓽ ꓥ ꓜꓴ ꓔꓯ ꓕꓲ ꓡꓰ ꓡꓱ ꓔꓲ ꓠꓽ ꓔꓳ ꓫꓵꓽ ꓪꓴꓸ ꓕꓽ ꓪꓴꓸ ꓗꓪ ꓖꓶ ꓐꓯ ꓠꓲꓹ ꓫꓵˍ ꓟ ꓚꓳ ꓒꓯꓹ ꓡꓯꓼ ꓒꓯꓹ ꓟꓲ ꓟꓽ ꓘꓶꓻ ꓪꓴꓸ ꓗꓪ ꓚꓲ ꓛꓬ ꓕꓱ ꓡꓰ ꓔꓶ ꓞꓰꓻ ꓕꓽ ꓥ ꓫꓵꓽ ꓗꓪ ꓙꓳ ꓪꓴꓸ ꓡꓰ ꓗꓹ ꓫꓵꓽ ꓮ ꓡꓲ ꓟ ꓡꓰ ꓚꓳ ꓒꓯꓹ ꓘꓱꓹ ꓫꓵꓽ ꓡꓯꓼ ꓒꓯꓹ ꓘꓱꓹ ꓫꓵꓽ ꓟꓽ ꓙꓳ꓿ ꓪꓴꓸ ꓕꓽ ꓪꓴꓸ ꓡꓰ ꓪꓴ-ꓢ ꓠꓬꓲ ꓚꓷꓹ ꓙ ꓡ ꓟ ꓪꓴꓸ ꓗꓪ ꓖꓶ ꓠꓬꓲ ꓒꓴ ꓮ ꓥ ꓠꓬꓲ ꓒꓴ ꓒꓴ ꓪꓴꓸ ꓗꓪ ꓖꓶ ꓕꓲ ꓖ ꓚꓷꓹ ꓙ ꓡ ꓥ꓿ ꓪꓴꓸ ꓕꓽ ꓝꓮꓲ ꓕꓲ ꓟ ꓠꓬ ꓮꓸ ꓫꓵ ꓔꓳꓹ ꓜꓳꓽ ꓐꓯ ꓠꓬ ꓝꓮꓲ ꓕꓲ ꓫꓵꓽ ꓠꓬ ꓠꓸ ꓢꓯꓼ ꓗꓪ ꓛꓲ ꓡ ꓕꓽ ꓕꓲ ꓧꓪ ꓠꓸ ꓢꓯꓼ ꓗꓪ ꓖꓶ ꓮꓽ ꓬꓲ ꓓꓶꓸ ꓠꓬ ꓪꓴ-ꓢ ꓟꓬꓱꓽ ꓣꓱꓽ ꓫꓬ ꓠꓲ ꓥ ꓮ ꓪꓴ ꓠꓴ ꓒ ꓙ ꓪꓴ ꓪꓴꓸ ꓡꓰ ꓪꓴꓸ ꓗꓪ ꓠꓬꓲ ꓢꓲ ꓥ ꓠꓴ ꓕꓲ ꓐꓱ ꓗꓪ ꓔꓱꓹ ꓮ ꓟꓶ ꓛꓳꓽ ꓬꓲ ꓓꓶꓸ ꓪꓴ ꓥꓳ ꓥ꓿ ꓛꓳꓽ ꓬꓲ ꓒ ꓪꓴ ꓓ ꓓꓰ ꓥ ꓠꓴ ꓕꓲ ꓓꓶꓽ ꓪꓴꓸ ꓡꓰ ꓕꓲ ꓡꓬ ꓠꓬꓲ ꓢꓲ ꓪꓴꓸ ꓗꓪ ꓪꓴꓸ ꓡꓰ ꓠꓬꓲ ꓫꓬ ꓠꓲ ꓥꓪ ꓘꓳꓼ ꓛꓲ ꓠꓬꓲ ꓪꓴꓸ ꓕꓽ ꓟꓸ ꓡ ꓬꓲ ꓤ ꓒꓴ ꓓꓶꓸ ꓐꓴ ꓠꓯ ꓥ ꓤ ꓖꓴ ꓡꓯꓸ ꓙꓳ ꓙꓳ ꓪꓴꓸ ꓕꓽ ꓑꓳ ꓪꓴꓸ ꓒ ꓖꓶ ꓤ ꓖꓴ ꓡꓯꓸ ꓕꓲ ꓣꓳ ꓐ ꓗꓷ ꓕꓯ ꓪꓽ ꓕꓲ ꓧꓪ ꓖꓬ ꓫꓬ ꓐ ꓗꓪ ꓮ ꓟꓶ ꓮ ꓥ ꓑꓸ ꓡꓳ ꓛꓬ ꓐꓯ ꓥꓪ ꓠꓯ ꓑꓸ ꓡꓳ ꓛꓬ ꓡꓳ ꓟꓲ ꓟꓴ ꓗꓪ ꓔꓳ ꓙ ꓔꓶ ꓟ ꓮ ꓙꓬ ꓡꓳ ꓥꓪ ꓗꓪ ꓥꓪ ꓐꓷ ꓡꓯ ꓐꓱ ꓫꓬ ꓠꓯ ꓥꓪ ꓐꓷ ꓡꓯ ꓐꓱ ꓢꓲ ꓪꓴꓸ ꓡꓰ ꓖꓲ ꓕꓽ ꓖꓲ ꓗꓹ ꓕꓽ ꓠꓽ ꓗꓪ ꓛꓲ ꓕꓽ ꓠꓽ ꓪꓴꓸ ꓗꓪ ꓓꓽ ꓠꓴ ꓒꓳꓽ ꓕꓽ ꓘꓶꓸ ꓠꓬ ꓦ ꓟꓲ ꓣꓱꓽ ꓫꓵꓽ ꓥ꓿ ꓪꓴꓸ ꓫꓵꓽ ꓗꓪ ꓤ ꓪꓴꓸ ꓡꓰ ꓖꓰ ꓪꓴꓸ ꓗꓪ ꓚꓳ ꓖꓶ ꓞꓳ ꓘꓹ ꓙꓳ ꓣꓳ ꓘꓯꓼ ꓟꓵ ꓢꓲ ꓞꓳ ꓟꓳꓽ ꓕꓲ ꓣꓳ ꓧꓳꓽ ꓖꓰ ꓢꓲ ꓪꓴꓸ ꓡꓰ ꓖꓰ ꓫꓵꓽ꓿ ꓪꓴꓸ ꓡꓰ ꓖꓰ ꓕꓽ ꓢꓲ ꓠꓲ ꓚꓪ ꓚꓳ ꓠꓲ ꓪꓴꓸ ꓡꓰ ꓐꓶ ꓓꓯ ꓡ꓿ ꓪꓴꓸ ꓕꓲ ꓬꓲ ꓞꓳ ꓟꓳ ꓓꓽ ꓓꓶꓽ ꓛꓲ ꓡ ꓠꓽ ꓠꓯ ꓥꓳ ꓡꓰ ꓪꓴꓸ ꓡꓰ ꓐꓶ ꓓꓯ ꓕꓽ ꓠꓽ ꓕꓲ ꓠꓬꓲ ꓟ ꓠꓽ ꓪꓴꓸ ꓠꓬꓲ ꓟ ꓠꓽ ꓠꓽ ꓦꓬꓼ ꓠꓬꓲ ꓬꓲ ꓪꓽ ꓓꓽ ꓠꓴ ꓒꓳꓽ ꓓꓽ ꓥ ꓦ ꓟꓲ ꓕꓲ ꓟ ꓦ ꓟꓲ ꓟ ꓖꓶ ꓖꓶ ꓫꓵꓽ ꓢꓲ ꓪꓽ ꓔꓯ ꓢꓲ ꓠꓴ ꓠꓯ ꓥ ꓢꓲ ꓠꓴ ꓢꓲ ꓠꓴ ꓐꓯ ꓠꓴ ꓪꓴꓸ ꓫꓵꓽ ꓟ ꓮ ꓘꓰꓸ ꓗꓪ ꓪꓴꓸ ꓫꓵꓽ ꓦ ꓟꓲ ꓥꓳ ꓫꓵꓽ ꓪꓴꓸ ꓛꓲ ꓔꓬ ꓮꓸ ꓙꓬ ꓡꓳ ꓥ ꓔꓬ ꓢꓲ ꓠꓲ ꓪꓴꓸ ꓡꓳ ꓥ ꓪꓴꓸ ꓛꓲ ꓔꓬ ꓥ ꓜꓴ ꓠꓬ ꓢꓲ ꓒ ꓦꓬꓼ ꓠꓬꓲ ꓖꓶ ꓛꓲ ꓡ ꓟ ꓑꓶꓸ ꓓꓴ ꓗꓪ ꓦꓲ ꓙꓱ ꓫꓬꓼ ꓢꓲ ꓔ ꓪꓴꓸ ꓫꓵꓽ ꓬꓲ ꓔ ꓕꓽ ꓠꓽ ꓠꓽ ꓦꓬꓼ ꓠꓬꓲ ꓥꓳ ꓫꓬꓹ ꓠꓯꓼ ꓔꓯ ꓢꓲ ꓠꓽ ꓥ ꓜꓴ ꓜꓽ ꓜꓽ ꓓꓳ ꓕꓽ ꓢꓲ ꓗꓶꓸ ꓡꓳ ꓗꓶꓸ ꓓꓴ ꓥ ꓫꓬꓻ ꓫꓬꓹ ꓠꓯ ꓮꓸ ꓙꓬ ꓖꓳ ꓗꓪ ꓬꓲ ꓞꓰꓻ ꓤ ꓞꓰꓻ ꓠꓲ ꓪꓴꓸ ꓡꓰ ꓬꓰ ꓒ ꓙꓳ ꓫꓵꓽ ꓕꓲ ꓟ ꓢꓲ ꓠꓲ ꓬꓲ ꓚꓱꓹ ꓤ ꓕꓲ ꓟ ꓪꓴꓸ ꓫꓵꓽ ꓗꓪ ꓥ ꓠꓲ ꓡꓱꓼ ꓢꓲ ꓠꓲ ꓪꓴꓸ ꓡꓰ ꓢꓲ ꓗꓶꓸ ꓡꓳ ꓗꓶꓸ ꓞꓲꓽ ꓪꓴꓸ ꓡꓰ ꓬꓲ ꓕꓽ ꓮ ꓑꓸ ꓔꓴ ꓡ ꓕꓽ ꓠꓽ ꓮꓽ ꓟꓶ ꓙꓱꓼ ꓠꓽ ꓛꓴꓽ ꓟ ꓟꓳꓻ ꓠꓬꓲ ꓥ ꓕꓲ ꓫꓵꓽ ꓕꓲ ꓫꓵꓽ ꓔ ꓡꓰ ꓥ ꓖꓳ ꓕꓲ ꓫꓵꓽ ꓟ ꓕꓱ ꓡꓱ ꓚꓱꓹ ꓢꓴ ꓫꓬꓼ ꓐ ꓪꓴꓸ ꓫꓵꓽ ꓔꓯ ꓖꓶ ꓟꓽ ꓛꓳ ꓪ꓿ ꓮ ꓕꓽ ꓥ ꓠꓽ ꓕꓱ ꓡꓱ ꓫꓬꓼ ꓥ ꓠꓬꓲ ꓔꓴ ꓩꓴ ꓕꓽ ꓠꓽ ꓔꓯ ꓗꓪ ꓘꓰꓹ ꓔꓯ ꓚꓪ ꓗꓯꓸ ꓝꓴꓲ ꓫꓵꓽ ꓮ ꓕꓽ ꓗꓯꓸ ꓝꓴꓲ ꓕꓽ ꓠꓽ ꓕꓱ ꓡꓱ ꓐꓯ ꓕꓽ ꓗꓯꓸ ꓝꓴꓲ ꓪꓴꓸ ꓪꓴꓸ ꓟ ꓡꓰ ꓕꓱ ꓡꓱ ꓝꓲ ꓘꓱꓹ ꓫꓵꓽ ꓠꓯ ꓮ ꓕꓽ ꓥ ꓕꓲ ꓕꓲ ꓚꓵ ꓩꓴ ꓢꓲꓽ ꓠꓽ ꓞꓲ ꓕꓴ ꓓꓳ꓿ ꓮ ꓕꓽ ꓥ ꓡꓰ ꓙꓽ ꓟꓳ ꓛꓲ ꓐꓯ ꓠꓬ ꓬꓲ ꓪꓽ ꓢ ꓫꓵꓸ ꓔꓯ ꓖꓶ ꓠꓲꓹ ꓞ ꓘꓴ ꓥ ꓕꓱ ꓗꓹ ꓣꓳ ꓟ ꓠꓲꓹ ꓞ ꓡꓯꓼ ꓐꓯ ꓘꓴ ꓪꓴꓸ ꓡꓰ ꓘꓴ ꓕꓽ ꓬꓲ ꓪꓽ ꓢ ꓫꓵꓸ ꓖꓶ ꓠꓲꓹ ꓞ ꓡ ꓥ ꓔꓯ ꓪꓴꓸ ꓡꓰ ꓜꓱꓽ ꓡ ꓥ꓿ ꓮ ꓕꓽ ꓢꓲꓽ ꓠꓽ ꓫꓵ ꓫꓵ ꓪꓴꓸ ꓕꓽ ꓥ ꓠꓽ ꓮꓸ ꓫꓵ ꓙꓽ ꓟꓳ ꓛꓲ ꓐꓯ ꓠꓬ ꓟꓲ ꓟꓲ ꓠꓽ ꓥ ꓗꓪ ꓕꓲ ꓫꓵꓽ ꓡ ꓓꓰꓽ ꓬꓰ ꓐꓳ ꓪꓴꓸ ꓡꓰ ꓓꓰꓽ ꓙꓽ ꓟꓳ ꓛꓲ ꓫꓵꓽ ꓥ꓿ ꓪꓴꓸ ꓡꓰ ꓖꓶ ꓠꓲ ꓮ ꓡꓲ ꓗꓹ ꓣꓳ ꓐꓯ ꓠꓬ ꓢꓲꓽ ꓟ ꓖꓶ ꓐꓶꓹ ꓟꓽ ꓓꓳ ꓪ ꓥ꓿ ꓬꓲ ꓪꓽ ꓢ ꓫꓵꓸ ꓡꓰ ꓫꓵꓸ ꓠꓲ ꓖꓶ ꓥꓪ ꓔꓯ ꓪꓴꓸ ꓡꓰ ꓕꓲ ꓫꓵꓽ ꓫꓵꓽ ꓪꓴꓸ ꓡꓰ ꓑꓱꓸ ꓣꓴ ꓡ ꓢꓲ ꓥ꓿ ꓪꓴꓸ ꓡꓰ ꓬꓲ ꓗꓪ ꓚꓳ ꓖꓶ ꓫꓵꓻ ꓠ ꓫꓵꓻ ꓦ ꓗꓷ ꓡꓰ ꓐꓯ ꓟꓴꓽ ꓘꓪ ꓥ꓿ ꓪꓴ-ꓢ ꓡꓰ ꓪꓴꓸ ꓡꓰ ꓬꓲꓻ ꓙ ꓡ ꓢꓴ ꓗꓪ ꓚꓳ ꓖꓶ ꓪꓴꓸ ꓡꓰ ꓙꓲ ꓣꓳ ꓟꓬ ꓑꓬ ꓓꓴ ꓗꓪ ꓐꓰ ꓥ ꓖꓳ ꓡꓰ ꓡꓲ ꓡ ꓪ ꓡꓰꓳ꓿ ꓪꓴꓸ ꓤ ꓝꓮꓲ ꓕꓲ ꓫꓵꓽ ꓠꓬ ꓫꓵꓽ ꓥ ꓔꓳꓹ ꓜꓳꓽ ꓐꓯ ꓠꓬ ꓔ ꓛꓲ ꓡꓰ ꓗꓪ ꓛꓲ ꓡ ꓕꓽ ꓥ꓿ ꓔ ꓛꓲ ꓡꓰ ꓗꓪ ꓕꓱ ꓮ ꓪꓴꓽ ꓣꓴ ꓟ ꓔꓯ ꓟꓽ ꓢꓷꓸ ꓢ ꓟꓽ ꓠꓬꓹ ꓥ꓿ ꓬꓲ ꓣ ꓐ ꓛꓬ ꓟ ꓥ꓿ ꓬꓲ ꓪꓴꓸ ꓟꓴꓽ ꓚꓱꓽ ꓚꓱꓽ ꓮꓸ ꓫꓵ ꓟꓽ ꓬꓰ ꓕꓽ ꓪ ꓕꓽ ꓖꓶ ꓥ ꓠꓬꓲ ꓫꓵꓽ ꓟꓽ ꓑꓶꓸ ꓓꓴ ꓮ ꓪꓴꓽ ꓚ ꓠꓬꓲ ꓟꓽ ꓑꓶꓸ ꓓꓴ ꓥ꓿ ꓪ ꓗꓪ ꓪꓴꓸ ꓔꓶ ꓢꓲ ꓜꓲ ꓘꓶꓹ ꓕꓲ ꓫꓵꓽ ꓫꓵꓽ ꓪ ꓗꓪ ꓥ ꓖꓳ ꓡꓰ ꓐ ꓠꓬꓲ ꓠꓯ ꓥ꓿ ꓪ ꓡꓰ ꓐ ꓠꓬꓲ ꓕꓽ ꓣ ꓐ ꓟ ꓔꓶ ꓢꓯꓸ ꓣꓳ ꓗꓸ ꓠꓯ ꓔꓶ ꓢꓯꓸ ꓗꓸ ꓠꓯ ꓕꓽ ꓪ ꓡꓰ ꓪ ꓗꓪ ꓖꓶ ꓟꓲꓽ ꓬꓰ ꓠꓲ ꓟꓳꓼ ꓡꓳ ꓠꓽ ꓟꓳꓼ ꓡꓳ ꓪ ꓡꓰ ꓖꓶ ꓫꓬꓼ ꓠꓯ ꓥ꓿ ꓪ ꓕꓽ ꓛꓳꓼ ꓠꓬꓲ ꓟꓶ ꓘꓶꓽ ꓔꓯ ꓗꓹ ꓐ꓿ ꓪ ꓕꓽ ꓕꓱ ꓡꓰ ꓡꓽ ꓡꓳ ꓫꓬꓼ ꓢ ꓗꓷ ꓟ ꓪ ꓡꓰ ꓠꓬꓲ ꓢ ꓗꓸ ꓙꓳ ꓫꓬꓼ ꓠꓲ ꓥ ꓖꓶ ꓕꓲ ꓗꓸ ꓫꓵꓸ ꓔ ꓫꓵꓸ ꓔ ꓢꓲ ꓠꓲ ꓗꓪ ꓐꓽ ꓦ ꓐꓯ ꓟ ꓗꓪ ꓮ ꓢ ꓟ ꓘꓹ ꓡꓽ ꓛꓲ ꓡ ꓕꓽ ꓠꓽ ꓟꓶ ꓘꓶꓽ ꓶꓻ ꓡꓶꓽ ꓶꓻ ꓡꓶꓽ ꓗ ꓡꓳ ꓬꓰ ꓠꓯ ꓪ ꓗꓪ ꓡꓽ ꓛꓲ ꓡ ꓕꓽ ꓮ ꓡꓲ ꓗꓹ ꓣꓳ ꓐꓯ ꓕꓽ ꓪ ꓧꓶꓸ ꓙꓬ ꓠꓯ ꓮꓲ ꓒꓴ ꓐ ꓬꓲ ꓔꓲ ꓐꓴ ꓠꓯ ꓧꓶꓸ ꓙꓬ ꓧꓶꓸ ꓙꓬ ꓥ ꓗꓷ ꓢ ꓪꓽ ꓖꓼ ꓪ ꓫꓬꓼ ꓠꓯ ꓶꓻ ꓤ ꓖꓶ ꓗꓷ ꓚꓰꓼ ꓔ ꓪꓴꓸ ꓡꓰ ꓚꓰꓼ ꓔ ꓕꓽ ꓠꓬ ꓪ ꓟꓲꓸ ꓙꓲ ꓡꓯꓼ ꓶꓸ ꓕꓲ ꓛꓱꓽ ꓗ ꓬꓰ ꓗꓪ ꓕꓲ ꓡꓰ ꓖꓲ ꓕꓽ ꓡꓳ ꓧꓶꓹ ꓟ ꓥꓳ꓿ ꓡꓳ ꓧꓶꓹ ꓟ ꓬꓲ ꓤ ꓠꓱ ꓕꓱ ꓪꓴꓽ ꓔꓳ ꓫꓵꓽ ꓕꓲ ꓧꓳꓽ ꓚꓳ ꓬꓰ ꓠꓯ ꓧꓳꓽ ꓚꓳ ꓬꓲ ꓟ ꓟ ꓖꓶ ꓕꓲ ꓧꓳꓽ ꓚꓳ ꓙ ꓖꓴ ꓘꓶꓽ ꓥ ꓢ ꓫꓵꓸ ꓠꓯ ꓕꓲ ꓡꓰ ꓝꓮꓲ ꓖꓬ ꓟ ꓑꓶꓸ ꓓꓴ ꓬꓲ ꓪꓽ ꓖꓶ ꓢ ꓗꓷ ꓟ ꓕꓲ ꓪꓴꓸ ꓡꓰ ꓫꓬꓹ ꓟ ꓗꓪ ꓬꓲ ꓘꓶꓽ ꓠꓬꓲ ꓠꓬꓲ ꓢꓲꓽ ꓬꓲ ꓮꓽ ꓫꓵꓸ ꓙ ꓣꓳ ꓟꓽ ꓐꓯ ꓕꓽ ꓥ ꓖꓶ ꓪꓴꓸ ꓡꓰ ꓮꓽ ꓘꓶꓸ ꓖꓶ ꓟꓽ ꓕꓶꓻ ꓕ ꓟꓴ ꓥ ꓪꓴꓸ ꓡꓰ ꓖꓲ ꓕꓽ ꓪ ꓠꓬꓲ ꓟꓸ ꓡ ꓟ ꓠꓽ ꓬꓲ ꓤ ꓠꓱ ꓪ ꓕꓲ ꓙꓳ ꓔꓷꓹ ꓡ ꓢꓲ ꓥ ꓧꓶꓸ ꓕꓯ ꓐꓱ ꓟ ꓚꓳ ꓒꓯꓹ ꓙꓲ ꓤꓰ ꓫꓵ꓿ ꓮ ꓕꓽ ꓠꓽ ꓪ ꓗꓪ ꓟꓲ ꓡꓰ ꓟꓲ ꓡ ꓪ ꓗꓪ ꓬꓲ ꓔꓲ ꓐꓰ ꓔꓯ ꓬꓲ ꓘꓰ ꓮ ꓥ ꓮꓲ ꓒꓴ ꓖꓶ ꓡ ꓡ ꓢꓲ ꓠꓲ ꓥ ꓚꓳ ꓒꓯꓹ ꓟ ꓘꓱ ꓢꓲ ꓐ ꓚꓳ ꓒꓯꓹ ꓘꓱ ꓬꓰ ꓐꓯ ꓡꓰ ꓡꓰ ꓪ ꓗꓪ ꓥ ꓪ ꓗꓪ ꓖꓶ ꓥ ꓐꓱ ꓓꓴ ꓠꓬꓲ ꓠꓹ ꓟ ꓪꓴꓸ ꓡꓰ ꓗꓹ ꓣꓳ ꓫꓵ ꓐꓶ ꓠꓹ ꓟ ꓗꓹ ꓣꓳ ꓫꓵ꓿ ꓖꓳ ꓡꓱ ꓐꓯ ꓟ ꓗꓪ ꓬꓲ ꓪꓽ ꓖꓶ ꓦ ꓡꓱ ꓢ ꓪꓴ-ꓢ ꓖꓳ ꓡꓱ ꓚꓲ ꓚ ꓧꓳ ꓖꓳ ꓡꓱ ꓚꓲ ꓚ ꓧꓳ ꓕꓽ ꓪ ꓗꓪ ꓖꓶ ꓡꓳ ꓧꓶꓹ ꓦ ꓡꓱ ꓢꓴ ꓖꓶ ꓮꓽ ꓟꓯꓹ ꓔꓬ ꓐ ꓙ ꓖꓴ ꓘꓶꓽ ꓤ ꓖꓶ ꓪꓴꓸ ꓡꓰ ꓪꓴꓸ ꓡꓰ ꓮꓽ ꓘꓽ ꓡꓳ ꓧꓶꓹ ꓤ ꓪꓴꓸ ꓡꓰ ꓠꓬꓹ ꓐꓴ ꓕꓽ ꓠꓬ ꓪꓴꓸ ꓗꓪ ꓟꓽ ꓥ ꓖꓶ ꓟꓲ ꓫꓬꓼ ꓠꓬ ꓪꓴꓸ ꓗꓪ ꓡꓰ ꓪꓽ ꓐꓶꓽ ꓠꓬ ꓪꓽ ꓐꓶꓽ ꓠꓬ ꓪꓴꓸ ꓕꓽ ꓠꓬ ꓚꓳ ꓒꓯꓹ ꓖꓶ ꓟꓽ ꓘꓱꓹ ꓢꓲꓽ ꓐꓴ ꓢꓲ ꓠꓲ ꓥ ꓠꓲꓹ ꓟ ꓡꓰ ꓙꓽ ꓟ ꓪꓴ-ꓢ ꓪꓴꓽ ꓓꓯ ꓮꓽ ꓘꓶꓸ ꓫꓸ ꓟꓳ ꓥ ꓖꓳ ꓡꓰ ꓪꓴ-ꓢ ꓕꓯ ꓖꓳ ꓡꓰ ꓙꓽ ꓛꓬ ꓥ ꓖꓳ ꓕꓯ ꓖꓳ ꓕꓯ ꓠꓬ ꓖꓳ ꓕꓲ ꓪꓽ ꓟ ꓦꓲ ꓘꓪ ꓧꓳꓽ ꓡ ꓢꓲ ꓠꓬꓲ ꓥ ꓪꓴꓸ ꓡꓰ ꓠꓬꓲ ꓞꓲꓼ ꓫꓬꓹ ꓒꓴꓽ ꓤ ꓐꓶ ꓪꓴꓸ ꓡꓰ ꓔꓲ ꓐꓶ ꓠ ꓗꓷ ꓢꓲ ꓥ ꓠꓲꓸ ꓐꓯ ꓮꓸ ꓫꓵ ꓖꓶ ꓠꓲ ꓥꓪ ꓟꓰ ꓟꓽ ꓘꓴ ꓠ ꓗꓹ ꓫꓵ ꓖꓶ ꓖꓳ ꓡꓱ ꓪꓴ-ꓢ ꓠꓲ ꓬꓲꓻ ꓙ ꓟ ꓑꓶꓸ ꓓꓴ ꓖꓳ ꓡꓱ ꓮ ꓡꓲ ꓥ ꓖꓳ ꓫꓵꓽ ꓗꓪ ꓚꓳ ꓖꓶ ꓡꓲ ꓣꓳ ꓐꓯ ꓠꓴ ꓥ ꓖꓳ ꓡꓱ ꓢꓷꓸ ꓙ ꓟꓳ ꓙ ꓠꓲ ꓫꓵꓸ ꓫꓵꓽ ꓥ ꓥ꓿ ꓪ ꓔꓯ ꓔ ꓛꓲ ꓡꓰ ꓗꓪ ꓔꓲ ꓥꓳ ꓖꓳ ꓟ ꓔ ꓡꓯ ꓕꓲ ꓛꓱꓽ ꓖꓬ ꓕꓽ ꓟꓸ ꓒ ꓕꓲ ꓟꓴꓽ ꓒꓳꓹ ꓐꓱ ꓫꓵꓽ ꓕꓲ ꓣꓳ ꓥ ꓬꓲ ꓡꓯꓼ ꓒꓯꓹ ꓢ ꓑꓮꓲ ꓗꓪ ꓮ ꓡꓲ ꓥ ꓖꓶ ꓫꓵꓽ ꓦꓬꓲ ꓡ ꓕꓲ ꓦꓲ ꓠꓲ ꓔꓲ ꓥꓳ ꓬꓽ ꓠꓬꓲ ꓗꓪ ꓚꓳ ꓠꓬꓲ ꓮ ꓟꓶ ꓠꓬ ꓢꓯꓸ ꓬꓲꓼ ꓡ ꓑꓮꓲ ꓬꓲ ꓔꓶ ꓪ ꓐꓰ ꓟꓸ ꓒ ꓕꓲ ꓟꓴꓽ ꓒꓳꓹ ꓠꓬꓲ ꓗꓪ ꓘꓴ ꓞꓳ ꓟꓸ ꓒ ꓬꓲ ꓔꓬ ꓫꓵꓽ ꓡꓳ ꓧꓶꓹ ꓟ ꓕꓲ ꓣꓳ ꓓꓰꓽ ꓦꓴ ꓬꓰ ꓠꓯ ꓪ ꓖꓲ ꓡꓯ ꓟ ꓐꓯ ꓢꓲ ꓥ ꓜꓳꓽ ꓪꓰ ꓡꓰ ꓖꓲ ꓕꓽ ꓕꓲ ꓟꓳ ꓓꓳ ꓖꓲ ꓕꓽ ꓠꓽ ꓗꓪ ꓔ ꓡꓯ ꓡ ꓛꓲ ꓕꓽ ꓠꓽ ꓙ ꓖꓴ ꓖꓴ ꓕꓲ ꓡꓰ ꓔ ꓟ ꓗꓪ ꓥ ꓜꓳꓽ ꓠꓯ ꓟꓳ ꓓꓳ ꓖꓶ ꓜꓳꓽ ꓟ ꓓꓰꓽ ꓢꓲ ꓠꓲ ꓐꓽ ꓕꓲ ꓡꓰ ꓔꓳꓹ ꓛꓲ ꓢꓲ ꓔꓳꓹ ꓛꓲ ꓬꓰ ꓠꓬꓲ ꓠꓯ ꓪ ꓕꓽ ꓗꓪ ꓙ ꓖꓴ ꓖꓴ ꓔ ꓡꓯ ꓡ ꓛꓲ ꓕꓽ ꓠꓽ ꓟꓳ ꓓꓳ ꓪꓰ ꓢꓯꓼ ꓕꓲ ꓟ ꓐꓯ ꓙ ꓪꓴ ꓥ ꓔꓲ ꓐꓯ ꓙ ꓪ ꓛꓬ ꓪꓴ ꓡꓰ ꓝꓲ ꓝꓲ ꓟꓲ ꓝꓲ ꓝꓲ ꓐꓯ ꓙ ꓕꓲ ꓡꓰ ꓛꓳ ꓩꓴ ꓕꓽ ꓠꓽ ꓟꓳ ꓓꓳ ꓛꓲ ꓪꓴꓽ ꓥ ꓠꓽ ꓧꓳ ꓝꓲ ꓟ ꓠꓽ ꓡꓱ ꓡꓱ ꓮ ꓥ ꓟꓶ ꓛꓬ ꓐ ꓪ ꓕꓽ ꓬꓲ ꓛꓲ ꓪꓴꓽ ꓥ ꓕꓲ ꓕꓲ ꓔ ꓐ ꓪ ꓕꓽ ꓟꓳ ꓓꓳ ꓫꓵꓸ ꓒ ꓪ ꓔꓯ ꓐꓯ ꓮ ꓠꓯ ꓖꓳ ꓟꓳ ꓓꓳ ꓥ ꓬꓲ ꓛꓲ ꓪꓴꓽ ꓥ ꓡꓱ ꓡ ꓓꓰꓳ ꓐꓯ ꓕꓽ ꓢꓲ ꓫꓬꓹ ꓢꓴ ꓟꓳ ꓟꓳ ꓕꓽ ꓢꓲ ꓗꓪ ꓫꓵꓸ ꓛꓲ ꓒ ꓔꓲ ꓔꓲ ꓮ ꓣꓳ ꓥꓪ ꓗꓪ ꓥ ꓟꓳ ꓓꓳ ꓫꓵꓸ ꓒ ꓥ ꓗꓪ ꓦ ꓩꓴ ꓡ ꓪ ꓕꓽ ꓪꓴꓸ ꓗꓪ ꓚꓳ ꓖꓶ ꓟꓽ ꓥ ꓐꓯ ꓗꓪ ꓗꓪ ꓬꓰ ꓐꓯ ꓪꓴꓸ ꓡꓰ ꓠꓻ ꓓꓴ ꓓꓴ ꓔꓬ ꓠꓯ ꓥ꓿ ꓪꓴ-ꓢ ꓠꓲ ꓠꓬ ꓪꓴꓸ ꓡꓰ ꓠꓬ ꓒꓴ ꓒꓴ ꓥ ꓥꓪ ꓔꓯ ꓪꓴꓸ ꓡꓰ ꓥꓪ ꓔꓬ ꓟ ꓜꓶꓻ ꓦꓬꓼ ꓠꓬꓲ ꓗꓪ ꓖꓳ ꓡꓰ ꓮꓽ ꓟꓯꓹ ꓫꓵꓽ ꓖꓳ ꓡꓰ ꓖꓳ ꓫꓵꓽ ꓗꓪ ꓐꓰ ꓖꓳ ꓡꓰ ꓚꓶꓸ ꓖꓶ ꓡ ꓥ꓿ ꓪꓴ-ꓢ ꓠꓬ ꓣꓳ ꓪꓴ-ꓢ ꓠꓬ ꓮꓽ ꓘꓶꓸ ꓙꓲˍ ꓟ ꓪꓴ-ꓢ ꓥꓳ ꓐꓯˍ ꓟ ꓖꓳ ꓡꓰ ꓮ ꓡꓲ ꓥ ꓬꓲ ꓡꓽ ꓕ ꓬꓲ ꓢ ꓢꓯꓼ ꓠꓬ ꓖꓳ ꓡꓰ ꓟꓳ ꓞꓹ ꓐꓱˍ ꓠꓯ ꓢꓯꓼ ꓕꓲ ꓟ ꓠꓬ ꓮꓸ ꓫꓵ ꓥ ꓐꓯ ꓕꓯ ꓠꓬꓲ ꓪ ꓔ ꓛꓲ ꓡꓰ ꓚꓳ ꓔꓯ ꓗꓪ ꓟꓶ ꓥ ꓗꓪ ꓥ ꓡ ꓠ ꓗꓷ ꓕꓽ ꓟꓶ ꓥ ꓗꓪ ꓫꓵꓽ ꓕꓲ ꓟ ꓔꓳꓹ ꓜꓳꓽ ꓐꓯ ꓕꓯ ꓖꓳ ꓟ ꓠꓬ ꓮ ꓡꓲ ꓟ ꓬꓲ ꓟꓽ ꓢꓷꓸ ꓢꓶ ꓥ ꓠꓬꓲ ꓪ ꓚꓳ ꓒꓯꓹ ꓔꓯ ꓢꓷꓸ ꓪ ꓗꓪ ꓬꓲ ꓪꓴꓸ ꓛꓲ ꓡ ꓕꓽ ꓥꓳ꓾ ꓬꓲ ꓪꓴꓸ ꓕꓲ ꓘꓳꓼ ꓟ ꓘꓴꓽ ꓕꓲ ꓥꓳ꓿ ꓢꓳ ꓦꓲ ꓟꓲ ꓑꓶꓸ ꓑꓶꓸ ꓓꓴ ꓠꓲ ꓥ ꓟꓶ ꓥ ꓗꓪ ꓖꓬ ꓠꓯ ꓟꓸ ꓒ ꓪꓴꓽ ꓢꓷꓸ ꓥ ꓢꓷ ꓧꓶꓸ ꓕꓯ ꓕꓯ ꓟꓸ ꓒ ꓪꓴꓽ ꓟꓳꓻ ꓔꓲꓽ ꓐꓯ ꓢꓲ ꓟ ꓬꓲ ꓠꓬ ꓟꓳꓻ ꓓꓳ ꓫꓵꓸ ꓓꓳ ꓫꓵꓽ ꓥ ꓟꓳꓻ ꓓꓳ ꓫꓵꓸ ꓔ ꓐ ꓮ ꓕꓽ ꓮ ꓞꓳ ꓖꓲ ꓡꓯ ꓐꓯ ꓢꓲ ꓠꓲ ꓶꓻ ꓤ ꓢꓳ ꓦꓲ ꓶꓻ ꓤ ꓕꓲ ꓫꓵꓽ ꓫꓵꓽ ꓔꓲ ꓥꓳ ꓟꓶ ꓥ ꓗꓪ ꓖꓲ ꓕꓽ ꓪ ꓗꓪ ꓖꓲ ꓕꓽ ꓠꓽ ꓥꓪ ꓐꓯ ꓠ ꓔ ꓠꓴ ꓐꓯ ꓗꓷ ꓠꓬꓲ ꓢꓲ ꓡꓽ ꓡ ꓕꓽ ꓠꓽ ꓪ ꓗꓪ ꓟꓶ ꓥ ꓤꓯꓻ ꓟ ꓗꓪ ꓠꓯ ꓪ ꓕꓽ ꓪ ꓗꓪ ꓠꓽ ꓬꓰ-ꓢꓴ ꓛꓲ ꓢꓴ ꓮ ꓡꓲ ꓥ ꓪ ꓡꓰ ꓡꓳ ꓧꓶꓹ ꓒ ꓕꓲ ꓫꓵꓽ ꓫꓵꓽ ꓗ ꓘꓶꓸ ꓖꓲ ꓚꓳ ꓠꓯ ꓥꓳ ꓡꓰ ꓢꓯꓼ ꓗꓷ ꓟꓯꓻ ꓟ ꓕꓽ ꓪ ꓡꓰ ꓖꓲ ꓚꓳ ꓬꓰ ꓘꓶꓸ ꓠꓬꓲ ꓐ ꓪ ꓕꓽ ꓪ ꓕꓽ ꓠꓽ ꓥ ꓟ ꓕꓱ ꓡꓱ ꓡ ꓕꓱ ꓡꓱ ꓖꓳ ꓐꓯ ꓬꓲ ꓑ ꓟ ꓚꓳ ꓡ ꓠꓬ ꓪꓴ-ꓢ ꓠꓬꓲ ꓗꓷ ꓟ ꓪ ꓕꓽ ꓟꓸ ꓒ ꓪꓴꓸ ꓟ ꓖꓶ ꓮ ꓡꓲ ꓥ ꓬꓲ ꓚꓳ ꓒꓯꓹ ꓡꓯꓼ ꓒꓯꓹ ꓗꓷ ꓘꓶꓸ ꓟꓽ ꓙꓲ ꓠꓯ ꓟꓽ ꓙꓲ ꓢꓲ ꓠꓲ ꓠꓲ ꓞꓹ ꓖꓳ ꓟꓽ ꓠꓳ ꓫꓬꓼ ꓐ ꓬꓲ ꓖꓶ ꓫꓵꓸ ꓮ ꓡꓲ ꓥ ꓠꓲ ꓞꓹ ꓫꓵꓸ ꓟꓽ ꓗꓴꓸ ꓔꓳ ꓐ꓿ ꓪ ꓕꓽ ꓠꓽ ꓥ ꓖꓶ ꓟꓽ ꓢꓷꓸ ꓗꓷ ꓠꓯꓸ ꓥ ꓟꓽ ꓓꓳ ꓖꓰ ꓕꓽ ꓠꓽ ꓚꓳ ꓢꓯꓸ ꓗꓷ ꓡ ꓠꓬꓲ ꓟꓳꓸ ꓓꓳ ꓤ ꓓꓴ ꓗꓪ ꓔ ꓗꓪ ꓔꓳ ꓔ ꓤ ꓙꓳ ꓙꓳ ꓫꓬꓼ ꓟ ꓢꓯꓸ ꓗꓷ ꓟ ꓠꓲ ꓕꓲ ꓩꓴ ꓡ ꓠꓴ ꓥ ꓠꓬꓲ ꓐꓶ ꓢꓯꓸ ꓗꓷ ꓟ ꓠꓴ ꓢꓯꓸ ꓗꓷ ꓟ ꓟꓳꓸ ꓓꓳ ꓟ ꓗꓷ ꓢ ꓕꓲ ꓕꓲ ꓩꓴ ꓡ ꓧꓶ ꓪ ꓟ ꓠꓽ ꓮ ꓡꓲ ꓟ ꓢꓯꓸ ꓗꓷ ꓗꓷ ꓪ ꓐꓴ ꓔ ꓢꓳ ꓦꓲ ꓟꓳꓸ ꓓꓳ ꓔꓲ ꓪ ꓟ ꓟꓸ ꓒ ꓔꓲ ꓚ ꓥ ꓢꓲ ꓮ ꓟꓶ ꓬꓲ ꓫꓵꓸ ꓔ ꓔꓲ ꓗꓹ ꓟ ꓔꓬ ꓪ ꓛꓬ ꓪ ꓕꓽ ꓠꓽ ꓞꓳ ꓤ ꓟ ꓠꓽ ꓠꓬꓲ ꓗꓷ ꓢ ꓕꓱ ꓡ ꓟ ꓘꓴ ꓤ ꓖꓴ ꓡꓰ ꓕꓲ ꓣꓳ ꓪꓴꓸ ꓡꓰ ꓠꓯꓼ ꓠꓯꓼ ꓔꓳ ꓕꓲ ꓣꓳ ꓠꓯ ꓥꓪ ꓑ ꓫꓵ ꓬꓲ ꓟꓳ ꓙꓰ ꓓꓳ ꓠꓬ ꓪꓴꓸ ꓕꓽ ꓠꓽ ꓥ ꓠꓽ ꓮꓸ ꓫꓵ ꓙꓽ ꓟꓳ ꓛꓲ ꓡ ꓐꓯ ꓪꓴꓸ ꓕꓽ ꓪꓴꓸ ꓟ ꓫꓵ ꓛꓲ ꓒ ꓗꓷ ꓕꓽ ꓥ ꓙꓴ ꓗꓷ ꓘꓶ ꓙꓴ ꓪ ꓠꓯ ꓮ ꓠꓳ ꓟꓳ ꓓꓳ ꓘꓪ ꓡ ꓖꓪ ꓞꓳ ꓟꓳ ꓪ ꓙꓳ ꓟ ꓐꓯ ꓟꓸ ꓒ ꓠꓲ ꓪꓴꓸ ꓕꓽ ꓥ ꓠꓲ ꓐꓯ ꓫꓵ ꓥ ꓫꓵ ꓓꓴ ꓙꓽ ꓛꓲ ꓡ ꓐꓯ ꓮ ꓟꓸ ꓒ ꓥ ꓖꓶ ꓐꓽ ꓟꓽ ꓙꓳ ꓬꓰ ꓠꓲ ꓮꓸ ꓫꓵ ꓟꓽ ꓙꓳ ꓬꓰ ꓠꓲ ꓟꓸ ꓒ ꓪꓴꓸ ꓐꓯ ꓥ ꓠꓽ ꓮꓸ ꓫꓵ ꓟꓽ ꓙꓳ ꓬꓰ ꓥ ꓠꓽ ꓖꓬ ꓧꓪ ꓤ ꓢꓲ ꓜꓳꓽ ꓟ ꓬꓲ ꓖꓶ ꓐꓯ ꓪꓴꓸ ꓠꓬꓲ ꓞꓹ ꓖꓬ ꓐꓯ ꓪꓴꓸ ꓕꓽ ꓠꓽ ꓪꓴꓸ ꓗꓪ ꓤꓬ ꓥ ꓖꓶ ꓬꓲ ꓫꓵ ꓛꓲ ꓡꓳ ꓫꓬ ꓠꓯ ꓪꓴꓸ ꓕꓽ ꓪꓴꓸ ꓗꓪ ꓚꓬꓴ ꓠꓽ ꓗꓪ ꓗꓪ ꓪꓴꓸ ꓡꓰ ꓘꓶꓽ ꓘꓶꓽ ꓙ ꓖꓴ ꓘꓶꓽ ꓟꓽ ꓥ ꓪ ꓠꓬꓲ ꓞꓹ ꓖꓰ ꓢꓲ ꓠꓲ ꓗꓳ ꓛꓲ ꓡ ꓥ ꓕꓲ ꓢꓳ ꓦꓲ ꓕꓲ ꓛꓱ ꓔꓯ ꓢꓲ ꓠꓬꓲ ꓥꓳ ꓡꓰ ꓗꓳ ꓛꓲ ꓔꓯ ꓢꓲ ꓘꓴꓽ ꓗꓳ ꓡꓰ ꓓꓳ ꓗꓪ ꓙꓳ ꓢꓳ ꓦꓲ ꓖꓶ ꓫꓵꓽ ꓙꓳ ꓠꓬ ꓠꓬ ꓮꓸ ꓙꓰ ꓔꓯ ꓖꓰ ꓙꓳ ꓠꓬ ꓪꓴꓸ ꓟ ꓔꓯ ꓛꓳꓽ ꓥ ꓢꓲ ꓠꓲ ꓪꓴꓸ ꓡꓰ ꓖꓰ ꓙꓽ ꓟ ꓢꓲ ꓠꓲ ꓗꓪ ꓙ ꓖꓴ ꓘꓶꓽ ꓘꓶꓽ ꓟꓽ ꓖꓰ ꓙꓽ ꓠꓯ ꓙ ꓗꓪ ꓖꓰ ꓮ ꓡꓲ ꓥ ꓟꓯꓼ ꓒ ꓖꓰ ꓕꓲ ꓟ ꓙꓳ ꓡꓰ ꓟꓶ ꓥ ꓡ ꓚꓬ ꓕꓽ ꓪꓴꓸ ꓗꓪ ꓚꓬꓴ ꓗꓳ ꓑꓳ ꓘꓳ ꓖꓰ ꓢꓲ ꓙ ꓗꓪ ꓚꓬꓴ ꓪꓴꓸ ꓡꓰ ꓗꓳ ꓑꓳ ꓗꓳ ꓑꓳ ꓖꓰ ꓕꓽ ꓠꓽ ꓠꓻ ꓡꓰ ꓙꓵꓻ ꓛꓲ ꓫꓱꓽ ꓪꓯꓼ ꓗꓹ ꓣꓳ ꓟ ꓢꓳ ꓦꓲ ꓪꓴꓸ ꓕꓽ ꓢꓲ ꓫꓱꓽ ꓛꓲ ꓫꓵꓽ ꓐꓯ ꓠꓲꓹ ꓫꓵˍ ꓟ ꓠꓬ ꓪꓴꓸ ꓗꓪ ꓖꓶ ꓠꓲ ꓪꓴ-ꓢ ꓠꓬꓲ ꓥꓪ ꓔꓯ ꓬꓲ ꓙ ꓡ ꓢꓲ ꓥ ꓪꓴꓸ ꓡꓰ ꓢꓲꓽ ꓫꓬ ꓟ ꓦ ꓪꓴ-ꓢ ꓡꓰ ꓥꓪ ꓔꓯ ꓪꓴꓸ ꓡꓰ ꓓꓴꓽ ꓙꓽ ꓛꓲ ꓡ ꓝꓲ ꓢꓲ ꓬꓲ ꓪꓽ ꓮ ꓡꓲ ꓥ ꓪꓴꓸ ꓡꓰ ꓣꓴ ꓟꓶ ꓠ ꓔ ꓥ ꓟꓲ ꓟꓽ ꓣꓴ ꓟꓶ ꓡ ꓥ ꓖꓳ ꓡꓱ ꓡꓲ ꓖꓳ ꓡꓱ ꓫꓵꓽ ꓕꓲ ꓧꓪ ꓖꓳ ꓗꓪ ꓟꓲ ꓖꓳ ꓡꓱ ꓔꓳꓹ ꓜꓳꓽ ꓪ ꓐꓯ ꓠꓴ ꓟ ꓠꓯꓸ ꓥ꓿ ꓖꓳ ꓡꓱ ꓥꓳ ꓝꓮꓲ ꓕꓲ ꓟ ꓠꓬ ꓫꓵꓽ ꓕꓲ ꓟ ꓔꓳꓹ ꓜꓳꓽ ꓐꓯ ꓠꓬ ꓕꓲ ꓟ ꓠꓬ ꓥꓪ ꓠꓯꓸꓼ ꓗꓪ ꓕꓯ ꓟ ꓕꓯ ꓗꓹ ꓠꓬꓲ ꓫꓵꓽ ꓦꓲ ꓟ ꓥ ꓮ ꓤ ꓲ ꓠꓹ ꓟ ꓕꓱ ꓡꓱ ꓮ ꓕꓽ ꓟ ꓕꓽ ꓔꓳꓹ ꓜꓳꓽ ꓔꓬ ꓡ ꓜꓶꓽ ꓖꓽ ꓘꓶꓸ ꓤ ꓟꓽ ꓙ ꓮ ꓬꓲ ꓟ ꓕꓲ ꓬꓲ ꓐꓯ ꓪ ꓡꓰ ꓥ ꓮ ꓫꓵꓹ ꓤ ꓟꓽ ꓙꓲ ꓪꓴꓸ ꓡꓰ ꓛꓴ ꓞꓹ ꓠꓬꓲ ꓖꓴ ꓗꓹ ꓪ ꓫꓵ ꓥ ꓟꓲ ꓫꓵ ꓟꓲ ꓮ ꓫꓵ ꓕꓽ ꓥꓳ ꓮ ꓕꓲ ꓡꓲ ꓔꓬ ꓟꓽ ꓥ ꓥ ꓪꓽ ꓪꓽ ꓟ ꓘꓴ ꓟꓽ ꓡꓳ ꓐ ꓙꓽ ꓟꓶ ꓛꓲ ꓡꓳ ꓠꓯ ꓥꓳ ꓡꓰ ꓪꓴꓸ ꓙꓽ ꓟꓶ ꓛꓲ ꓡ ꓢꓲ ꓪꓽ ꓘꓴ ꓪꓽ ꓘꓴ ꓤ ꓟ ꓤ ꓠꓬꓲ ꓤꓶ ꓖꓶ ꓮ ꓔꓯ ꓤ ꓮ ꓙꓰ ꓖꓶ ꓓꓳ ꓟꓬꓽ ꓠꓬꓲ ꓤꓶ ꓖꓶ ꓞꓹ ꓠꓬꓲ ꓖꓴ ꓔ ꓪ ꓠꓯ ꓥꓳ ꓠꓬꓹ ꓖꓶ ꓠꓬꓹ ꓟꓽ ꓙꓲ ꓔ ꓖꓶ ꓔ ꓟꓽ ꓙꓲ ꓟꓽ ꓘꓶꓽ ꓗꓷ ꓖꓶ ꓪꓴꓸ ꓔ ꓪ ꓫꓵ ꓮ ꓢꓴ ꓐꓯ ꓪ ꓡꓰ ꓪꓽ ꓘꓴ ꓠꓹ ꓟ ꓓꓴꓽ ꓙꓽ ꓛꓲ ꓡ ꓝꓲ ꓢꓲꓽ ꓫꓬ ꓟ ꓦ ꓪꓴ-ꓢ ꓠꓬꓲ ꓥ꓿ ꓖꓳ ꓐꓯ ꓥ ꓖꓳ ꓡꓱ ꓪꓽ ꓘꓴ ꓮ ꓕꓱ ꓟ ꓓꓻ ꓡꓰ ꓢꓴ ꓡꓯꓼ ꓪꓴ ꓢꓳ ꓖꓳ ꓡꓱ ꓪꓽ ꓘꓴ ꓕꓱ ꓡꓱ ꓠꓽ ꓟꓽ ꓥ꓿ ꓠꓬꓲ ꓞꓲꓼ ꓟꓽ ꓙꓰ ꓓꓳ ꓠ ꓔꓳ ꓠꓯ ꓥꓳ ꓡꓰ ꓗ ꓒꓳꓹ ꓠꓬꓲ ꓞꓲꓼ ꓓꓴ ꓟꓽ ꓙꓰ ꓪꓴꓻ ꓓꓳ ꓠ ꓔꓳ ꓫꓵ ꓕꓱ ꓡꓱ ꓟꓽ ꓧꓪ ꓪ꓿ ꓪꓴ-ꓢ ꓬꓲꓻ ꓙ ꓡꓯ ꓖꓳ ꓡꓱ ꓪꓽ ꓘꓴ ꓫꓵ ꓟꓽ ꓐꓯ ꓡꓰ ꓠꓬ ꓮ ꓟꓶ ꓠꓽ ꓕꓱ ꓮ ꓟꓶ ꓟꓶ ꓡꓳ꓿ ꓮ ꓟꓶ ꓠꓽ ꓮꓸ ꓫꓵ ꓟꓽ ꓔ ꓥ ꓞꓹ ꓖꓴ ꓟꓽ ꓞꓹ ꓣꓳ꓿ ꓮ ꓟꓯ꓿ ꓪꓴꓸ ꓐꓯ ꓠꓲꓹ ꓫꓵˍ ꓥ꓿ ꓖꓳ ꓡꓱ ꓥ ꓑꓳꓸ ꓓꓴ ꓣꓱꓽ ꓠꓬ ꓪꓴ-ꓢ ꓔꓯ ꓪꓽ ꓪꓴꓽ ꓘꓳˍ ꓟ ꓠꓬ ꓬꓲ ꓖꓳꓽ ꓟꓽ ꓥ ꓐꓷ ꓐꓯ ꓠꓴ ꓥ ꓠꓬ ꓕꓱ ꓡꓱ ꓠꓬꓲ ꓢꓶꓽ ꓠꓬ ꓟꓳꓻ ꓟ ꓟꓯꓹ ꓫꓵꓽ ꓕꓱ ꓡꓱ ꓔꓳꓹ ꓜꓳꓻ ꓐꓱ ꓮ ꓠꓯ ꓟꓽ ꓥ ꓐꓯ ꓪꓴ-ꓢ ꓠꓲꓽ ꓥ ꓔꓯ ꓟꓲ ꓠꓯ ꓗꓪ ꓐꓰ ꓣꓴ ꓓꓳ ꓩ ꓐꓯ ꓧꓶꓸ ꓕꓯ ꓡꓰ ꓫꓵꓻ ꓖꓴ ꓫꓵꓽ ꓥꓳ꓿ ꓪꓴ-ꓢ ꓬꓲ ꓠꓲꓹ ꓡꓶꓽ ꓙꓳˍ ꓟ ꓑꓶꓸ ꓓꓴ ꓥ ꓔꓯ ꓕꓱ ꓡꓱ ꓢꓯꓸ ꓔꓬ ꓝꓲˍ ꓟ ꓥ ꓐꓷ ꓐꓯ ꓠꓴ ꓥꓪ ꓕꓱ ꓡꓱ ꓓꓴꓽ ꓙꓽ ꓛꓲ ꓡ꓿ ꓕꓱ ꓟ ꓢꓷꓸ ꓙ ꓟꓳ ꓙ ꓠꓹ ꓟ ꓥꓪ ꓟꓽ ꓠꓽ ꓟꓽ ꓠꓽ ꓕꓲ ꓧꓪꓹ ꓕꓲ ꓧꓪꓹ ꓖꓳ ꓡꓱ ꓓꓴꓽ ꓙꓽ ꓛꓲ꓿ ꓮ ꓖꓳ ꓡꓱ ꓖꓶ ꓥꓪ ꓔꓯ ꓠꓬ ꓖꓳ ꓡꓱ ꓢꓷꓸ ꓙ ꓟꓳ ꓢꓷꓸ ꓙ ꓟꓳ ꓙ ꓖꓶ ꓠꓲ ꓠꓲꓹ ꓟ ꓠꓯꓸꓼ ꓗꓪ ꓡꓰ ꓔ ꓐꓯ ꓠꓬ ꓮ ꓢꓷꓸ ꓙ ꓟꓳ ꓙ ꓟ ꓮꓸ ꓫꓵ ꓟꓽ ꓛꓵ꓿ ꓖꓳ ꓡꓱ ꓠꓲꓹ ꓟ ꓠꓯꓸꓼ ꓗꓪ ꓖꓳ ꓡꓱ ꓟꓽ ꓐꓯ ꓓꓳ ꓡ ꓖꓳ ꓡꓱ ꓙꓽ ꓟꓶˍ ꓠꓯ ꓪ ꓕꓽ ꓖꓳ ꓡꓱ ꓖꓶ ꓠꓲ ꓥ ꓔꓯ ꓢꓲꓽ ꓫꓬ ꓟ ꓦ ꓪꓴ-ꓢ ꓡꓰ ꓬꓲꓼ ꓠꓬꓲꓸ ꓖꓶ ꓢꓷꓸ ꓥ꓿ ꓖꓳ ꓡꓱ ꓢꓷꓸ ꓙ ꓟꓳ ꓙ ꓠ ꓔ ꓥ ꓐꓯ ꓠꓴ ꓖꓳ ꓡꓱ ꓟꓽ ꓙꓲ ꓟꓽ ꓙꓲ ꓖꓳ ꓡꓱ ꓓꓴꓽ ꓙꓽ ꓛꓲ ꓡꓳ ꓫꓵꓽ꓿ ꓮ ꓖꓳ ꓡꓱ ꓓꓴꓽ ꓙꓽ ꓛꓲ ꓡ ꓟ ꓖꓳ ꓡꓱ ꓗꓹ ꓟ ꓑꓶꓸ ꓓꓴ ꓟꓸ ꓒ ꓠꓲ ꓖꓶ ꓟꓸ ꓟꓲ ꓔꓯ ꓗꓪ ꓢꓯꓼ ꓖꓶ ꓡꓯ ꓖꓳ ꓡꓱ ꓐꓯ ꓕꓽ ꓥ꓿ ꓮ ꓕꓱ ꓕꓲ ꓧꓪ ꓟ ꓠꓬ ꓖꓳ ꓐꓯ ꓥ꓿ ꓖꓳ ꓟ ꓔ ꓔꓲ ꓢꓷꓸ ꓙ ꓟꓳ ꓙ ꓘꓶꓽ ꓕꓽ ꓔꓲ ꓟꓸ ꓟꓲ ꓗꓪ ꓐꓰ ꓖꓳ ꓡꓱ ꓮ ꓔꓲꓸ ꓤ ꓖꓳ ꓡꓱ ꓢꓯꓼ ꓖꓶ ꓡꓯ ꓘꓳ ꓬꓲꓼ ꓠꓬꓲꓸ ꓖꓶ ꓡꓯ ꓘꓳ ꓓꓴ ꓟ ꓬꓰ ꓓꓴ ꓥꓳ꓿ ꓕꓲ ꓧꓪ ꓟ ꓥ ꓢꓷꓸ ꓙ ꓟꓳ ꓙ ꓠꓴ ꓟꓽ ꓬꓰ ꓐꓯ ꓠꓽ ꓔꓯ ꓗꓪ ꓓꓻ ꓠꓴ ꓖꓶ ꓠꓻ ꓡꓲ ꓡ ꓟ ꓢꓷꓸ ꓖꓳ ꓡꓱ ꓙ ꓟꓳ ꓛꓲ ꓡꓳ ꓠꓯ꓿ ꓖꓳ ꓟ ꓔꓯ ꓮꓸ ꓫꓵ ꓕꓲ ꓟ ꓓꓴꓽ ꓙꓽ ꓛꓲ ꓖꓳ ꓗꓪ ꓓꓴꓽ ꓙꓽ ꓛꓲ ꓐꓯ ꓛꓲ ꓕꓽ ꓥ꓿ ꓐꓯ ꓘꓹ ꓗꓪ ꓙꓳ ꓮ ꓡꓲ ꓥ ꓐꓯ ꓘꓹ ꓗꓪ MCA ꓐꓯ ꓥ꓿ ꓪꓴꓸ ꓗꓪ ꓘꓴ ꓜꓲ ꓞꓳ ꓟ ꓗꓪ ꓖꓶ ꓪꓴꓸ ꓡꓰ ꓫꓵꓽ ꓢꓷꓸ ꓙ ꓟꓳ ꓙ ꓓꓴ ꓮꓽ ꓘꓶꓸ ꓙꓳ ꓬꓰ ꓐ꓿ ꓖꓳ ꓟ ꓠꓴ ꓪꓽ ꓖꓶ ꓠ ꓠꓹ ꓪ ꓡꓰ ꓟꓽ ꓢꓷ ꓥ ꓠ ꓠꓹ ꓠꓬꓲ ꓕꓽ ꓖꓳ ꓗꓪ ꓤ ꓟꓽ ꓤ ꓕꓲ ꓣꓳ ꓠꓬꓲ ꓮꓸ ꓫꓵ ꓐꓯ ꓐꓯ ꓠꓬꓲ ꓟꓽ ꓦ ꓡꓱ ꓐ꓿ ꓬꓲ ꓢꓲ ꓟ ꓟ ꓠꓬ ꓬꓲ ꓪꓴꓸ ꓕꓽ ꓟꓽ ꓦ ꓡꓱ ꓫꓵꓽ꓾ ꓬꓲ ꓢꓲ ꓒꓽ ꓟ ꓠꓬ ꓦ ꓡꓱ ꓢꓴ ꓕꓲ ꓣꓳ ꓐꓳ ꓢꓲ ꓠꓲ ꓪꓴꓸ ꓡꓰ ꓬꓲ ꓔꓯ ꓖꓶ ꓠꓻ ꓓꓴ ꓕꓲ ꓫꓵꓽ ꓙꓳ ꓪ ꓐ꓿ ꓪ ꓕꓽ ꓬꓲ ꓢꓲ ꓒꓽ ꓟ ꓠꓬ ꓖꓳ ꓡꓱ ꓡꓯꓼ ꓫꓵ ꓐꓯ ꓓꓽ ꓠꓴ ꓪꓴ-ꓢ ꓔꓯ ꓢꓲ ꓒꓽ ꓬꓰ-ꓢꓴ ꓔꓯ ꓡꓯꓼ ꓙꓱ ꓠꓴ ꓙꓲ ꓢꓲ ꓡꓯꓼ ꓙꓱ ꓠꓯ ꓐꓯ ꓓꓽ ꓬꓲ ꓠꓬ ꓮꓽ ꓘꓶꓸ ꓟꓽ ꓙꓲ ꓙꓳ ꓬꓲ ꓐꓯ ꓘꓶꓽ ꓡꓰ꓿ ꓖꓳ ꓡꓱ ꓗꓷ ꓠꓯꓸ ꓕꓽ ꓠꓬ ꓪꓴꓸ ꓡꓰ ꓟꓽ ꓐꓯ ꓖꓶ ꓬꓲ ꓢꓲ ꓒꓽ ꓟ ꓠꓬ ꓖꓳ ꓡꓱ ꓟꓽ ꓙꓲ ꓟꓽ ꓙꓲ ꓐꓯ ꓕꓽ ꓥ꓿ ꓖꓳ ꓡꓱ ꓪꓴ-ꓢ ꓔꓯ ꓡꓯꓼ ꓙꓱ ꓕꓽ ꓪꓴꓸ ꓓꓴ ꓠꓹ ꓪ ꓫꓬꓼ ꓐꓯ ꓪꓴꓸ ꓣꓳ ꓟ ꓔꓶꓸ ꓓꓻ ꓫꓬꓼ ꓣꓳ ꓔꓶꓸ ꓓꓻ ꓢꓲ ꓠꓲ ꓮ ꓠꓻ ꓡꓲ ꓡ ꓟ ꓢꓷꓸ ꓬꓲ ꓢꓲ ꓟ ꓒꓽ ꓟ ꓠꓯ ꓢꓷꓸ ꓙ ꓟꓳ ꓙ ꓟ ꓪꓴ-ꓢ ꓔꓯ ꓫꓸ ꓟꓳ ꓐꓯ ꓠꓽ ꓔ ꓟ ꓪꓴꓸ ꓡꓰ ꓐꓯ ꓬꓲ ꓠꓯ ꓮ ꓚ ꓟ ꓠꓻ ꓡꓲ ꓡ ꓢꓷꓸ ꓠꓻ ꓡꓲ ꓡ ꓜꓳꓽ ꓟ ꓗꓪ ꓢꓷꓸ ꓙ ꓟꓳ ꓙ ꓪ ꓫꓸ ꓔꓳ ꓓꓴ ꓗꓷ ꓡ ꓬꓲ ꓠꓯ ꓪꓴꓸ ꓡꓰ ꓢꓷꓸ ꓙ ꓟꓶ ꓙꓳ꓿ ꓬꓲ ꓢꓲ ꓒꓽ ꓟ ꓪꓴꓸ ꓖꓶ ꓢꓯꓸ ꓟꓽ ꓙꓲ ꓟꓽ ꓙꓲ ꓖꓳ ꓡꓱ ꓔꓲ ꓐꓯ ꓙꓳ꓿ ꓪꓴꓸ ꓕꓽ ꓬꓲ ꓠꓯ ꓪꓴꓸ ꓡꓰ ꓔꓲ ꓙ ꓟꓶ ꓙꓳ꓿ ꓪꓴꓸ ꓕꓲ ꓣꓳ ꓟ ꓖꓶ ꓟꓽ ꓐꓯ ꓡꓰ ꓠꓲ ꓓꓻ ꓠꓽ ꓓꓻ ꓣꓳ ꓕꓲ ꓧꓪ ꓪ ꓔꓯ ꓬꓲ ꓢꓶꓸ ꓙ ꓬꓲ ꓢꓲ ꓒꓽ ꓟ ꓢꓶꓸ ꓙ ꓟꓳ ꓙ ꓐꓯ ꓖꓶ ꓬꓲ ꓢꓶꓸ ꓙ ꓟꓳ ꓙ ꓓꓴ ꓟ ꓟꓽ ꓬꓲ ꓟ ꓑꓶꓸ ꓓꓴ ꓕꓲ ꓧꓪꓹ ꓔꓯ ꓠꓻ ꓡꓲꓽ ꓡꓳ ꓙꓳ ꓬꓲ ꓐꓯ ꓘꓶꓽ ꓡꓰ ꓠꓲ꓿ ꓕꓲ ꓟ ꓥ ꓦꓲ ꓢꓲ ꓒꓽ ꓟ ꓐꓯ ꓠꓴ ꓟ ꓔꓲ ꓐ ꓥ ꓢꓶꓸ ꓙ ꓙ ꓓꓴ ꓟ ꓬꓲ ꓗꓷ ꓟ ꓗꓪ ꓐꓰ ꓠꓻ ꓡꓲꓽ ꓡꓳ ꓫꓬꓹ ꓐ ꓬꓲ ꓥꓳ ꓡꓱ ꓐꓱ ꓠꓯ ꓥ꓿ ꓪ ꓔꓯ ꓕꓲ ꓧꓪꓹ ꓔꓯ ꓪꓴꓸ ꓡꓰ ꓪꓽ ꓘꓴ ꓢꓲ ꓓꓻ ꓬꓲ ꓕꓽ ꓠꓽ ꓪꓴꓸ ꓕꓽ ꓠꓽ ꓬꓲ ꓠꓽ ꓪꓴꓸ ꓡꓰ ꓞꓳ ꓤ ꓧꓶꓸ ꓕꓯ ꓶꓻ ꓖꓶ ꓔꓶ ꓦꓲ ꓪꓴꓸ ꓡꓰ ꓐꓯ ꓟꓽ ꓑꓶꓸ ꓔ ꓙꓳ꓿ ꓪꓴꓸ ꓕꓽ ꓠꓽ ꓬꓲ ꓪꓴꓸ ꓡꓰ ꓢꓶꓸ ꓙ ꓟꓳ ꓙ ꓪꓴꓸ ꓕꓽ ꓠꓽ ꓠꓬꓲꓸ ꓠꓬꓲ ꓗꓪ ꓛꓲ ꓮ ꓡꓲ ꓟꓽ ꓔ ꓐꓰ ꓢꓶꓸ ꓙ ꓟꓳ ꓙ ꓪ ꓠꓯ꓿ ꓪꓴꓸ ꓕꓽ ꓪꓴꓸ ꓟ ꓔꓯ ꓥ ꓖꓶ ꓠ ꓠꓹ ꓦ ꓟ ꓑꓶꓸ ꓓꓴ ꓥ ꓖꓶ ꓓꓴꓽ ꓙ ꓛꓲ ꓡꓳ ꓬꓰ ꓠꓯ꓿ ꓥ ꓖꓶ ꓕꓲ ꓟ ꓮ ꓡꓲ ꓥ ꓮ ꓢ ꓬꓲ ꓠꓹ ꓠꓴ ꓓꓻ ꓬꓲ ꓠꓴ ꓟ ꓕꓱ ꓡꓱ ꓓꓻ ꓬꓲ ꓠꓴ ꓟ ꓢꓶꓸ ꓙ ꓟꓳ ꓙ ꓠꓴ ꓟ ꓟꓽ ꓬꓲ ꓐꓯ ꓥ ꓔꓯ ꓖꓶ ꓠ ꓡꓲꓽ ꓡ ꓥ꓿ ꓥ ꓖꓶ ꓡꓰ ꓕꓲ ꓑ ꓧꓪ ꓙ ꓟꓳ ꓛꓲ ꓠꓽ ꓕꓲ ꓟ ꓢꓶꓸ ꓙ ꓟꓳ ꓙ ꓔꓳ ꓫꓵꓽ ꓕꓲ ꓫꓵꓽ ꓔꓲ ꓥ꓿ ꓪꓴ-ꓢ ꓔꓯ ꓫꓸ ꓟꓳ ꓐꓯ ꓠꓽ ꓔꓳ ꓫꓵꓽ ꓕꓲ ꓫꓵꓽ ꓔꓲ ꓥ꓿ ꓖꓳ ꓡꓱ ꓓꓴꓽ ꓙ ꓛꓲ ꓡꓳ ꓫꓵꓽ꓿ ꓖꓳ ꓡꓱ ꓥ ꓟ ꓑꓶꓸ ꓓꓴ ꓠꓬꓲꓸ ꓠꓬꓲ ꓟꓶ ꓘꓶꓽ ꓝꓲ ꓗꓪ ꓕꓱ ꓡꓱ ꓢꓶꓸ ꓙ ꓟꓳ ꓙ ꓟ ꓑꓶꓸ ꓓꓴ ꓪꓴ-ꓢ ꓔꓯ ꓟꓬꓽ ꓘꓶꓸ ꓫꓸ ꓟꓳ ꓠ ꓠꓹ ꓖꓶ ꓢꓴ ꓔꓯ ꓢꓯꓼ ꓟꓬꓽ ꓘꓶꓸ ꓫꓸ ꓟꓳ꓿ ꓝꓮꓲ ꓕꓲ ꓫꓵꓽ ꓠꓬꓹ ꓫꓵꓽ ꓥ ꓐꓯ ꓠꓬ ꓥꓪ ꓝꓲ ꓗꓪ ꓠꓬ ꓤ ꓠꓱ ꓤ ꓜꓶꓻ ꓗꓪ ꓐꓰ ꓥ ꓕꓱ ꓡꓱ ꓢꓴ ꓝꓮꓲ ꓐꓯ ꓢꓴ ꓤ ꓟꓶ ꓤ ꓕꓲ ꓪꓽ ꓟ ꓪ ꓡꓰ ꓮꓽ ꓘꓶꓸ ꓠꓻ ꓫꓱꓹ ꓚꓬꓴ ꓫꓵꓽ꓿ ꓥꓪ ꓠꓴꓽ ꓕꓲ ꓦꓬꓼ ꓙꓳ ꓐꓯ ꓕꓽ ꓞꓳ ꓑ ꓤ ꓠꓬ ꓕꓱ ꓮꓽ ꓬꓲ ꓓꓶ ꓧꓶꓸ ꓕꓯ ꓠꓬ ꓬꓲ ꓒꓴ ꓖꓶ ꓔꓬ ꓥꓳ ꓥ꓿ ꓮꓽ ꓟꓯꓹ ꓣꓳ ꓔꓬ ꓫꓵꓽ ꓣꓳ ꓦꓰꓼ ꓣꓳ ꓚꓰ ꓠꓬ ꓫꓵꓻ ꓢꓴ ꓠꓬ ꓮꓽ ꓙꓵ ꓠꓬꓲ ꓫꓵꓻ ꓮꓽ ꓬꓲ ꓒꓴ ꓫꓵꓻ ꓮ ꓟꓶ ꓠꓬꓲ ꓠꓴ ꓠꓬ ꓮꓽ ꓬꓲ ꓓꓶ ꓕꓽ ꓛꓲ ꓡꓰ ꓥ꓿ ꓮꓽ ꓬꓲ ꓘꓰ ꓠꓬ ꓟꓽ ꓙꓲ ꓠꓽ ꓠꓬ ꓮ ꓘꓰ ꓟ ꓮ ꓞꓲ ꓟ ꓥ ꓟ ꓫꓵ ꓠꓬꓲ ꓤ ꓖꓰ ꓠꓯ ꓗꓪ ꓥ꓿ ꓮ ꓟꓶ ꓠꓬ ꓡꓲ ꓫꓵꓸ ꓔꓬ ꓪ꓿ ꓪ ꓕꓽ ꓧꓶꓸ ꓕꓯ ꓕꓲ ꓦꓲ ꓪꓴꓸ ꓡꓰ ꓒ ꓜꓲꓼ ꓠꓬꓹ ꓕꓽ ꓖꓶ ꓠꓯ ꓥ꓿ ꓥꓪ ꓠꓴꓽ ꓕꓲ ꓦꓬꓼ ꓚꓳꓸ ꓠꓽ ꓠꓻ ꓓꓴ ꓟꓽ ꓚꓬ ꓔꓳꓹ ꓜꓳꓽ ꓢꓴ ꓥ ꓕꓲ ꓣꓳ ꓥꓳ ꓫꓵ꓿ ꓮ ꓕꓽ ꓖꓶ ꓠꓻ ꓫꓬꓹ ꓢꓴ ꓥ ꓓꓰ ꓟꓽ ꓓ ꓟ ꓫꓵꓽ ꓠꓹ ꓐꓯ ꓠꓬ ꓪꓴꓸ ꓓꓴ ꓟꓽ ꓘꓶꓸ ꓠꓽ ꓪ ꓫꓬꓹ ꓢꓴ ꓝꓮꓲ ꓐꓯ ꓢꓴ ꓕꓲ ꓣꓳ ꓟ ꓪꓽ ꓬꓲ ꓔꓲ ꓪꓴꓸ ꓓꓴ ꓠꓻ ꓫꓵ ꓡ ꓤ ꓦꓲ ꓟꓶ ꓖꓶ ꓓꓴ ꓠꓻ ꓫꓵ ꓡꓳ ꓫꓵ ꓥ꓿ ꓪꓴꓸ ꓔꓳ ꓬꓰ ꓠꓯ ꓪꓴꓸ ꓡꓰ ꓕꓲ ꓫꓵꓽ ꓮ ꓔꓯ ꓤ ꓟꓽ ꓞꓹ ꓟ ꓞꓹ ꓐꓯ ꓖꓶ ꓠꓲ ꓪꓴꓸ ꓓꓴ ꓠꓻ ꓫꓵ ꓡꓳ ꓫꓵ꓿ ꓡꓳ ꓟꓲ ꓐꓯ ꓪꓰ ꓓꓽ ꓠꓹ ꓟ ꓡꓲ ꓟꓽ ꓓ ꓣꓱꓽ ꓠꓯ ꓮ ꓕꓽ ꓞꓳ ꓟꓳ ꓕꓲ ꓣꓳ ꓟ ꓠꓯ ꓮ ꓡꓲ ꓐꓯ ꓤ ꓠꓱ ꓕꓽ ꓘꓶꓸ ꓠꓹ ꓢꓴ ꓢꓲ ꓪꓴꓽ ꓡ ꓕꓽ ꓟꓽ ꓠ ꓡꓳ ꓫꓬ ꓟ ꓪꓴꓸ ꓡꓰ ꓐꓯ ꓧꓳꓹ ꓫꓵꓽ ꓖꓶ ꓐꓯ ꓙꓽ ꓞꓳ ꓟꓳ ꓕꓲ ꓜꓴ ꓪ ꓥ꓿ ꓪꓴꓸ ꓡꓰ ꓖꓶ ꓥ ꓔꓯ ꓠꓬꓲ ꓪꓴꓸ ꓡꓰ ꓠꓻ ꓫꓵ ꓡ ꓪ ꓕꓽ ꓪꓴꓸ ꓟ ꓔꓲ ꓖꓶ ꓮꓽ ꓘꓶꓸ ꓫꓸ ꓟꓳ ꓐꓯ ꓠꓲꓹ ꓫꓵ ꓠꓬꓲ ꓠꓬꓲ ꓞꓲ ꓪꓴꓽ ꓡ ꓚꓳ ꓠꓽ ꓪꓴꓸ ꓟ ꓠꓹ ꓟ ꓖꓶ ꓥ ꓞꓲ ꓡꓳ ꓩꓴ ꓪ ꓡꓰ ꓠꓬꓲ ꓠꓬꓲ ꓗꓪ ꓛꓲ ꓪꓴ-ꓢ ꓬꓲ ꓙ ꓟꓽ ꓑꓶꓸ ꓓꓴ ꓥ ꓕꓱ ꓟꓽ ꓠꓹ ꓧꓪ ꓧꓪ ꓓꓽ ꓓ ꓕꓱ ꓡꓱ ꓮꓽ ꓘꓶꓸ ꓢꓯꓼ ꓟꓽ ꓙꓳ ꓐꓯ ꓖꓶ ꓥ꓿ ꓕꓱ ꓕꓲ ꓙꓳ ꓠꓬ ꓪꓴ-ꓢ ꓡꓰ ꓥꓪ ꓔꓯ ꓢꓯꓸ ꓔꓬ ꓝꓲˍ ꓟ ꓦꓬꓼ ꓠꓬꓲ ꓗꓪ ꓕꓱ ꓡꓱ ꓧꓪ ꓧꓪ ꓓꓽ ꓓ ꓟꓽ ꓠꓹ ꓟꓽ ꓒꓬꓽ ꓬꓲ ꓓꓽ ꓟ ꓫꓵꓽ ꓟꓽ ꓔꓳꓹ ꓜꓳꓽ ꓪꓴ-ꓢ ꓡꓰ ꓬꓲꓻ ꓙꓬ ꓔ ꓙꓽ ꓟ ꓑꓶꓸ ꓓꓴ ꓖꓳ ꓡꓱ ꓥ ꓢꓷꓸ ꓙ ꓟꓳ ꓙ ꓠꓲꓹ ꓫꓵˍ ꓪꓴ-ꓢ ꓔꓯ ꓮꓽ ꓘꓶꓸ ꓫꓸ ꓟꓳ ꓥ꓿ ꓝꓮꓲ ꓕꓲ ꓫꓵꓽ ꓠꓬ ꓣꓳ ꓢꓯꓸ ꓔꓬ ꓟ ꓜꓶꓻ ꓦꓬꓼ ꓠꓬꓲ ꓗꓪ ꓠꓬ ꓮꓸ ꓫꓵ ꓬꓲ ꓔꓶ ꓙꓱꓼ ꓙꓳˍ ꓐ ꓐꓯ ꓠꓴ ꓔꓯ ꓧꓶꓸ ꓕꓯ ꓥꓪ ꓠꓬ ꓟꓽ ꓢꓷꓸ ꓥ꓿ ꓟꓸ ꓟꓲ ꓔꓯ ꓟꓶ ꓕꓱ ꓕꓽ ꓛꓲ ꓡꓰ ꓗꓪ ꓛꓲ ꓡ ꓕꓽ ꓟꓸ ꓟꓲ ꓖꓶ ꓢꓳ ꓟꓸ ꓟꓲ ꓖꓶ ꓡꓯꓼ ꓫꓵ ꓵ ꓖꓳ ꓡꓱ ꓬꓰ ꓡ ꓟ ꓗꓪ ꓚꓳ ꓢꓲ ꓠꓬꓲ ꓥ꓿ ꓣꓳ ꓔꓯ ꓪꓴ-ꓢ ꓡꓰ ꓚꓰꓼ ꓟ ꓬꓲ ꓔꓶ ꓙꓱꓼ ꓔꓯ ꓗꓪ ꓣꓳ ꓟꓸ ꓟꓲ ꓝꓲˍ ꓟꓬ ꓕꓯ ꓕꓯ ꓐꓯ ꓔꓬ ꓥꓳ꓿ ꓬꓲ-ꓢ-ꓬ ꓕꓳ 43 ꓕꓱ 21 ꓝꓲꓸ ꓔꓬ ꓪ ꓚꓬ ꓥ꓿ ꓥꓳ ꓗꓪ ꓖꓳ ꓡꓱ ꓐꓯ ꓐ ꓪꓴ-ꓢ ꓡꓰ ꓣꓳ ꓔꓯ ꓟꓲ ꓠꓯ ꓞꓳ ꓤ ꓔꓯ ꓔꓶ ꓟ ꓬꓲ ꓔꓶ ꓙꓱꓼ ꓠꓬ ꓫꓵꓽ ꓥ ꓐꓯ ꓟ ꓥ꓿ ꓬꓲ ꓔꓯ ꓫꓱꓸ ꓖꓶ ꓓꓴ ꓬꓲ ꓟꓲ ꓓꓳꓽ ꓛꓲ ꓔꓴ ꓠꓹ ꓟ ꓥ ꓖꓳ ꓡꓱ ꓐꓯ ꓔ ꓗꓷ ꓫꓵꓽ ꓫꓬꓼ ꓖꓶ ꓮꓽ ꓘꓶꓸ ꓐꓯ ꓔ ꓐ ꓥ꓿ ꓬꓲ ꓔꓯ ꓟꓲ ꓓꓳꓽ ꓖꓶ ꓠꓹ ꓟ ꓥ ꓖꓳ ꓡꓱ ꓐꓯ ꓔ ꓐꓷ꓿ ꓖꓳ ꓡꓱ ꓥ ꓟ ꓑꓶꓸ ꓓꓴ ꓥ ꓚꓳ ꓒꓯꓹ ꓖꓳ ꓟ ꓐꓯ ꓠꓲꓹ ꓫꓵˍ ꓟ ꓠꓬ ꓫꓵꓽ ꓥ ꓐꓯ ꓠꓬꓲ ꓧꓶꓸ ꓕꓯ ꓕꓽ ꓠꓬ ꓥꓪ ꓡꓰ ꓪꓴ-ꓢ ꓚꓱꓹ ꓗꓪ ꓖꓶ ꓮꓽ ꓘꓶꓸ ꓕꓶꓻ ꓕꓶꓻ ꓟꓽ ꓕꓶꓻ ꓕꓶꓻ ꓥ꓿ ꓕꓶꓻ ꓕꓶꓻ ꓟꓽ ꓕꓶꓻ ꓕꓶꓻ ꓔ ꓐꓯ ꓟꓽ ꓘꓪ ꓢꓴ ꓮꓽ ꓡꓰ ꓡꓯꓼ ꓬꓲ ꓗ ꓡ ꓠꓬ ꓟꓽ ꓬꓲ ꓝꓳˍ ꓥ꓿ ꓜꓽ ꓠꓬꓲ ꓓꓳ ꓠꓬꓲ ꓖꓳ ꓡꓱ ꓠꓬꓲ ꓟꓽ ꓬꓲ ꓝꓳˍ ꓥ꓿ ꓮꓽ ꓐꓽ ꓮ ꓟ ꓠꓲ ꓖꓳ ꓡꓱ ꓮꓽ ꓐꓽ ꓮ ꓟ ꓖꓶ ꓪꓴ-ꓢ ꓟꓬꓱꓽ ꓬꓰ ꓢꓴ ꓕꓽ ꓖꓳ ꓡꓱ ꓮꓽ ꓘꓶꓸ ꓟ ꓑꓱꓸ ꓬꓯꓼ ꓠꓯ ꓥ꓿ ꓖꓳ ꓟ ꓠꓬ ꓮ ꓟꓶ ꓢꓲ ꓓꓴꓽ ꓙꓽ ꓠꓬꓲ ꓕꓽ ꓮꓽ ꓐꓽ ꓮ ꓟ ꓔꓯ ꓖꓶ ꓮꓽ ꓘꓶꓸ ꓫꓸ ꓟꓳ ꓥ ꓠꓬꓲ ꓖꓳ ꓡꓱ ꓖꓳ ꓡꓱ ꓐꓯ ꓔꓬ ꓫꓵꓽ ꓥꓳ ꓥ꓿ ꓚꓳ ꓒꓯꓹ ꓐꓴ ꓠꓲ ꓠꓬ ꓡꓰ ꓐꓯ ꓡ ꓐꓯ ꓠꓬ ꓟꓽ ꓙꓰ ꓟꓽ ꓙꓰ ꓐꓯ ꓡ ꓥ꓿ ꓧꓶꓸ ꓕꓯ ꓕꓽ ꓠꓬ ꓥꓪ ꓚꓳ ꓒꓯꓹ ꓮꓽ ꓘꓶꓸ ꓔꓬ ꓟ ꓑꓶꓸ ꓓꓴ ꓠꓸ ꓢꓯꓼ ꓗꓪ ꓔꓬ ꓕꓽ ꓖꓶ ꓖꓳ ꓡꓱ ꓐꓯ ꓡ ꓥꓳ꓿ ꓟꓸ ꓒ ꓫꓬꓹ ꓢꓴ ꓐꓴ ꓖꓶ ꓥꓳ ꓠꓲꓸ ꓐꓯ ꓖꓶ ꓮꓽ ꓘꓶꓸ ꓐꓯ ꓡ ꓥ꓿ ꓥꓪ ꓠꓬ ꓪꓴꓸ ꓡꓰ ꓕꓲ ꓠꓶ ꓮꓽ ꓦꓬꓼ ꓠꓬꓲ ꓗꓪ ꓐꓰ ꓛꓲ ꓐꓶ ꓥꓳ ꓡꓰ ꓮꓽ ꓘꓶꓸ ꓛꓰꓹ ꓠꓲꓹ ꓫꓵ ꓪ ꓠꓯ ꓥ ꓡꓰ꓿ ꓪꓴꓸ ꓡꓰ ꓖꓶ ꓠꓬꓲ ꓠꓬꓲ ꓦꓬꓼ ꓠꓬꓲ ꓗꓪ ꓛꓲ ꓡꓰ ꓪꓴ-ꓢ ꓡꓰ ꓖꓶ ꓡ ꓟ ꓡꓯꓼ ꓫꓴ ꓟꓬ ꓛꓲ ꓓꓰ ꓥꓳ ꓥ꓿ ꓮꓽ ꓘꓶꓸ ꓛꓲ ꓗꓴꓸ ꓔ ꓢꓴ ꓐꓯ ꓔꓬ ꓫꓵꓽ ꓖꓶ ꓟꓳ ꓥ ꓥ꓿ ꓖꓳ ꓡꓱ ꓮ ꓔꓲ ꓔꓲ ꓤ ꓖꓳ ꓡꓱ ꓠꓲꓹ ꓟ ꓐꓽ ꓥꓳ ꓗꓪ ꓐꓰ ꓖꓳ ꓡꓱ ꓛꓰꓹ ꓔꓬ ꓕꓯ ꓚꓳ ꓒꓯꓹ ꓕꓲ ꓜꓲ ꓟ ꓖꓶ ꓟꓳ ꓕꓽ ꓮ ꓗꓳ ꓠꓳ ꓢꓲ ꓬꓰ ꓖꓳ ꓡꓱ ꓐꓯ ꓠꓯ ꓥ꓿ ꓚꓳ ꓒꓯꓹ ꓓꓳ ꓖꓶ ꓡꓳ ꓟꓲ ꓑ ꓗꓷ ꓬꓲ ꓒꓳꓹ ꓓꓳ ꓮꓽ ꓘꓶꓸ ꓐꓳ ꓫꓬ ꓠꓴ ꓠꓽ ꓖꓪ ꓔꓯ ꓗꓪ ꓬꓲ ꓪꓽ ꓜꓴ ꓠꓬ ꓗꓪ ꓕꓯ ꓟꓲ ꓟꓽ ꓖꓶ ꓮꓽ ꓘꓶꓸ ꓡ ꓝꓳ ꓫꓵ ꓠꓴ ꓖꓪ ꓕꓯ ꓟꓲ ꓟꓽ ꓚꓲ ꓐꓴ ꓛꓲ ꓜꓽ ꓟ ꓖꓶ ꓫꓵꓽ ꓕꓲ ꓫꓵꓽ ꓫꓵꓽ ꓢ ꓔ ꓢꓯꓼ ꓗꓪ ꓥ ꓠꓬ ꓗꓪ ꓕꓲ ꓖꓽ ꓖꓽ ꓪꓴꓸ ꓡꓰ ꓙꓳ ꓐꓯ ꓡꓳ ꓠꓯ ꓥ꓿ ꓔ ꓛꓲ ꓡꓰ ꓪ ꓛꓲ ꓡ ꓕꓽ ꓖꓶ ꓚꓳ ꓒꓯꓹ ꓓꓴ ꓪꓴꓸ ꓡꓰ ꓐꓯ ꓡ ꓥ꓿ ꓖꓳ ꓡꓱ ꓖꓶ ꓥ ꓜꓲ ꓙꓽ ꓠꓬꓲ ꓕꓽ ꓟꓸ ꓟꓲ ꓔꓯ ꓖꓶ ꓖꓳ ꓡꓱ ꓡꓯꓼ ꓫꓵ ꓵ ꓠꓬꓲ ꓕꓽ ꓥ꓿ ꓖꓳ ꓡꓱ ꓬꓰ ꓠꓹ ꓟ ꓖꓶ ꓟꓽ ꓥ ꓐꓷ꓿ ꓗꓪ ꓕꓯ ꓟꓲ ꓟꓽ ꓛꓲ ꓡ ꓖꓶ ꓖꓳ ꓡꓱ ꓐꓯ ꓡ ꓢꓴ ꓠꓬꓹ ꓥ꓿ ꓠꓴ ꓗꓪ ꓠꓴ ꓡꓰ ꓛꓲ ꓕꓽ ꓒꓴ ꓮꓽ ꓘꓶꓸ ꓪ ꓡꓯ꓿ ꓠꓴ ꓡꓰ ꓛꓲ ꓜꓽ ꓟꓽ ꓖꓳ ꓡꓱ ꓐꓯ ꓡꓳ ꓫꓬ ꓚꓳ ꓒꓯꓹ ꓮꓽ ꓘꓶꓸ ꓠꓬꓹ ꓥ꓿ ꓮ ꓣꓳ ꓖꓳ ꓟ ꓐꓯ ꓟꓽ ꓘꓪ ꓥ꓿ ꓥꓪ ꓮꓽ ꓘꓶꓸ ꓗꓴꓸ ꓔ ꓠꓬꓲ ꓐꓯ ꓔꓬ ꓫꓵꓽ ꓟꓽ ꓥ ꓥ꓿ ꓖꓳ ꓡꓱ ꓖꓶ ꓚꓳ ꓒꓯꓹ ꓐꓴ ꓕꓲ ꓜꓴ ꓠꓬꓲ ꓖꓳ ꓡꓱ ꓥꓪ ꓔꓯ ꓪꓴꓸ ꓡꓰ ꓪꓽ ꓢꓴ ꓕꓲ ꓜꓴ ꓟ ꓠꓬꓲ ꓖꓳ ꓡꓱ ꓐꓯ ꓡ ꓥ꓿ ꓖꓳ ꓡꓱ ꓮꓽ ꓘꓶꓸ ꓢꓯꓼ ꓖꓴ ꓡꓳ ꓠꓯ ꓠꓴ ꓒꓴ ꓮꓽ ꓘꓶꓸ ꓪ ꓖꓳ ꓡꓱ ꓕꓽ ꓖꓳ ꓡꓱ ꓐꓯ꓿ ꓖꓳ ꓡꓱ ꓖꓶ ꓥ ꓠꓲꓹ ꓟ ꓘꓴ ꓠꓬꓲ ꓢꓯꓼ ꓖꓶ ꓟꓽ ꓔ ꓪ ꓠꓯ ꓢꓯꓼ ꓖꓶ ꓟꓽ ꓔ꓿ ꓧꓶꓸ ꓕꓯ ꓠꓬ ꓖꓳ ꓡꓱ ꓥ ꓠꓲꓹ ꓟ ꓖꓼ ꓘꓶꓸ ꓐ ꓔꓬ ꓖꓳ ꓡꓱ ꓖꓶ ꓪꓽ ꓠꓲ ꓐꓯ ꓟ ꓔꓯ ꓠꓬ ꓢꓯꓼ ꓖꓶ ꓟꓽ ꓐꓽ ꓪ ꓠꓯ ꓥꓳ ꓡꓰ ꓥ ꓠꓽ ꓓ ꓟꓽ ꓓ ꓖꓶ ꓪꓽ ꓗꓴ ꓦꓲ ꓗꓪ ꓡꓰ ꓫꓱꓸ ꓖꓶ ꓟ ꓗꓪ ꓔꓯ ꓔꓯ ꓙꓵꓽ ꓪ ꓕꓽ ꓠꓽ ꓠꓲꓹ ꓘꓪ ꓫꓵ ꓥ ꓠꓲꓹ ꓟ ꓘꓳ ꓡꓰ ꓓꓰꓽ ꓙꓽ ꓟꓶ ꓠꓯ ꓥ꓿ ꓪ ꓕꓽ ꓟꓸ ꓟꓲ ꓮ ꓛꓳꓽ ꓠꓬꓲ ꓕꓽ ꓖꓶ ꓢꓴ ꓝꓮꓲ ꓐꓯ ꓪ ꓡꓰ ꓣꓳ ꓔꓯ ꓪꓴ-ꓢ ꓬꓲ ꓚꓰꓼ ꓔ ꓟ ꓬꓲ ꓔꓶ ꓙꓱꓼ ꓠꓬ ꓪꓴ-ꓢ ꓔꓯ ꓟꓲ ꓓꓳꓽ ꓖꓶ ꓠꓹ ꓟ ꓓꓰꓽ ꓥ ꓐꓷ ꓐꓯ ꓟ ꓔꓯ ꓟꓸ ꓟꓲ ꓗꓪ ꓐꓰ ꓟꓲ ꓖꓳ ꓡꓱ ꓵ ꓪ ꓕꓽ ꓥ꓿ ꓥꓪ ꓢꓷꓸ ꓔ ꓟ ꓪꓴ-ꓢ ꓡꓰ ꓖꓶ ꓡ ꓟ ꓡꓯꓼ ꓫꓴ ꓔꓯ ꓥ ꓟꓲ ꓕꓱ ꓡꓱ ꓣꓱꓽ ꓪ ꓥ꓿ ꓘꓴ ꓜꓲ ꓞꓳ ꓗꓪ ꓥ ꓟꓲ ꓣꓳ ꓮꓽ ꓙꓵ ꓢꓴ ꓐꓱ ꓶ ꓥ ꓟꓲ ꓕꓲ ꓖꓼ ꓧꓪ ꓕꓱ ꓡꓱ ꓣꓱꓽ ꓪ ꓬꓰ ꓕꓽ ꓥ ꓚꓲ ꓛꓬ ꓥ ꓟꓲ ꓮꓽ ꓘꓶꓸ ꓠꓲꓹ ꓘꓪ ꓫꓵ ꓥ꓿ ꓪꓴ-ꓢ ꓔꓯ ꓖꓼ ꓘꓶꓸ ꓫꓸ ꓟꓳ ꓖꓳ ꓡꓱ ꓐꓯ ꓔꓬ ꓖꓳ ꓡꓱ ꓐꓯ ꓔꓬ ꓥꓳ꓿ ꓖꓳ ꓡꓱ ꓥ ꓟ ꓑꓶꓸ ꓓꓴ ꓝꓮꓲ ꓕꓲ ꓫꓵꓽ ꓠꓬ ꓟꓸ ꓟꓲ ꓗꓪ ꓐꓰ ꓥ ꓟꓸ ꓟꓲ ꓗꓪ ꓮ ꓡꓲ ꓫꓵꓽ ꓙꓳ ꓐ ꓐꓯ ꓠꓬꓲ ꓪꓴ-ꓢ ꓔꓯ ꓫꓱꓸ ꓖꓶ ꓠꓹ ꓟ ꓫꓱꓸ ꓖꓶ ꓠꓹ ꓟ ꓠꓬ ꓠꓻ ꓪꓽ ꓕꓲ ꓥ ꓐꓷ ꓐꓯˍ ꓟ ꓟꓽ ꓫꓱꓸ ꓖꓶ ꓕꓽ ꓠꓬ ꓡꓰ ꓗ ꓡ ꓐꓷ ꓐꓯ ꓠꓴ ꓟꓸ ꓟꓲ ꓗꓪ ꓔꓲꓸ ꓤ ꓥ ꓐꓯ ꓢꓲ ꓠꓬꓲ ꓠꓽ ꓬꓲ ꓓꓳ ꓥꓳ ꓥ꓿ ꓠꓬꓲ ꓖꓼ ꓫꓵ ꓬꓳ-ꓐꓲ ꓕꓳ ꓶ ꓗꓪ ꓥ ꓕꓱ ꓗꓪ ꓠꓬ ꓟꓽ ꓵ ꓔꓬ ꓖꓳ ꓗꓪ ꓡꓰ ꓐꓯ ꓔ ꓐꓷˍ ꓐꓯ ꓠꓬ ꓬꓳ-ꓐꓲ ꓕꓳ ꓶ 12 ꓕꓱ 11 ꓝꓲꓸ ꓗꓪ ꓝꓮꓲ ꓠꓬꓲ ꓟ ꓕꓲ ꓟ ꓠꓬ ꓥꓳ ꓜꓱꓻ ꓕꓳ ꓶ 20 ꓕꓱ 24 ꓝꓲꓸ ꓗꓪ ꓮꓽ ꓢꓳ ꓗꓪ ꓐꓯ ꓗꓷ ꓟ ꓟꓸ ꓟꓲ ꓝꓲꓸ ꓐꓯ ꓟꓲ ꓪꓴꓸ ꓗꓪ ꓕꓱ ꓞꓹ ꓥꓳ ꓥ꓿ ꓥꓳ ꓜꓱꓻ ꓕꓳ ꓶ 20 ꓕꓱ 24 ꓝꓲꓸ ꓝꓮꓲ ꓕꓲ ꓟ ꓠꓬ ꓓ-ꓠꓲ-ꓡꓲ ꓕꓳ ꓶ 5 ꓕꓱ 23 ꓝꓲꓸ ꓑꓸ ꓕꓲ ꓧꓪ ꓠꓬ ꓟꓽ ꓐꓯ ꓥ꓿ ꓕꓱ ꓟ ꓔꓯ ꓐꓯ ꓢꓲ ꓥꓪ ꓔꓯ ꓐꓯ ꓢꓲ ꓖꓳ ꓡꓱ ꓠꓽ ꓠꓲ ꓫꓬ ꓓ-ꓠꓲ-ꓡꓲ ꓕꓳ ꓶ 5 ꓕꓱ 23 ꓝꓲꓸ ꓝꓮꓲ ꓠꓬ ꓝꓲ ꓓꓴ ꓕꓳ ꓶ 12 ꓕꓱ 23 ꓝꓲꓸ꓾ ꓝꓲ ꓓꓴ ꓕꓳ ꓶ 12 ꓕꓱ 23 ꓝꓲꓸ꓿ ꓝꓮꓲ ꓕꓲ ꓟ ꓠꓬ ꓝꓲ ꓓꓴ ꓕꓳ ꓶ 17 ꓕꓱ 28 ꓝꓲꓸ꓾ ꓝꓲ ꓓꓴ ꓕꓳ ꓶ 17 ꓕꓱ 28 ꓝꓲꓸ꓿ ꓝꓮꓲ ꓕꓲ ꓟ ꓠꓬ ꓒꓲ-ꓡꓲ-ꓒꓲ ꓕꓳ ꓶ 1 ꓕꓱ 21 ꓝꓲꓸ꓾ 1 ꓕꓱ 21 ꓝꓲꓸ꓿ ꓕꓲ ꓗꓪ ꓙꓳˍ ꓟ ꓔꓯ ꓥꓪ ꓔꓲ ꓤ ꓐꓯ ꓠꓲꓹ ꓫꓵˍ ꓥ꓿ ꓮꓽ ꓢꓳ ꓞꓹ ꓐꓯ ꓗꓴꓸ ꓗꓷ ꓟ ꓔꓯ ꓡꓽ ꓢꓲ ꓕꓲ ꓘꓶꓽ ꓤ ꓐꓯ ꓠꓲꓹ ꓫꓵˍ ꓥ꓿ ꓟꓸ ꓟꓲ ꓝꓲ ꓗꓪ ꓐꓰ ꓗꓪ ꓠꓬ ꓬꓳ-ꓐꓲ ꓕꓳ ꓗꓪ ꓡꓰ ꓐꓯˍ ꓐꓯ ꓠꓬ ꓢꓯꓸ ꓫꓵꓽ ꓢꓯꓸ ꓙꓵꓽ ꓢꓯꓼ ꓟꓬ ꓐꓰ ꓞꓳ ꓤ ꓪꓽ ꓤ ꓦ ꓔꓬ ꓟ ꓢꓯꓼ ꓟꓬ ꓠꓬ ꓬꓲ ꓡꓯꓼ ꓒꓯꓹ ꓗꓪ ꓓꓽ ꓡꓳ꓿ ꓖꓳ ꓡꓱ ꓐꓯ ꓔ꓿ ꓪꓴ-ꓢ ꓡꓯꓼ ꓒꓯꓹ ꓗꓪ ꓙꓳˍ ꓟ ꓑꓶꓸ ꓓꓴ ꓮꓽ ꓢꓳ ꓞꓹ ꓐꓯ ꓠꓲꓹ ꓫꓵˍ ꓟ ꓠꓬ ꓥꓪ ꓕꓱ ꓡꓱ ꓙꓲ ꓣꓳ ꓟꓬ ꓑꓬ ꓓꓴ ꓫꓵꓹ ꓙꓲ ꓔꓳꓹ ꓜꓳꓽ ꓗꓷˍ ꓟꓲ ꓪꓴ-ꓢ ꓡꓰ ꓥꓪ ꓔꓯ ꓕꓱ ꓡꓱ ꓜꓶ ꓫꓵ ꓟꓬ ꓫꓵ ꓖꓶ ꓡ ꓬꓲ ꓡꓯꓼ ꓢꓯꓼ ꓟꓬ ꓠꓬꓲ ꓠꓯꓸꓼ ꓗꓪ ꓙꓳˍ ꓟ ꓑꓶꓸ ꓓꓴ ꓥꓪ ꓕꓱ ꓡꓱ ꓢꓯꓸ ꓔꓬ ꓟꓶˍ ꓟ ꓥꓳ ꓐꓯ ꓟ ꓥꓳ ꓥ꓿ ꓝꓮꓲ ꓠꓬꓲ ꓟ ꓕꓱ ꓟ ꓠꓬ ꓗꓪ ꓞꓳ ꓤ ꓚꓲ ꓕꓳ ꓠꓬ ꓬꓲ ꓧꓪꓽ ꓡꓰ ꓝꓰꓹ ꓔ ꓟ ꓥ ꓡꓳ ꓖꓳ ꓡꓱ ꓐꓯ ꓔ ꓥ꓿ ꓕꓲ ꓖ ꓧꓪ ꓠꓬ ꓖꓳ ꓡꓱ ꓗꓹ ꓬꓰ ꓐꓴ ꓥ꓿ ꓣꓳ ꓫꓵꓻ ꓫꓵꓻ ꓠ ꓦ ꓗꓷ ꓥ ꓟꓲ ꓥ ꓟꓽ ꓫꓵꓻ ꓡ ꓥ꓿ ꓣꓳ ꓓꓴꓽ ꓙꓽ ꓚꓱꓹ ꓗꓪ ꓐꓰ ꓕꓲ ꓧꓪ ꓠꓬ ꓥꓪ ꓟꓽ ꓠꓬꓲ ꓟꓽ ꓠꓬꓲ ꓛꓳ ꓫꓵꓻ ꓡ ꓓꓴ ꓔꓲ ꓬꓰ ꓛꓳ ꓖꓳ ꓡꓱ ꓓꓴꓽ ꓙꓽ ꓦ ꓡꓰˍ ꓟꓲ ꓪꓴ-ꓢ ꓡꓰ ꓣꓳ ꓔꓯ ꓦꓬꓼ ꓠꓬꓲ ꓟ ꓔꓲ ꓝꓰꓹ ꓔ ꓕꓽ ꓝꓰꓹ ꓔ ꓟ ꓟꓽ ꓛꓲ ꓕꓽ ꓠꓬ ꓖꓳ ꓡꓱ ꓔꓲ ꓪꓴ-ꓢ ꓣꓳ ꓔꓯ ꓖꓳ ꓡꓱ ꓔꓲ ꓮ ꓡꓲ ꓥ ꓢꓯꓸ ꓔꓬ ꓝꓲˍ ꓟ ꓕꓱ ꓡꓱ ꓬꓲ ꓙꓲ ꓔꓯ ꓘꓳ ꓣꓴ ꓟꓶˍ ꓐꓰ ꓘꓶꓽ ꓟ ꓥ ꓥ꓿ ꓝꓮꓲ ꓠꓬ ꓪꓴ-ꓢ ꓔꓯ ꓟꓽ ꓫꓱꓸ ꓖꓶ ꓟꓽ ꓓ ꓟ ꓮꓸ ꓫꓵ ꓕꓲ ꓫꓵꓽ ꓥ꓿ ꓝꓮꓲ ꓕꓲ ꓫꓵꓽ ꓡꓳꓸ ꓟꓳꓻ ꓪ ꓓꓻ ꓟ ꓠꓬ ꓪ ꓔꓲ ꓐꓲ ꓡꓶ ꓫ ꓙ ꓥ ꓟꓲ ꓥ ꓪꓴ-ꓢ ꓔꓯ ꓟꓽ ꓫꓱꓸ ꓖꓶˍ ꓟ ꓑꓶꓸ ꓓꓴ ꓙꓱꓽ ꓤ ꓠꓲꓹ ꓟ ꓠꓯꓸꓼ ꓗꓪ ꓓꓴꓽ ꓬꓰˍ ꓟ ꓖꓳ ꓟ ꓑꓶꓸ ꓓꓴ ꓥ ꓐꓷˍ ꓥ꓿ ꓖꓳ ꓟ ꓔꓯ ꓡꓳꓸ ꓠꓬꓲ ꓛꓳ ꓓ-ꓠꓲ-ꓡꓲ ꓕꓳ 5 ꓕꓱ ꓠꓯꓸꓼ ꓗꓪ ꓡꓳꓸ ꓠꓬꓲ ꓓꓽ ꓥ꓿ ꓪ ꓔꓲ ꓮꓸ ꓫꓵ ꓑꓶꓸ ꓓꓴ ꓖꓴ ꓗꓹ ꓬꓰ ꓐꓷˍ ꓟꓯꓼ ꓔ ꓬꓲ ꓓꓽ ꓟ ꓠꓬ ꓪꓴ-ꓢ ꓔꓯ ꓫꓸ ꓟꓳ ꓟꓽ ꓐꓯ ꓟ ꓗꓪ ꓐꓰ ꓥ ꓙꓳ ꓗꓪ ꓡꓳꓸ ꓠꓬꓲ ꓥ꓿ ꓔꓯ ꓗꓪ ꓮ ꓡꓲ ꓐꓯ ꓔ ꓐꓯ ꓠꓬ ꓐꓲ ꓡ ꓫ ꓤ ꓘꓶꓸ ꓛꓲ ꓗꓪ ꓮ ꓡꓲ ꓥ ꓕꓳ ꓐꓳ ꓡ ꓟ ꓥ꓿ ꓬꓲ ꓦꓬꓼ ꓠꓬꓲ ꓗꓪ ꓪ ꓔꓲ ꓕꓳ ꓐꓳ ꓡ ꓟ ꓠꓬ ꓖꓳ ꓫꓵ ꓑꓶꓸ ꓓꓴ ꓥ꓿ ꓪꓴ-ꓢ ꓔꓯ ꓫꓱꓸ ꓖꓶ ꓙꓲꓽ ꓙꓳˍ ꓟ ꓐꓰ ꓕꓲ ꓡꓰ ꓠꓬ ꓟꓽ ꓫꓱꓸ ꓖꓶ꓿ ꓟꓲ ꓠꓯ ꓗꓪ ꓗꓹ ꓛꓲ ꓓꓴ ꓡꓰ ꓥ ꓤ ꓠꓬꓲ ꓓꓳ ꓠꓬꓲ ꓢꓲ ꓟ ꓐꓴ ꓔ ꓔꓲ ꓖꓳ ꓡꓱ ꓠꓬꓹ ꓕꓽ ꓥ ꓖꓳ ꓡꓱ ꓪꓴ-ꓢ ꓡꓰ ꓕꓼ ꓪ ꓬꓰˍ ꓟ ꓐꓯ ꓘꓶꓽ ꓖꓳ ꓗꓪ ꓙꓳ꓿ ꓖꓳ ꓡꓱ ꓥ ꓟ ꓑꓶꓸ ꓓꓴ ꓐꓯ ꓠꓲꓹ ꓫꓵˍ ꓟ ꓠꓬ ꓪꓴ-ꓢ ꓔꓯ ꓠꓬ ꓣꓳ ꓠꓬ ꓫꓱꓸ ꓖꓶ ꓙꓲꓽ ꓙꓳˍ ꓕꓽ ꓠꓬ ꓖꓳ ꓡꓱ ꓥ꓿ ꓖꓳ ꓡꓱ ꓫꓱꓸ ꓖꓶ ꓙꓲꓽ ꓙꓳˍ ꓕꓽ ꓟꓽ ꓥ ꓥ꓿ ꓖꓳ ꓡꓱ ꓣꓳ ꓮ ꓕꓯ ꓥ ꓟꓲ ꓪꓴ-ꓢ ꓔꓯ ꓫꓱꓸ ꓖꓶ ꓪ ꓬꓰ ꓠꓹ ꓟ ꓐꓱ ꓶ ꓠꓬ ꓣꓳ ꓕꓲ ꓣꓳ ꓡꓰ ꓕꓲ ꓣꓳ ꓠ ꓕꓲ ꓥ ꓐꓯ ꓠꓴ ꓟꓸ ꓟꓲ ꓗꓪ ꓐꓰ ꓖꓳ ꓡꓱ ꓡꓳꓸ ꓟꓳ ꓪ ꓓꓻˍ ꓥ꓿ ꓬꓲ ꓔꓯ ꓫꓱꓸ ꓖꓶ ꓙꓲꓽ ꓙꓳˍ ꓥ ꓟꓲ ꓣꓳ ꓠꓬ ꓟꓽ ꓫꓱꓸ ꓖꓶ ꓐꓷˍ ꓠꓬ ꓕꓲ ꓗꓪ ꓐꓲ-ꓡ-ꓫ-ꓤ ꓬꓲ ꓙꓱꓽ ꓤ ꓠꓲꓹ ꓟ ꓒꓬꓱꓼ ꓬꓰˍ ꓟ ꓐꓰ ꓕꓲ ꓡꓰ ꓪꓴ-ꓢ ꓠꓬꓲ ꓬꓲ ꓫꓵꓹ ꓙꓲꓽ ꓗꓪ ꓐꓰ ꓣꓳ ꓔꓯ ꓟꓸ ꓙꓽ ꓡ ꓗꓪ ꓟ ꓖꓳ ꓡꓱ ꓡꓳꓸ ꓟꓳ ꓪ ꓓꓻˍ ꓥ꓿ ꓢꓯꓸ ꓕꓲ ꓟ ꓠꓬ ꓮꓸ ꓫꓵ ꓥ ꓐꓯ ꓠꓬ ꓪ ꓔꓲ ꓒ ꓕꓲ ꓣꓳ ꓔꓯ ꓥꓳ ꓥ꓿ ꓮꓽ ꓟꓯꓹ ꓙꓳˍ ꓖꓳ ꓡꓱ ꓐꓯ ꓠꓬꓲ ꓣꓳ ꓪ ꓔꓲ ꓒ ꓠꓬꓲ ꓣꓳ ꓟꓸ ꓟꓲ ꓔꓯ ꓔꓲ ꓤ ꓐꓯ ꓠꓲꓹ ꓫꓵˍ ꓟ ꓥꓳ꓿ ꓢꓯꓸ ꓕꓲ ꓠꓬ ꓮꓸ ꓫꓵ ꓥ ꓐꓯ ꓠꓬ ꓪ ꓔꓲ ꓩꓴ-ꓡꓲ ꓖꓳ ꓟ ꓖꓶ ꓬꓲ ꓮꓸ ꓫꓵ ꓑꓶꓸ ꓓꓴ ꓫꓵꓻˍ ꓐꓯ ꓠꓬ ꓬꓲ ꓓꓽ ꓟ ꓔꓯ ꓡꓳꓸ ꓠꓬꓲ ꓕꓽ ꓩꓴ-ꓡꓲ ꓟꓸ ꓟꓲ ꓔꓯ ꓡꓳꓸ ꓠꓬꓲ ꓕꓽ ꓥ꓿ ꓪꓴ-ꓢ ꓔꓯ ꓟꓽ ꓫꓱꓸ ꓖꓶˍ ꓟ ꓑꓶꓸ ꓓꓴ ꓥ ꓐꓷ ꓥ꓿ ꓟꓽ ꓫꓱꓸ ꓖꓶˍ ꓟ ꓑꓶꓸ ꓓꓴ ꓬꓲ ꓫꓵꓻ ꓫꓬꓼ ꓐꓴ꓿ ꓮ ꓡꓲ ꓗꓹ ꓐꓯ ꓠꓬ ꓗꓪ ꓝꓲ ꓓꓴ ꓕꓳ ꓗꓪ ꓡꓳꓸ ꓠꓬꓲ ꓕꓽ ꓪꓴ-ꓢ ꓔꓯ ꓟꓲ ꓓꓳꓽ ꓟꓽ ꓖꓶˍ ꓖꓳ ꓡꓱ ꓐꓯ ꓔ꓿ ꓖꓳ ꓡꓱ ꓥ ꓟ ꓑꓶꓸ ꓓꓴ ꓟꓴꓽ ꓗꓪ ꓗꓪ ꓐꓰ ꓪꓴ-ꓢ ꓝꓲ ꓓꓴ ꓟꓴꓽ ꓗꓪ ꓝꓲ ꓓꓴ ꓕꓲ ꓣꓳ ꓝꓲ ꓩꓴ ꓡ ꓢꓲ ꓬꓲ ꓔꓯ ꓓꓶꓽ ꓪꓴ ꓕꓽ ꓐꓶꓽ ꓓꓲ ꓤ ꓢꓰꓽ ꓢꓲ ꓠꓲ ꓫꓴꓻ ꓖꓳ ꓡꓱ ꓐꓯˍ ꓥ꓿ ꓖꓳ ꓕꓲ ꓦꓬꓼ ꓗꓪ ꓔꓲ ꓖꓳ ꓟ ꓫꓬꓹ ꓟ ꓐꓯ ꓠꓲꓹ ꓫꓵˍ ꓟ ꓠꓬ ꓪꓴ-ꓢ ꓔꓯ ꓫꓱꓸ ꓖꓶ ꓠꓹ ꓟ ꓠꓬ ꓕꓱ ꓟ ꓠꓬ ꓮꓽ ꓘꓶꓸ ꓬꓰ ꓚꓬ ꓐꓳ ꓣꓳ ꓦ ꓡꓱ ꓢꓴ ꓠꓬ ꓖꓳ ꓡꓱ ꓬꓲꓼ ꓠꓬꓲꓸ ꓖꓶ ꓧꓪꓸ ꓛꓲ ꓖꓶ ꓠꓲꓹ ꓫꓵˍ꓿ ꓖꓳ ꓡꓱ ꓥ ꓟ ꓑꓶꓸ ꓓꓴ ꓮ ꓢꓳ ꓝꓮꓲ ꓬꓲ-ꓢ-ꓬ ꓕꓳ 43 ꓕꓱ 21 ꓝꓲꓸ ꓗꓪ ꓐꓯˍ ꓟ ꓐꓰ ꓕꓲ ꓡꓰ ꓣꓳ ꓠꓬ ꓪꓴ-ꓢ ꓣꓳ ꓔꓯ ꓚꓰꓼ ꓔ ꓟ ꓠꓬ ꓮꓸ ꓫꓵ ꓬꓲ ꓔꓶ ꓙꓱꓼ ꓙꓳˍ ꓐ ꓐꓯ ꓠꓴ ꓔꓯ ꓣꓳ ꓮ ꓕꓯ ꓟ ꓕꓯ ꓧꓪꓸ ꓛꓲ ꓢꓲ ꓠꓬꓲ ꓪꓴ-ꓢ ꓔꓯ ꓫꓱꓸ ꓖꓶ ꓪ ꓬꓰ ꓠꓹ ꓟ ꓠꓬꓲ ꓠꓹ ꓟ ꓕꓲ ꓥ ꓐꓷ ꓐꓯ ꓢꓲ ꓠꓬꓲ ꓢꓯꓼ ꓖꓶ ꓠꓲꓹ ꓫꓵˍ꓿ ꓔꓲ ꓖ ꓧꓪ ꓝꓮꓲ ꓕꓲ ꓟ ꓠꓬ ꓮꓸ ꓫꓵ ꓐꓯ ꓠꓲꓹ ꓫꓵˍ ꓢꓯꓼ ꓐꓯ ꓠꓬ ꓔꓲ ꓖ ꓧꓪ ꓠꓬ ꓣꓳ ꓪꓴ-ꓢ ꓟꓲ ꓓꓳꓽ ꓓꓳ ꓡ ꓠꓹ ꓟ ꓬꓰ ꓕꓽ ꓥ꓿ ꓣꓳ ꓔꓯ ꓗꓹ ꓔ ꓪꓳ ꓫꓵꓽ ꓖꓶ ꓮꓽ ꓟꓯꓹ ꓫꓵꓽ ꓙꓳˍ ꓥ ꓠꓬ ꓣꓳ ꓛꓳꓽ ꓒꓯꓹ ꓗꓪ ꓐꓰ ꓗꓽ ꓔ ꓡꓳ ꓫꓵꓽ ꓖꓳ ꓡꓱ ꓫꓵꓽ ꓙꓳˍ꓿ ꓖꓳ ꓟ ꓔꓯ ꓣꓳ ꓧꓪꓸ ꓛꓲ ꓠꓽ ꓗꓹ ꓐꓷ ꓥ꓿ ꓥ ꓠꓬ ꓕꓱ ꓣꓳ ꓣꓳ ꓠꓬ ꓥ ꓪꓴ-ꓢ ꓚꓱꓹ ꓗꓪ ꓔꓳꓹ ꓡꓳ ꓫꓵꓽ ꓖꓶ ꓙꓳˍ꓿ ꓕꓱ ꓟ ꓥ ꓗꓪ ꓔꓬ ꓡ ꓕꓽ ꓕꓱ ꓡꓳ ꓒꓱ ꓗꓪ ꓔꓬ ꓡ ꓕꓽ ꓛꓳꓽ ꓒꓯꓹ ꓕꓲ ꓣꓳ ꓥꓳ ꓥ꓿ ꓬꓲ ꓠꓬ ꓡꓲ ꓢꓴ ꓔꓲ ꓥꓳ ꓖꓳ ꓡꓲ ꓢꓴ ꓠꓽ ꓐꓱ ꓫꓵꓽ ꓡꓲ ꓢꓴ ꓥꓳ ꓗꓷ ꓟ ꓢꓶ ꓔ ꓥ꓿ ꓥꓪ ꓮꓸ ꓫꓵ ꓗꓪ ꓚꓳ ꓢꓷꓸ ꓧꓳꓽ ꓐꓯ ꓠꓬ ꓮꓽ ꓠꓬꓲ ꓕꓯ ꓠꓯꓸ ꓥ꓿ ꓥꓪ ꓡꓯꓸ ꓖꓸ ꓜꓲꓽ ꓕꓽ ꓚꓳ ꓢꓷꓸ ꓧꓳꓽ ꓢꓲ ꓠꓬꓲ ꓥꓪ ꓔꓯ ꓩꓴ ꓠꓽ ꓐꓹ ꓜꓽ ꓓꓰꓽ ꓡ ꓢꓲ ꓠꓬꓲ ꓪꓴꓸ ꓡꓰ ꓗꓹ ꓡ ꓠꓲ ꓐꓱ ꓠꓯ ꓪꓴꓸ ꓡꓰ ꓬꓲ ꓠꓯ ꓕꓳ ꓗꓪ ꓒꓴ ꓥꓳ ꓤ ꓖꓶ ꓕꓱ ꓗꓴ ꓔ ꓥ ꓢꓳ ꓠꓬꓲ ꓐ꓿ ꓪꓴꓸ ꓡꓰ ꓐꓯ ꓢꓲ ꓩꓲ-ꓢꓲ-ꓐꓴ ꓗꓪ ꓖꓶ ꓕꓱ ꓡ ꓢꓲ ꓠꓬꓲ ꓠꓴ ꓗꓹ ꓡꓰ ꓟ ꓠꓴ ꓡꓯꓼ ꓕꓱ ꓠꓬ ꓖꓳ ꓐꓯ ꓖꓴ ꓫꓬ ꓠꓯ ꓬꓲ ꓡꓲ ꓢꓴ ꓥꓳ ꓢꓳ ꓠꓲꓹ ꓫꓵˍ ꓐꓱ ꓠꓯ ꓬꓲ ꓪꓴꓸ ꓕꓽ ꓖꓳ ꓖꓳ ꓡꓱ ꓗꓹ ꓡ ꓕꓲ ꓧꓪꓹ ꓧꓪ ꓗꓳ-ꓣꓲ-ꓬ ꓒ ꓤ ꓧꓳꓽ ꓢꓲ ꓛꓳꓽ ꓒꓯꓹ ꓤ ꓪꓴꓸ ꓡꓰ ꓧꓪꓽ ꓒꓴ ꓒ ꓤ ꓧꓳꓽ ꓢꓲ ꓖꓳ ꓡꓱ ꓗꓹ ꓡꓳ ꓠꓯ ꓪꓴꓸ ꓕꓽ ꓬꓲ ꓪꓴꓸ ꓕꓽ ꓠꓯ ꓕꓲ ꓠꓬꓲꓽ ꓧꓪꓹ ꓛꓲ ꓗꓹ ꓡ ꓕꓽ ꓠꓬ ꓬꓲ ꓫꓵꓽ ꓐꓯ ꓐꓯ ꓠꓬ ꓟꓸ ꓟꓲ ꓔꓯ ꓬꓲ ꓘꓶꓸ ꓠ ꓠꓬꓲ ꓡ ꓥ꓿ ꓠ ꓠꓬꓲ ꓡ ꓕꓽ ꓠ ꓠꓬꓲ ꓡꓳ ꓠꓯ ꓖꓳ ꓫꓵꓽ ꓠꓬꓲ ꓫꓵꓽ ꓘꓶꓸ ꓠ ꓠꓬꓲ ꓡ ꓬꓲ ꓥ ꓠꓴ ꓟꓸ ꓟꓲ ꓢꓳ ꓠꓬ ꓐꓯ ꓕꓽ ꓬꓲ ꓧꓪꓽ ꓒꓴ ꓥꓳ ꓚ ꓟꓽ ꓢꓷ ꓬꓲ ꓔꓯ ꓔꓯ ꓠꓬ ꓢꓳ ꓠꓬ ꓚ ꓟꓽ ꓢꓳ ꓠꓬ ꓥꓳ ꓐꓯ ꓪꓴꓸ ꓕꓽ ꓬꓲ ꓠꓽ ꓮ ꓡ ꓮ ꓡꓲ ꓚꓱꓹ ꓠꓲꓹ ꓐꓯ ꓕꓲ ꓫꓬꓼ ꓛꓬ ꓬꓲ ꓪꓴꓸ ꓕꓲ ꓠꓬꓲꓽ ꓧꓪꓹ ꓛꓲ ꓡ ꓕꓽ ꓮ ꓡꓲ ꓐꓯ ꓐꓯ ꓠꓬ ꓬꓲ ꓟꓸ ꓟꓲ ꓔꓯ ꓮꓽ ꓘꓶꓸ ꓟꓶ ꓢꓲ ꓪ ꓡꓰ ꓥ꓿ ꓖꓳ ꓡꓱ ꓚꓳ ꓠꓲ ꓠꓬꓲ ꓡꓰ ꓚꓳ ꓠꓲ ꓮꓽ ꓘꓶꓸ ꓕꓱˍ꓿ ꓮ ꓕꓽ ꓥ ꓖ ꓔꓯ ꓙꓽ ꓟꓳ ꓥ ꓠꓯ ꓕꓱ ꓟ ꓠꓽ ꓡ ꓬꓲ ꓥ ꓔꓯ ꓫꓵꓽ ꓠꓬꓲ ꓠꓬꓲ ꓫꓬꓼ ꓛꓬ ꓥ ꓖꓳ ꓡꓱ ꓠꓲꓹ ꓟ ꓠꓯ ꓘꓴꓽ ꓗꓪ ꓡꓰ ꓙꓽ ꓟꓳ ꓥ ꓠꓯ꓿ ꓮ ꓕꓽ ꓗꓯ ꓠꓯꓸ ꓖꓶ ꓕꓲ ꓧꓪꓹ ꓗꓹ ꓡ ꓧꓪꓽ ꓒꓴ ꓒ ꓗꓹ ꓧꓪꓽ ꓒꓴ ꓒ ꓬꓲ ꓢꓲ ꓒꓽ ꓬꓲ ꓢꓲ ꓟ ꓠꓬꓲꓽ ꓫꓵꓸ ꓧꓳꓽ ꓢꓲ ꓠꓲ ꓗꓹ ꓡꓳ ꓥ ꓠꓯ꓿ ꓪꓴꓸ ꓡꓰ ꓗꓹ ꓡ ꓢꓲ ꓪꓴꓸ ꓕꓽ ꓖꓶ ꓪꓴꓸ ꓕꓲ ꓧꓪꓹ ꓟ ꓠꓽ ꓥ ꓔꓯ ꓟꓸ ꓟꓲ ꓮ ꓙꓵ ꓙꓵ ꓠ ꓠꓬꓲ ꓣꓱꓽ ꓠꓯ ꓥ ꓖꓶ ꓙꓽ ꓜꓲꓼˍ ꓟ ꓟꓬ ꓛꓲ ꓠꓯ ꓥꓳ ꓡꓰ ꓖꓳ ꓡꓱ ꓠꓲꓹ ꓟ ꓫꓵ ꓢꓲ ꓔꓯ ꓪꓴꓸ ꓡꓰ ꓐꓯ ꓟꓸ ꓖꓶ ꓬꓲ ꓖꓶ ꓡꓲ ꓢꓴ ꓥꓳ ꓠꓬꓲ ꓜꓲ ꓜꓲ ꓟꓳ ꓟꓳ ꓠꓯ ꓟꓽ ꓢꓷꓸ ꓔ ꓐ ꓕꓲ ꓫꓵꓽ ꓟꓳ ꓥꓳ ꓠꓬꓲ ꓪꓴꓸ ꓡꓰ ꓔꓯ ꓔꓯ ꓕꓱ ꓕꓽ ꓠꓬꓲ ꓖꓶ ꓢꓷꓸ ꓔꓳ ꓫꓵꓽ ꓥꓳ ꓡꓰ ꓙꓽ ꓜꓲꓼ ꓪꓴꓸ ꓖꓶ ꓜꓲ ꓜꓲ ꓟꓳ ꓕꓲ ꓫꓵꓽ ꓟꓳ ꓡꓲ ꓢꓴ ꓥꓳ ꓟ ꓡꓰ ꓙꓲ ꓙꓲ ꓟꓽ ꓢꓷꓸ ꓔ ꓐ꓿ ꓮ ꓬꓳ ꓠꓴ ꓣꓳ ꓡꓲ ꓢꓴ ꓥ ꓟ ꓑꓶꓸ ꓓꓴ ꓠꓴ ꓖꓶ ꓣꓳ ꓡꓲ ꓢꓴ ꓥꓳ ꓟ ꓠꓽ ꓢꓷꓸ ꓠ ꓔ ꓟ ꓪꓴꓸ ꓕꓽ ꓣꓳ ꓟꓸ ꓟꓲ ꓖꓶ ꓮꓽ ꓘꓶꓸ ꓕꓱ ꓮꓽ ꓘꓳ ꓙꓲˍ ꓟ ꓥ ꓬꓲ ꓔꓯ ꓪꓴꓸ ꓡꓰ ꓢꓯꓼ ꓖꓶ ꓕꓯ ꓠꓯ꓿ ꓪꓴꓸ ꓕꓽ ꓗꓯ ꓠꓯꓸ ꓕꓲ ꓧꓪꓹ ꓗꓹ ꓡ ꓕꓽ ꓮꓸ ꓫꓵ ꓐꓯ ꓐꓯ ꓠꓬ ꓟꓸ ꓟꓲ ꓪꓴꓸ ꓗꓪ ꓚꓲ ꓮꓽ ꓘꓶꓸ ꓚꓽ ꓠꓹ ꓬꓲ ꓠ ꓠꓬꓲ ꓠꓴ ꓥ ꓬꓲ ꓠꓬꓲ ꓢꓷꓸ ꓠꓲꓹ ꓫꓵꓸ ꓫꓵꓽ ꓠꓲꓹ ꓟ ꓖꓶ ꓟꓽ ꓥ ꓐ ꓬꓲ ꓪꓴꓸ ꓕꓽ ꓠ ꓠꓬꓲ ꓟ ꓔꓯ ꓢꓪꓸ ꓠꓬꓲ ꓕꓽ ꓪꓴꓸ ꓡꓰ ꓮ ꓔꓯ ꓟꓽ ꓚꓽ ꓚꓽ ꓔ ꓕꓽ ꓮ ꓡꓲ ꓠ ꓠꓬꓲ ꓐꓯ ꓠꓬ ꓔꓳꓹ ꓠꓲꓹ ꓫꓵꓸ ꓫꓵꓽ ꓥ꓿ ꓖꓳ ꓡꓱ ꓔꓳꓹ ꓞꓲꓹ ꓔꓳꓹ ꓞꓲꓹ ꓗꓯ ꓠꓯꓸ ꓪꓴꓸ ꓡꓰ ꓗꓹ ꓘꓶꓸ ꓕꓱ ꓠꓯ ꓮ ꓗꓳ ꓥꓪ ꓔꓯ ꓖꓶ ꓫꓵ ꓐꓯ ꓥ ꓟꓬ ꓟꓳ ꓥ ꓟꓬ ꓘꓴ ꓠꓯ ꓪꓴꓸ ꓡꓰ ꓐꓯ ꓕꓽ ꓪꓴ-ꓢ ꓬꓲ ꓞꓳ ꓤ ꓔꓯ ꓚꓰꓼ ꓠꓴ ꓮꓸ ꓫꓵ ꓑꓶꓸ ꓓꓴ ꓚꓰꓼ ꓫꓵꓽ ꓥ ꓬꓲ ꓔꓶ ꓙꓱꓼ ꓟ ꓪꓴꓸ ꓡꓰ ꓐꓯ ꓠꓯ ꓪꓴꓸ ꓕꓽ ꓥ ꓟꓸ ꓟꓲ ꓝꓲꓸ ꓔꓶ ꓐꓯ ꓟꓸ ꓖꓴ ꓕꓱ ꓕꓱ ꓗꓪ ꓛꓳ ꓧꓪꓽ ꓒꓴ ꓒꓽ ꓪꓴꓸ ꓔꓶ ꓛꓳꓽ ꓤ ꓥ ꓪꓴꓸ ꓛꓳꓽ ꓤ ꓪꓴꓸ ꓕꓽ ꓟꓲ ꓠꓯ ꓟ ꓡꓰ ꓪꓴ-ꓢ ꓠꓯ ꓮꓸ ꓫꓵ ꓓꓴ ꓚꓰꓼ ꓫꓵꓽ ꓪꓴꓸ ꓐꓯ ꓠꓯ ꓠꓴ ꓟꓸ ꓟꓲ ꓟꓽ ꓵ ꓥ ꓥ ꓪꓴꓸ ꓡꓰ ꓐꓯ ꓖꓴ ꓟꓸ ꓟꓲ ꓫꓬꓼ ꓫꓬꓼ ꓠꓬꓲ ꓐꓳ ꓔ ꓡꓯ ꓥꓪ ꓖꓳ ꓘꓶꓸ ꓐꓯ ꓟꓽ ꓛꓵ ꓡꓯ ꓖꓳ ꓐꓯ ꓖꓴ ꓫꓵꓽ ꓥ ꓖꓴ ꓪꓴꓸ ꓐꓯ ꓮ ꓠꓴ ꓔꓳꓽ ꓠ ꓥꓪ ꓐꓯ ꓠꓲ ꓡ ꓞꓳ ꓔꓯ ꓮ ꓪꓴꓽ ꓡ ꓞꓳ ꓕꓱ ꓡꓱ ꓟꓲ ꓠꓯ ꓗꓪ ꓔꓬ ꓕꓲ ꓦꓲ ꓡꓰ ꓕꓲ ꓦꓲ ꓕꓲ ꓣꓳ ꓡꓰ ꓕꓲ ꓣꓳ ꓠꓬ ꓬꓲ ꓐꓽ ꓠꓬ ꓬꓲ ꓢꓳꓸ ꓟꓳ ꓠꓬ ꓔꓬ ꓟꓽ ꓠ ꓡꓯ ꓔꓬ ꓠꓹ ꓟ ꓦꓲ ꓫꓬꓹ ꓪ ꓥ ꓓꓯ ꓥꓳ ꓟ ꓫꓱ ꓫꓱ ꓥ ꓓꓯ ꓮ ꓪꓴꓽ ꓟꓲ ꓠꓯ ꓡ ꓞꓳ ꓔꓯ ꓪꓴ-ꓢ ꓡꓰ ꓚꓰꓼ ꓟ ꓟꓲ ꓟꓲ ꓠꓯ ꓚꓰꓼ ꓟ ꓟꓲ ꓡ ꓞꓳ ꓔꓬ ꓠꓹ ꓟ ꓐꓱ ꓪꓴ-ꓢ ꓠꓬꓲ ꓚꓰꓼ ꓥ ꓠꓯ ꓖꓳ ꓡꓱ ꓐꓯ ꓖꓴ ꓫꓵꓽ ꓪꓴꓸ ꓕꓽ ꓬꓲ ꓠꓽ ꓖꓳ ꓫꓵꓽ ꓠꓬꓲ ꓫꓵꓽ ꓕꓱ ꓢ ꓟꓽ ꓔꓳꓹ ꓞꓲ ꓮꓽ ꓘꓶꓸ ꓕꓱ ꓠꓯ ꓪꓴꓸ ꓕꓽ ꓮ ꓡ ꓠꓸ ꓡꓰ ꓕꓲ ꓙꓵꓹ ꓛꓬ ꓡ ꓔꓲ ꓬꓲ ꓔ ꓔꓲ ꓖꓳ ꓡꓱ ꓬꓲ ꓔꓯ ꓖꓳ ꓡꓱ ꓕꓱ ꓟꓳꓸ ꓠꓯ ꓬꓲ ꓖꓳ ꓫꓵꓽ ꓠꓬꓲ ꓫꓵꓽ ꓠꓬꓲ ꓫꓵꓽ ꓪꓴꓸ ꓐꓯ ꓖꓳ ꓡꓱ ꓥ ꓐ ꓠꓬ ꓔꓲ ꓝꓲꓸ ꓐꓯ ꓟꓸ ꓖꓶ ꓕꓲ ꓝꓲꓸ ꓑꓸ ꓖꓳ ꓠꓬ ꓗꓳ ꓑꓳꓸ ꓚꓳ ꓢꓴ ꓖꓳ ꓡꓱ ꓕꓱ ꓠꓯ ꓥꓳ ꓡꓰ ꓟꓲ ꓠꓯ ꓕꓱ ꓟ ꓔꓯ ꓚꓰꓼ ꓢꓲ ꓠꓲ ꓬꓲ ꓐꓯ ꓠꓴ ꓥ ꓬꓲ ꓔꓶ ꓙꓱꓼ ꓟ ꓠꓬ ꓮꓸ ꓫꓵ ꓞꓳ ꓤ ꓔꓬ ꓞꓳ ꓖꓳ ꓡꓱ ꓟꓲ ꓮ ꓟꓶ ꓔꓯ ꓡꓳꓹ ꓬꓰ ꓐꓯ ꓠꓴ ꓬꓲ ꓚꓽ ꓡꓳꓹ ꓬꓰ ꓥ ꓖꓳ ꓡꓱ ꓐꓱ ꓫꓵ ꓟꓸ ꓟꓲ ꓐꓱ ꓓꓶ ꓥ ꓖꓳ ꓐꓯ ꓖꓶ ꓡꓳꓹ ꓬꓰ ꓐꓯ ꓓꓯ ꓫꓬꓹ ꓖꓶ ꓠꓬ ꓪꓴ-ꓢ ꓠꓲ ꓬꓲ ꓔꓯ ꓟꓽ ꓙꓲ ꓢꓴ ꓠꓬ ꓮꓽ ꓙꓵ ꓔꓳꓸ ꓛꓬ ꓟꓴꓽ ꓗꓪ ꓛꓴ ꓩ ꓥꓳ ꓖꓳ ꓡꓱ ꓐꓱ ꓓꓯ ꓠꓴ ꓟꓸ ꓟꓲ ꓟꓽ ꓛꓳ ꓛꓲ ꓪꓴꓸ ꓗꓪ ꓖꓶ ꓥ ꓪꓴꓸ ꓡꓰ ꓔꓲ ꓐꓯ ꓖꓶ ꓫꓵ꓿ ꓬꓲ ꓟꓽ ꓙꓲˍ ꓙꓳ ꓬꓲ ꓪꓴꓸ ꓕꓽ ꓠꓬ ꓖꓶ ꓫꓵ ꓔ ꓐꓱ ꓫꓵ꓿ ꓪꓴꓸ ꓐꓯ ꓪꓴ-ꓢ ꓠꓽ ꓞꓳ ꓤ ꓔꓯ ꓬꓲ ꓮꓽ ꓘꓶꓸ ꓠꓲꓹ ꓠꓴˍ ꓐꓯ ꓢꓲ ꓟꓽ ꓠꓲꓹ ꓠꓴˍ ꓟ ꓫꓱ ꓫꓱ ꓗ ꓬꓰ ꓡꓰ ꓪꓴꓸ ꓡꓰ ꓐꓱ ꓫꓵ ꓠꓯ ꓤ ꓠꓱ ꓫꓸ ꓪ ꓡꓰ ꓖꓶ ꓪꓴꓸ ꓡꓰ ꓕꓱ ꓚꓳ ꓫꓵ꓿ ꓮ ꓕꓽ ꓠꓽ ꓥ ꓖꓶ ꓕꓱ ꓐꓴ ꓡ ꓢꓯꓸ ꓟꓶ ꓠꓽ ꓠꓲꓹ ꓢꓲ ꓫꓬ ꓟꓽ ꓥ ꓠꓯ ꓥ ꓬꓲ ꓔꓯ ꓮ ꓗꓳ ꓠꓴ ꓟꓸ ꓟꓲ ꓢ ꓮ ꓘꓶꓸ ꓪ ꓕꓽ ꓪꓴꓸ ꓟ ꓔꓯ ꓢꓲ ꓗꓪ ꓠꓬ ꓣꓳ ꓠꓴ ꓠꓬ ꓡꓲ ꓢꓴ ꓒꓽ ꓐꓯ ꓟ ꓑꓶꓸ ꓓꓴ ꓣꓳ ꓠꓬ ꓮ ꓡꓲ ꓔ ꓥ ꓟꓲ ꓣꓳ ꓚꓲ ꓛꓬ ꓥꓳ ꓠꓽ ꓢꓷꓸ ꓠꓽ ꓔ ꓖꓳ ꓡꓱ ꓥ ꓟ ꓑꓶꓸ ꓓꓴ ꓕꓽ ꓢꓲ ꓠꓴ ꓟꓸ ꓟꓲ ꓔꓯ ꓮ ꓡꓲ ꓥ ꓣꓳ ꓖꓶ ꓡꓲ ꓢꓴ ꓥꓳ ꓬꓰ ꓘꓶꓸ ꓠꓴ ꓖꓶ ꓵ ꓗꓴꓸ ꓕꓽ ꓠꓴ ꓖꓶ ꓙꓽ ꓜꓲꓼ ꓕꓽ ꓢꓲ ꓠꓲ ꓣꓳ ꓖꓶ ꓛꓱꓽ ꓧꓳ ꓠꓹ ꓥ ꓐꓯ ꓟꓸ ꓧꓳ ꓠꓹ ꓥ ꓥ ꓪꓴꓸ ꓡꓰ ꓐꓯ ꓖꓴ ꓫꓵ꓿ ꓮ ꓕꓽ ꓬꓲ ꓠꓽ ꓮꓽ ꓘꓶꓸ ꓟꓽ ꓙꓲ ꓠꓯ ꓠꓲꓹ ꓐꓯ ꓖꓶ ꓮꓽ ꓘꓶꓸ ꓐꓯ ꓪꓴ-ꓢ ꓔꓯ ꓪꓴꓸ ꓡꓰ ꓔꓳꓹ ꓞꓲꓹ ꓕꓱ ꓫꓵ꓿ ꓥ ꓠꓬ ꓕꓲ ꓧꓪ ꓟ ꓧꓪ ꓖꓶ ꓫꓵ ꓐꓯ ꓖꓴ ꓬꓲ ꓮꓸ ꓫꓵ ꓐꓯ ꓐꓯ ꓠꓬ ꓮ ꓐꓯ ꓪꓴ-ꓢ ꓠꓽ ꓠꓬꓲꓽ ꓒꓳꓹ ꓠꓬꓲꓽ ꓫꓵ ꓖꓶ ꓓꓲ ꓟꓽ ꓔꓲ ꓔ ꓪꓯꓼ ꓔ ꓐꓱ ꓠꓬꓲ ꓬꓲ ꓐꓯ ꓠꓴ ꓬꓲ ꓪꓴꓸ ꓕꓽ ꓠꓬ ꓮ ꓡꓲ ꓥ ꓮꓸ ꓓꓯꓽ ꓐꓰ ꓪꓽ ꓔꓯ ꓚꓰꓼ ꓕꓽ ꓠꓬ ꓐꓯ ꓟꓴ ꓟꓽ ꓘꓶꓽ ꓠꓹ ꓟ ꓖꓳ ꓡꓱ ꓮꓽ ꓖꓶ ꓫꓵ ꓐꓱ ꓠꓬꓲ ꓥꓳ ꓡꓰ ꓪꓴꓸ ꓚꓰꓼ ꓢꓲ ꓠꓲ ꓗꓸ ꓠꓯꓸ ꓗꓸ ꓠꓯꓸ ꓠꓯ ꓐꓯ ꓟꓴ ꓘꓶꓽ ꓠꓹ ꓟ ꓖꓳ ꓡꓱ ꓡꓶꓸ ꓑ ꓡ ꓐꓱ ꓠꓬꓲ ꓬꓲ ꓐꓯ ꓠꓴ ꓟꓸ ꓟꓲ ꓛꓳꓽ ꓕꓽ ꓪꓴꓸ ꓡꓰ ꓬꓲ ꓠꓽ ꓪꓴꓸ ꓡꓰ ꓟꓽ ꓙꓲ ꓐꓱ ꓮ ꓡꓶꓸ ꓑ ꓡ ꓪꓴ-ꓢ ꓖꓶ ꓓꓲ ꓟꓽ ꓔꓲ ꓔ ꓐꓱ ꓠꓬꓲ ꓪꓴꓸ ꓡꓰ ꓐꓯ ꓡꓳ꓿ ꓪꓴ-ꓢ ꓠꓽ ꓖꓶ ꓓꓲ ꓔꓲ ꓔꓳ ꓟꓽ ꓔꓲ ꓔꓳ ꓫꓵꓽ ꓟꓽ ꓥ꓿ ꓠꓴ ꓟꓸ ꓟꓲ ꓔꓯ ꓢꓲ ꓙꓲ ꓙꓲ ꓡꓳꓸ ꓠꓬꓲ ꓮ ꓔ ꓓꓴ ꓠꓴ ꓡꓶꓸ ꓑ ꓡ ꓪꓴꓸ ꓡꓰ ꓟꓳꓻ ꓠꓴ ꓮꓸ ꓫꓵ ꓑꓶꓸ ꓓꓴ ꓥ ꓐꓯ ꓠꓬ ꓟꓲ ꓠꓯ ꓞꓳ ꓤ ꓠꓬ ꓪꓴ-ꓢ ꓐꓯ ꓘꓶ ꓔꓯ ꓟꓽ ꓠ ꓡꓳꓸ ꓟ ꓗꓪ ꓐꓰ ꓢꓷꓸ ꓢꓶꓽ ꓤ ꓛꓬ ꓕꓲ ꓚ ꓚ ꓖꓳ ꓡꓱ ꓐꓯ ꓟꓸ ꓖꓴ ꓬꓰ ꓠꓯ ꓔꓯ ꓪꓴꓸ ꓕꓽ ꓬꓲ ꓠꓽ ꓟꓽ ꓙꓲ ꓙꓳ꓿ ꓮ ꓐꓯ ꓟꓲ ꓠꓯ ꓞꓳ ꓤ ꓫꓵꓻ ꓕꓽ ꓡꓰ ꓗꓪ ꓖꓬ ꓬꓲ ꓡꓱ ꓐꓱ ꓫꓵ꓿ ꓫꓵꓻ ꓕꓽ ꓠꓽ ꓫꓵꓻ ꓕꓽ ꓠꓬ ꓠꓴ ꓔꓯ ꓥꓪ ꓢꓳ ꓝꓮꓲ ꓖꓶ ꓐꓯ ꓗꓷ ꓡꓯ ꓐꓯ ꓗꓷ ꓫꓵ꓿ ꓪꓴ-ꓢ ꓔꓯ ꓙꓵꓻ ꓢꓲ ꓒꓽ ꓬꓰ-ꓢꓴ ꓔꓯ ꓘꓳ ꓣꓴ ꓢꓴ ꓠꓬ ꓢꓲ ꓒꓽ ꓬꓰ-ꓢꓴ ꓡꓰ ꓬꓲ ꓠꓲ ꓫꓬꓻ ꓙ ꓥꓳ ꓬꓲ ꓡꓰ ꓙꓽ ꓖꓶ ꓔ ꓟ ꓗꓪ ꓗꓪ ꓔꓬ ꓪ ꓥꓳ ꓖꓳ ꓡꓱ ꓐꓯ ꓥꓳ ꓓꓯ ꓪꓴ-ꓢ ꓐꓯ ꓘꓶ ꓬꓲ ꓔꓯ ꓟꓽ ꓙꓲ ꓢꓴ ꓠꓬ ꓛꓬꓽ ꓟꓴꓽ ꓗꓪ ꓫꓬꓹ ꓖꓶ ꓟꓲ ꓠꓯ ꓡꓳꓹ ꓬꓰ ꓟ ꓦꓬꓼ ꓠꓬꓲ ꓗꓪ ꓖꓳ ꓡꓱ ꓐꓯ ꓟꓴ ꓘꓶꓽ ꓢꓲ ꓛꓴ ꓩꓴ ꓓꓴ ꓥꓳ ꓐꓯ ꓐꓯ ꓥꓳ ꓓꓯ ꓐꓯ ꓖꓴ ꓫꓵ꓿ ꓬꓲ ꓟꓽ ꓙꓲ ꓙꓳ꓿ ꓬꓲ ꓟꓽ ꓙꓲ ꓙꓳ꓿ ꓖꓳ ꓡꓱ ꓠꓬ ꓟꓽ ꓙꓳ ꓙꓳ꓿ ꓪꓴꓸ ꓕꓽ ꓬꓲ ꓐꓯ ꓠꓴ ꓪꓴ-ꓢ ꓟꓴꓽ ꓖꓶ ꓟꓽ ꓙꓳ ꓐꓱ ꓫꓵ꓿ ꓟꓲ ꓠꓯ ꓕꓲ ꓢꓲ ꓗꓪ ꓔꓬ ꓓꓴ ꓥ ꓐꓱ ꓫꓵ ꓬꓲ ꓐꓯ ꓠꓴ꓿ ꓪꓴꓸ ꓕꓽ ꓠꓬ ꓠꓲꓸ ꓐꓯ ꓕꓲ ꓫꓬꓹ ꓫꓵ ꓐꓯ ꓟ ꓠꓬ ꓞꓳ ꓤ ꓫꓵꓻ ꓤ ꓖꓶ ꓠꓬꓲ ꓞꓳ ꓤ ꓦ ꓟ ꓠꓬ ꓢꓯꓼ ꓟꓬ ꓟ ꓠꓬ ꓒ-ꓣ-ꓓꓲ ꓐꓯ ꓟ ꓗꓪ ꓟꓽ ꓙꓲ ꓐꓱ ꓫꓵ꓿ ꓥ ꓠꓬꓲ ꓢꓲ ꓒꓽ ꓬꓰ-ꓢꓴ ꓮ ꓟꓶ ꓣꓳ ꓧꓪ ꓗꓳ ꓓꓵ ꓮ ꓟꓶ ꓟꓲ ꓫꓬꓹ ꓖꓳ ꓡꓱ ꓟꓲ ꓧꓪ ꓗꓳ ꓓꓵ ꓢꓲ ꓒꓽ ꓬꓰ-ꓢꓴ ꓔꓯ ꓫꓵꓻ ꓢꓴ ꓪ ꓠꓬ ꓒ-ꓣ-ꓓꓲ ꓞꓳ ꓐꓳ ꓒ ꓢꓲ ꓡ-ꓢ-ꓣꓴ ꓟꓸ ꓟꓲ ꓠꓴ ꓠꓬꓲ ꓟꓽ ꓥ ꓑ ꓙꓽ ꓠꓬꓲ ꓟꓽ ꓥ ꓐꓯ ꓢꓯ ꓙꓲ ꓙꓲ ꓖꓶ ꓟꓽ ꓢꓷꓸ ꓔ ꓛꓬ ꓢꓷꓸ ꓔ ꓥꓳ ꓐꓯ꓿ ꓪꓴꓸ ꓕꓱ ꓖꓳ ꓗꓪ ꓫꓬꓽ ꓫꓬꓽ ꓐꓯ ꓔꓳ ꓡꓯ ꓦ ꓡꓱ ꓢꓴ ꓠꓬ ꓞꓳ ꓐꓳ ꓒ ꓮ ꓡꓲ ꓥ ꓞꓳ ꓐꓳ ꓒ ꓡ-ꓢ-ꓣꓴ ꓡ-ꓢ-ꓣꓴ ꓐꓰ ꓞꓳ ꓐꓳ ꓒ ꓠꓬ ꓟꓲ ꓠꓯ ꓗꓪ ꓔꓬ ꓕꓯ ꓡ-ꓢ-ꓣꓴ ꓠꓬ ꓞꓳ ꓫꓸ ꓒ ꓞꓳ ꓐꓳ ꓒ ꓤ ꓟꓲꓽ ꓧꓪ ꓤ ꓢꓴ ꓖꓳ ꓡꓱ ꓫꓬꓼ ꓐꓱ ꓕꓯ ꓫꓵꓻ ꓕꓽ ꓗꓪ ꓡ-ꓢ-ꓣꓴ ꓠꓬ ꓪꓴ-ꓢ ꓮ ꓡꓲ ꓥ ꓮ-ꓐ-ꓡ-ꓦ ꓳ' ꓟꓶ ꓗꓪ ꓔꓬ ꓮ ꓡꓲ ꓥ ꓞꓳ ꓐꓳ ꓒ ꓠꓬ ꓖꓪ ꓟꓸ ꓟꓲ ꓟꓴꓽ ꓗꓪ ꓫꓸ ꓙꓵˍ ꓟ ꓟꓴꓽ ꓗꓪ ꓔꓬ ꓖꓳ ꓡꓱ ꓐꓯ ꓥ ꓓꓯ ꓠꓴ ꓖꓳ ꓟ ꓔꓯ ꓟꓽ ꓵ ꓠꓬ ꓐꓯ ꓕꓽ ꓟꓽ ꓙꓲ ꓣꓳ꓿ ꓪꓴꓸ ꓡꓰ ꓟꓽ ꓥ꓾ ꓪꓴꓸ ꓡꓰ ꓟꓽ ꓥ ꓐꓱ ꓣꓳ ꓠꓯ ꓒ ꓒꓴ ꓒ ꓟ ꓔꓯ ꓖꓶ ꓪꓴꓸ ꓫꓵꓽ ꓪꓯ ꓖꓶ ꓫꓵꓽ ꓠꓬ ꓙꓲ ꓐꓯ ꓠꓬꓲ ꓪꓰ ꓪꓴꓸ ꓕꓽ ꓪꓴꓸ ꓡꓰ ꓐꓯ ꓠꓬꓲ ꓢꓲ ꓠꓲ ꓠꓴ ꓠꓽ ꓟꓸ ꓟꓲ ꓠꓬ ꓢ ꓘꓶꓸ ꓥ ꓠꓽ ꓪꓴꓸ ꓡꓰ ꓔꓲ ꓐꓯ ꓟ ꓗꓴ ꓠꓴ ꓔꓯ ꓥ ꓪꓴꓸ ꓡꓰ ꓐꓯ ꓗꓴ ꓫꓵꓽ ꓪꓴꓸ ꓕꓽ ꓕꓱ ꓡꓱ ꓟꓴ ꓥ ꓓꓴꓽ ꓟꓽ ꓡꓳ꓿ ꓪꓴꓸ ꓕꓽ ꓬꓲ ꓔꓯ ꓢꓪꓸ ꓠꓬꓲ ꓕꓽ ꓪꓴꓸ ꓡꓰ ꓔꓳꓹ ꓠꓲꓹ ꓫꓵ ꓫꓬ ꓐ ꓔꓳꓹ ꓠꓲꓹ ꓫꓵ ꓫꓵ ꓥ ꓐꓯ ꓠꓲꓹ ꓫꓵˍ ꓟ ꓠꓬ ꓠꓬꓲꓸ ꓠꓬꓲ ꓦꓬꓼ ꓠꓬꓲ ꓗꓪ ꓠꓬ ꓕꓱ ꓡꓱ ꓣꓳ ꓟꓽ ꓖꓶ ꓟꓽ ꓔꓬ ꓫꓵꓽ ꓟꓽ ꓗꓷ ꓔꓬ ꓣꓳ ꓔꓯ ꓔꓳꓹ ꓠꓹ ꓟ ꓥ ꓦ ꓕꓲ ꓒꓳꓹ ꓗꓪ ꓜꓽ ꓠꓬꓲ ꓫꓵꓽ ꓠꓬꓲ ꓡ ꓟ ꓖꓳ ꓡꓱ ꓫꓵꓽ ꓔꓳꓹ ꓠꓹ ꓟ ꓗꓷ ꓠꓬꓲ ꓮ ꓠꓱ ꓕꓯ ꓢꓲ ꓒꓽ ꓬꓰ-ꓢꓴ ꓔꓯ ꓜꓽ ꓠꓬꓲ ꓫꓵꓽ ꓠꓬꓲ ꓟ ꓐꓰ ꓕꓲ ꓡꓰ ꓣꓳ ꓥ ꓟꓲ ꓪꓴ-ꓢ ꓐꓯ ꓘꓶ ꓟꓽ ꓵ ꓔ ꓕꓽ ꓠꓬ ꓮ ꓡꓲ ꓥ ꓟꓲ ꓧꓪꓸ ꓡꓰ ꓟꓽ ꓓ ꓪ ꓫꓵꓽ ꓖꓳ ꓫꓵꓽ ꓬꓲ ꓑꓶꓸ ꓙꓳˍ ꓥ ꓬꓲ ꓪꓽ ꓔꓯ ꓐꓯ ꓧꓪꓸ ꓡꓰ ꓟꓽ ꓓ ꓪ ꓫꓵꓽ ꓖꓳ ꓡꓱ ꓥ ꓟ ꓑꓶꓸ ꓓꓴ ꓣꓳ ꓥ ꓟꓲ ꓢꓯꓸ ꓔꓬ ꓟ ꓜꓶꓻ ꓦꓬꓼ ꓠꓬꓲ ꓗꓪ ꓪꓴ-ꓢ ꓡꓰ ꓢꓯꓸ ꓔꓬ ꓝꓲˍ ꓟ ꓜꓶꓻ ꓦꓬꓼ ꓠꓬꓲ ꓗꓪ ꓪꓴ-ꓢ ꓟꓲ ꓓꓳꓽ ꓔꓯ ꓛꓵꓽ ꓔꓴ ꓟꓴ ꓛꓳ ꓠꓲ ꓣꓳ ꓠꓬ ꓫꓱꓸ ꓖꓶ ꓓꓳꓹ ꓟꓴ ꓟꓴ ꓛꓳ ꓠꓬꓲ ꓥ ꓪꓴ-ꓢ ꓟꓲꓽ ꓗꓪ ꓙꓲˍ ꓟ ꓟꓲꓽ ꓗꓪ ꓟꓬꓹ ꓣꓱꓽ ꓪꓽ ꓠꓹ ꓟ ꓣꓳ ꓢꓯꓼ ꓕꓴ ꓡꓯ ꓐꓰ ꓢꓷ ꓥ ꓠꓬꓲ ꓠꓬꓲ ꓥꓪ ꓔꓳꓹ ꓜꓳꓽˍ ꓟ ꓗꓪ ꓐꓰ ꓮꓸ ꓔꓲꓸ ꓤ ꓕꓱ ꓡꓱ ꓠꓴ ꓪꓽ ꓔꓯ ꓫꓬꓻ ꓡꓰ ꓖꓶˍ ꓟ ꓐꓰ ꓕꓲ ꓡꓰ ꓪꓴ-ꓢ ꓐꓯ ꓘꓶꓽ ꓗꓪ ꓐꓰ ꓮꓸ ꓔꓲꓸ ꓤ ꓕꓱ ꓡꓱ ꓬꓲꓼ ꓠꓬꓲꓸ ꓖꓶ ꓡꓯꓽ ꓘꓳˍ ꓟ ꓕꓱ ꓗꓪ ꓛꓲ ꓕꓲ ꓥꓳ ꓥ꓿ ꓮꓽ ꓙꓵ ꓢꓲ ꓔꓯ ꓮꓽ ꓘꓶꓸ ꓫꓸ ꓟꓳ ꓐꓳ ꓟꓴ ꓪ꓿